ꓥ ꓪ꓿ ꓮ ꓟꓶ ꓬꓳ-ꓫꓴ ꓟꓸ ꓟꓲ ꓔꓯ ꓟꓳ ꓢꓳ ꓟ ꓗꓪ ꓕꓱ ꓗꓪ ꓬꓲ ꓪꓴꓸ ꓓꓵ ꓟ ꓠꓴ ꓠꓶ ꓬꓲ ꓤ ꓬꓳ-ꓫꓴ ꓗꓪ ꓐꓰ ꓢꓳ ꓟꓶˍ ꓟ ꓖꓳ ꓟ ꓠꓬ ꓬꓲ ꓤꓶꓻ ꓬꓲ ꓕꓲ ꓞꓲꓼ ꓟ ꓔꓯ ꓟꓳ ꓗꓪ ꓚꓪ ꓫꓵ ꓫꓵ ꓚꓳ ꓠꓹ ꓟ ꓐꓱ ꓟꓸ ꓟꓲ ꓪꓴꓸ ꓓꓵ ꓠꓬ ꓖꓳ ꓟ ꓥꓳ꓿ ꓖꓳ ꓡꓱ ꓥ ꓟꓲ ꓬꓲ ꓗꓪ ꓐꓰ ꓟꓲ ꓓꓳ ꓡ ꓟ ꓫꓵ ꓥ ꓐꓯ ꓖꓪ ꓬꓲ ꓗꓹ ꓤ ꓤ ꓟ ꓗꓪ ꓗꓷ ꓠꓹ ꓟ ꓪꓴ-ꓢ ꓤ ꓠꓬꓲ ꓥ ꓠꓬ ꓪꓴ-ꓢ ꓑ ꓫꓬꓼ ꓐꓴ ꓔꓯ ꓙꓲ ꓙꓲ ꓧꓳꓽ ꓣꓱꓽˍ ꓟ ꓔꓯ ꓐꓬꓱꓽ ꓟꓸ ꓟꓲ ꓪꓴ-ꓢ ꓑ ꓫꓬꓼ ꓮꓽ ꓠꓱ ꓠꓬ ꓪꓴ-ꓢ ꓑ ꓫꓬꓼ ꓐꓯˍ꓿ ꓮ ꓟꓶ ꓘꓶꓽ ꓫꓵꓽ ꓫꓵꓽ ꓗꓪ ꓠꓽ ꓠꓲ ꓪꓴ-ꓢ ꓤ ꓠꓱ ꓐꓯˍ꓿ ꓮ ꓡꓲ ꓟꓲ ꓣꓳ ꓐꓱ ꓠꓬ ꓪꓴ-ꓢ ꓤ ꓠꓱ ꓧꓳꓽ ꓣꓱꓽ ꓚꓱꓹ ꓠꓬ ꓡꓰ ꓗꓹ ꓐꓯˍ ꓟ ꓗꓪ ꓔꓯ ꓐꓬꓱꓽ ꓚꓵꓹ ꓓꓴ ꓢꓳ ꓟꓶ ꓓꓴ ꓟꓲ ꓓꓳ ꓡ ꓓꓴ ꓙꓳˍ ꓓꓴ ꓟ ꓔꓯ ꓖꓴ ꓫꓵꓽ ꓥ ꓪ꓿ ꓪꓴꓸ ꓡꓰ ꓕꓲ ꓗꓪ ꓬꓲ ꓪꓴꓸ ꓕꓲ ꓟ ꓠꓽ ꓠꓲ ꓮꓽ ꓢꓳ ꓠ ꓠꓬꓲ ꓗꓷ ꓪ ꓬꓳ-ꓫꓴ ꓮ ꓡꓲ ꓗꓪ ꓐꓰ ꓓꓳ ꓡ ꓥ ꓐꓯ ꓕꓯ ꓬꓲ ꓪꓴꓸ ꓑ ꓙꓽ ꓡ ꓟ ꓠꓬ ꓓꓳ ꓙꓰ ꓕꓳ ꓶ꓿ ꓮꓽ ꓢꓳ ꓣꓳ 17 ꓕꓱ ꓗꓪ ꓔꓱꓹ ꓠꓬꓲ ꓪ꓿ ꓮ ꓟꓶ ꓮꓽ ꓔꓲꓸ ꓤ 24 ꓕꓱ 32 33 ꓕꓱ ꓟ ꓗꓪ ꓓꓳ ꓙꓰ ꓕꓳ ꓶ ꓟ ꓗꓪ ꓔꓲ ꓮꓽ ꓔꓲ ꓢꓳ ꓚ ꓖꓰ ꓓꓴ ꓬꓰ ꓡꓯ ꓥ꓿ ꓓꓳ ꓙꓰ ꓕꓳ ꓶ 24 ꓕꓱ꓾ 24 ꓕꓱ ꓕꓱ ꓟ ꓠꓯꓸꓼ ꓗꓪ 13 ꓝꓲꓸ ꓗꓪ ꓕꓱ ꓡꓰ ꓐꓯˍ꓿ ꓮꓽ ꓘꓶꓸ ꓟꓽ ꓫꓸ꓿ 24 ꓕꓱ 13 ꓝꓲꓸ ꓗꓪ ꓟꓳ-ꓫꓲ ꓠꓬ ꓢꓲ ꓠꓽ ꓪꓽ ꓚꓲ ꓗꓪ ꓓꓯ ꓖꓰ ꓓꓴ ꓬꓰ ꓕꓯ ꓖꓪ ꓢꓲ ꓠꓽ ꓪꓽ ꓚꓲ ꓪꓽ ꓓꓰ ꓟꓵꓽ ꓗꓪ ꓛꓲ ꓡ ꓪ꓿ ꓖꓳ ꓗꓪ ꓕꓲ ꓝꓲꓸ ꓠꓽ ꓗꓷ ꓕꓯ ꓮ ꓡ ꓕꓲ ꓘꓳꓼ ꓛꓲ ꓔꓬ ꓗꓷ ꓐꓷˍ꓿ ꓢꓲ ꓠꓽ ꓪꓽ ꓚꓲ ꓗꓪ ꓳ ꓡꓰ ꓬꓲ-ꓙꓲ ꓟꓵꓽ ꓗꓪ ꓙꓳ ꓓꓳ ꓡ ꓗꓸ ꓠꓯꓸ ꓗꓪ ꓙꓵꓽ ꓗ ꓡꓰ ꓟꓽ ꓢꓷꓸ꓾ ꓞꓳ ꓙꓳ ꓚꓱꓹ ꓡꓰ ꓟꓽ ꓢꓷꓸ꓾ ꓪꓴ-ꓢ ꓠꓲꓹ ꓡꓶꓽ ꓡꓰ ꓮ ꓕꓽ ꓡꓰ ꓟꓽ ꓢꓳ ꓠꓬꓲ ꓫꓵꓽ꓿ ꓮ-ꓐ-ꓡ-ꓦ ꓗꓪ ꓙꓳ ꓔ ꓑꓳꓸ ꓠꓬ ꓬꓲ-ꓢꓷ-ꓡꓰ ꓑ ꓫꓬꓼ ꓐꓴ ꓕꓱ ꓟ ꓠꓽ ꓪꓴ-ꓢ ꓟꓸ ꓟꓲ ꓟꓽ ꓢꓷꓸ ꓔ ꓟ ꓮ ꓔꓳ ꓜꓲꓽ ꓜꓲꓽ ꓑꓰꓹ ꓑꓰ ꓥ ꓥ ꓟꓶ ꓥ ꓖꓪ ꓬꓲ-ꓙꓲ ꓟꓵꓽ ꓗꓪ ꓙꓳ ꓧꓳꓽ ꓓꓳ ꓡ ꓕꓯ ꓪꓴ-ꓢ ꓠꓲ ꓧꓪꓽ ꓟ ꓓꓵꓽ ꓙ ꓟꓶ ꓓꓴ ꓢꓷꓸ ꓡꓰ ꓓꓴ ꓠꓬ ꓬꓲ-ꓙꓲ ꓟꓵꓽ ꓗꓪ ꓞꓲ ꓫꓵꓽ ꓬꓰ ꓟꓸ ꓖꓶ ꓥ꓿ ꓮ ꓡꓲ ꓐꓰ ꓪꓴ-ꓢ ꓪꓽ ꓠꓬꓲˍ ꓥ꓾ ꓪꓴ-ꓢ ꓮ ꓡꓲ ꓚꓬꓴ ꓙ ꓐ ꓡ ꓟ ꓮꓸ ꓙꓬ ꓬꓲ ꓡꓴꓽ ꓐꓱ ꓟ ꓔꓯ ꓗꓳꓸ ꓙꓰ ꓟ ꓕ ꓑꓳꓸ ꓡ ꓕꓯ ꓟ-ꓣ ꓐꓯˍ ꓟ ꓮꓸ ꓙꓬ ꓟ ꓗꓪ ꓛꓲ ꓡ ꓕꓯ ꓮꓸ ꓙꓬ ꓟ ꓘꓶꓸ ꓘꓪꓽ ꓢꓲ ꓠꓲ ꓓꓳꓹ ꓟꓽ ꓓ꓿ ꓳ ꓕꓱ ꓵ ꓠꓱ ꓔꓴ ꓡ ꓪ꓿ ꓥꓪ ꓠꓴꓽ ꓔꓯ ꓫꓵꓻ ꓝꓲ ꓐꓯ ꓠꓲ ꓮꓸ ꓙꓬ ꓦꓲ ꓟꓶ ꓮꓸ ꓙꓬ ꓢꓲꓼ ꓫꓵ ꓝꓲ ꓐꓯ ꓠꓲ ꓔꓴ ꓗꓪ ꓘꓳꓽ ꓡ ꓥ ꓐꓯ ꓠꓲ ꓪꓴ-ꓢ ꓔꓯ ꓵ ꓠꓱˍ ꓠꓯꓹ ꓪꓴꓸ ꓡꓰ ꓖꓶ ꓟꓳ-ꓫꓲ ꓖꓼ ꓙꓰˍ꓿ ꓮ ꓟꓶ ꓕꓱ ꓟ ꓗꓪ ꓐꓰ ꓕꓲ ꓟ ꓬꓲ ꓪꓽ ꓖꓪ ꓓꓳ ꓡ ꓕꓯ ꓢꓳ ꓟꓶˍ ꓟ ꓠꓬ ꓬꓲ-ꓙꓲ ꓟꓵꓽ ꓗꓪ ꓔꓬ ꓕꓯ ꓥ ꓟꓲ ꓬꓲ ꓪꓽ ꓔꓯ ꓟꓸ ꓙꓽˍ ꓟ ꓬꓲ-ꓙꓲ ꓡ ꓞꓳ ꓔꓯ ꓟꓸ ꓙꓽˍ ꓟ ꓢ ꓫꓵꓽ ꓕꓲ ꓫꓵꓽ ꓟ ꓗꓪ ꓛꓲ ꓠꓽ ꓠꓲ ꓬꓲ-ꓢꓷ-ꓡꓰ ꓔꓯ ꓖꓶ ꓔꓳꓹ ꓜꓳꓽ꓾ ꓬꓲ-ꓙꓲ ꓡ ꓞꓳ ꓔꓯ ꓖꓶ ꓔꓳꓹ ꓜꓳꓽ꓿ ꓮ ꓕꓯ ꓠꓴ ꓪꓽ ꓕꓯ ꓠꓬ ꓔꓲ ꓟꓲꓽ ꓬꓲ ꓓꓴ ꓟ ꓟꓽ ꓡꓳꓹ ꓢꓶꓽ ꓐꓴ ꓡꓯꓼ ꓟꓳ ꓐꓯ ꓢꓲ ꓠꓲ ꓗꓸ ꓠꓯ ꓜ ꓑꓱꓸ ꓟ ꓖꓶ ꓟꓽ ꓖꓶ꓾ ꓠꓱꓸ ꓦꓱꓽ ꓟ ꓖꓶ ꓟꓽ ꓖꓶ꓾ ꓜ ꓑꓱꓸ ꓖꓶ ꓠꓴ ꓪꓽ ꓔꓱꓹ ꓠꓴ ꓪꓽ ꓧꓪ꓿ ꓪꓴꓸ ꓡꓰ ꓥ ꓟꓲ ꓞꓼ ꓛꓬ ꓘꓴꓸ ꓜꓶꓻ ꓓꓴ ꓟ ꓠꓯ ꓕꓲ ꓟ ꓡꓰ ꓠꓲꓸ ꓡꓰ ꓝꓲ ꓟꓽ ꓓ꓿ ꓡꓯꓼ ꓪ ꓬꓲ ꓐꓶꓽ ꓡꓰ ꓫꓬꓹ ꓠ ꓔ ꓥ ꓐꓰ ꓠꓲ ꓟ ꓑ ꓫꓬꓼ ꓐꓴ ꓡꓰ ꓐꓯ ꓡ꓾ ꓮ ꓟꓳ-ꓫꓲꓳ꓾ ꓠꓴ ꓡ ꓗꓷ ꓕ ꓑꓳꓸ ꓠꓽ ꓥꓪ ꓠꓴꓽ ꓶꓻ ꓟ ꓪ ꓜꓲ ꓡꓰ ꓡꓳ ꓟ ꓟꓯꓸ ꓟꓽ ꓘꓴ꓿ ꓠꓴ ꓮꓸ ꓫꓵ ꓬꓲ ꓫꓵꓽ ꓥ ꓐꓯ ꓠꓲ ꓟꓳ-ꓫꓲ ꓔꓯ ꓡꓰ ꓙꓲ ꓙꓲ ꓠꓲꓹ ꓢꓲꓼ ꓔꓴ ꓡ ꓪ꓿ ꓮꓸ ꓫꓵ ꓑꓶꓸ ꓓꓴ ꓪꓴ-ꓢ ꓟꓸ ꓟꓲ ꓛꓵꓼ ꓛꓲ ꓡ ꓠꓲ ꓪꓴꓸ ꓠꓶꓸ ꓠꓻ ꓓꓴ ꓟ ꓢꓯꓸ ꓟꓬꓽ ꓡꓳ ꓫꓵꓽ ꓠꓬꓲꓸ ꓟꓲ ꓡꓰ ꓣꓱꓽ ꓠꓬ ꓠꓲꓽ ꓚꓱꓹ ꓟꓽ ꓦ ꓡꓱ ꓚꓱꓹ ꓗꓪ ꓧꓹ ꓗꓷ ꓕꓯ ꓪꓴ-ꓢ ꓟꓸ ꓟꓲ ꓐꓯ ꓟꓽ ꓢꓷꓸ ꓔ꓾ ꓮ ꓡꓲ ꓪꓽ ꓘꓴ ꓓꓴ ꓟꓽ ꓢꓷꓸ ꓔ꓾ ꓖꓳ ꓛꓱꓹ ꓐꓯ ꓣꓳ ꓔꓯ ꓗꓸ ꓧꓪ ꓟꓽ ꓦ ꓡꓱ ꓢꓴ ꓠꓯ ꓣꓳ ꓔꓯ ꓐꓯ ꓒꓬꓹ ꓣꓳ ꓐꓯ ꓛꓳꓽ ꓒꓯꓹ ꓟꓽ ꓙꓳ ꓕꓱ ꓡꓱ ꓗꓷ ꓡꓰ ꓫꓵꓽ ꓮꓽ ꓟꓯꓹ ꓫꓵꓽ ꓔꓳꓹ ꓜꓳꓽ ꓡ ꓠꓸ ꓥ꓿ ꓬꓲꓼ ꓤ ꓠꓬꓲ ꓤ ꓐꓴ ꓮ ꓕꓯ ꓪꓴ-ꓢ ꓠꓬ ꓟꓳ-ꓫꓲ ꓓꓰꓽ ꓘꓶꓽ ꓔꓯ ꓠ ꓠꓹ ꓢꓲ ꓠꓲ ꓮ ꓡꓲ ꓐꓯ ꓖꓶ ꓒ-ꓣꓳ ꓪ ꓔꓯ ꓠꓬꓲ ꓟꓲ ꓖꓳ ꓑꓳꓸ ꓠꓽ ꓠꓲ ꓥꓪ ꓑ ꓫꓬꓼ ꓔꓯ ꓠꓬ ꓟꓽ ꓗꓷ ꓡꓰ ꓝꓲ ꓠꓴ ꓪꓽ ꓬꓲ-ꓙꓲ ꓡ ꓞꓳ ꓔꓯ ꓡꓰ ꓕꓱ ꓡꓱ ꓐꓱ ꓢꓲ ꓠꓲ ꓟꓸ ꓓꓴ ꓥ꓿ ꓕꓱ ꓡꓱ ꓐꓯ ꓖꓶ ꓕꓯ ꓪꓴꓸ ꓗꓪ ꓚꓱ ꓗꓴ ꓑꓳꓸ ꓠꓽ ꓕꓲ ꓜꓴꓽ ꓟ ꓔꓯ ꓮ ꓠꓬ ꓫꓵꓽ ꓪꓽ ꓢꓶꓽ ꓞꓰꓻ ꓥ ꓟꓲ ꓕꓲ ꓫꓵꓽ ꓕꓲ ꓫꓵꓽ ꓓꓳ ꓡ ꓥ ꓟꓲ ꓠꓻ ꓛꓴꓽ ꓬꓲ ꓫꓵꓽ ꓙꓰ ꓓꓰꓺ ꓡ ꓥ ꓟꓲ ꓖꓳ ꓕꓲ ꓛꓱꓽ ꓢꓴ ꓔꓯ ꓟꓽ ꓠ꓾ ꓕꓲ ꓛꓱꓽ ꓢꓴ ꓔꓯ ꓡꓰ ꓬꓲ-ꓙꓲ ꓡ ꓞꓳ ꓔꓯ ꓡꓰ ꓖꓳ ꓡꓱ ꓗꓷ ꓡꓰ ꓪ꓿ ꓖꓳ ꓡꓱ ꓥ ꓟꓲ ꓬꓲ ꓟꓶꓽ ꓡꓱ ꓬꓰ ꓟ ꓠꓽ ꓠꓲ ꓬꓲ-ꓢꓷ-ꓡꓰ ꓡ ꓞꓳ ꓔꓯ ꓡꓰ ꓐꓯ ꓠꓴ ꓪꓽ ꓬꓰ ꓠ ꓔ ꓓꓴ ꓟ ꓫꓵꓻ ꓟꓴꓽ ꓗꓪ ꓝꓲ ꓓꓴ ꓟ ꓕꓲ ꓕꓲ ꓜꓴꓽ ꓟ ꓔꓯ ꓟꓸ ꓙꓽ ꓕꓯ ꓠꓴ ꓪꓽ ꓖꓶ ꓟꓽ ꓫꓵꓻ ꓡ ꓠꓹ ꓟ ꓠꓴ ꓪꓽ ꓠꓬ ꓮ ꓣꓳ ꓢꓰꓼ ꓢꓲ ꓠꓲ ꓬꓲ ꓫꓵꓽ ꓟ ꓠꓬ ꓠꓴ ꓪꓽ ꓗꓹ ꓘꓶꓽ ꓗꓪ ꓟꓲ ꓔ ꓬꓲ ꓐꓽ ꓕꓽ ꓓꓳ꓿ ꓮꓸ ꓫꓵ ꓑꓶꓸ ꓓꓴ ꓮꓽ ꓙꓵ ꓢꓴ ꓠꓬ ꓝꓴꓲ ꓙꓳ ꓢꓴ ꓥ ꓫꓵ꓿ ꓢꓴ ꓢꓯꓼ ꓟꓬ ꓟ ꓖꓶ ꓣꓳꓽ ꓕꓽ ꓠꓽ ꓠꓲ ꓠꓴ ꓪꓽ ꓚ ꓖꓶ ꓟꓴꓽ ꓗꓪ ꓝꓲ ꓓꓴ ꓫꓵꓻ ꓓꓴ ꓟ ꓠꓽ ꓝꓴꓲ ꓙꓳ ꓢꓴ ꓮꓽ ꓙꓵ ꓗꓪ ꓛꓲ ꓡ ꓥ꓿ ꓫꓵꓽ ꓠꓶꓸ ꓔ ꓓꓴ ꓟ ꓦꓲ ꓕꓱ ꓟ ꓔꓯ ꓠꓽ ꓠꓲ ꓟꓴꓽ ꓗꓪ ꓝꓲ ꓓꓴ ꓗꓳꓸ ꓙꓰˍ ꓥ ꓐꓯ꓿ ꓕꓱ ꓟ ꓑꓶꓸ ꓓꓴ ꓗꓳꓸ ꓗꓷ ꓟ ꓑꓮꓲ ꓠꓬ ꓕꓱ ꓗꓪ ꓚꓳꓹ ꓓꓳ ꓡ ꓫꓵ꓿ ꓟꓴꓽ ꓗꓪ ꓝꓲ ꓓꓴ ꓠꓬ ꓣꓳ ꓔꓯ ꓗꓳꓸ ꓙꓰ ꓟ꓾ ꓪꓴ-ꓢ ꓤ ꓠꓱ ꓐꓴ ꓔꓯ ꓪꓴ-ꓢ ꓟꓸ ꓙꓽ ꓟ ꓗꓳꓸ ꓙꓰˍ ꓥ꓿ ꓙꓲ-ꓢꓴ ꓬꓰ-ꓢꓴ ꓠꓯꓸꓼ ꓗꓪ ꓔꓬ ꓢꓴ ꓐꓴ ꓐꓱ ꓶ ꓠꓬ ꓕꓱ ꯂꓱ ꓖꓳ ꓑꓳꓸ ꓝꓴꓲ ꓐꓯ ꓞꓷꓹ ꓓꓴ ꓟꓽ ꓙꓳ ꓐꓯ ꓓꓴ ꓟ ꓙ ꓟꓳ ꓘꓶꓽ ꓠꓬ ꓬꓲ ꓠꓯꓸꓼ ꓗꓪ ꓔꓬ ꓢꓴ ꓐꓴ ꓠꓬ ꓕꓱ ꓡꓱ ꓥ꓿ ꓦꓲ ꓘꓴꓽ ꓗꓪ ꓔꓬ ꓢꓴ ꓔꓯ ꓐꓱ ꓫꓵ꓿ ꓬꓲ ꓐꓽ ꓗꓪ ꓔꓬ ꓢꓴ ꓔꓯ ꓟꓽ ꓐꓯ ꓔꓬ꓿ ꓖꓳ ꓡꓱ ꓠꓬꓲ ꓬꓲ-ꓢꓷ-ꓡꓰ ꓡ ꓞꓳ ꓐꓴ ꓥ ꓟꓲ ꓠ ꓡꓳꓸ ꓢꓲ ꓠꓲ ꓖꓳ ꓡꓱ ꓠꓶꓸ ꓢꓴ ꓕꓲ ꓜꓴꓻ ꓟ ꓠꓲ ꓕꓲ ꓣꓳ ꓡꓰ ꓟꓽ ꓫꓵ꓿ ꓮꓽ ꓧꓪꓹ ꓟꓽ ꓠꓶꓸ ꓢꓴ ꓖꓶ ꓙꓳ ꓡꓰ ꓟꓽ ꓢꓷ꓿ ꓳ ꓡꓱ ꓖꓶ ꓗꓴ ꓫꓵꓽ ꓟ ꓜꓻ ꓠꓬꓲ ꓗꓷ ꓕꓯ ꓬꓲ ꓟꓶꓽ ꓟ ꓛꓲ ꓕꓽ ꓬꓲ-ꓙꓲ ꓡ ꓞꓳ ꓐꓴ ꓗꓳ ꓡꓳ ꓗꓪ꓾ ꓟꓽ ꓦ ꓡꓱ ꓢꓴ ꓐꓴ ꓗꓳ ꓡꓳ ꓗꓪ꓾ ꓬꓲ-ꓢꓷ-ꓡꓰ ꓑ ꓫꓬꓼ ꓕꓲ ꓜꓴꓻ ꓟ ꓔꓯ ꓠꓲ ꓠꓶꓽ ꓟꓽ ꓓ ꓠꓲ ꓔ ꓐꓷ꓿ ꓬꓲ ꓪꓽ ꓪꓴ-ꓢ ꓠꓬ ꓬꓲ ꓪꓽ ꓔꓯ ꓠꓽ ꓮ ꓡꓲ ꓬꓰ ꓙ꓾ ꓣꓳ ꓔꓯ ꓠꓽ ꓟꓽ ꓬꓰ ꓙ꓿ ꓮ ꓠꓽ ꓬꓲ ꓪꓽ ꓠꓽ ꓢꓲꓽ ꓠꓶꓸ ꓡꓯꓼ ꓔꓯꓸ ꓐꓴ ꓫꓬꓼ ꓠꓲ ꓕꓱ ꓟ ꓠꓽ ꓕꓲ ꓫꓵꓽ ꓕꓲ ꓒꓬꓱꓼ ꓡ ꓓꓴ ꓬꓰ ꓐꓷ ꓐꓯ꓿ ꓬꓲ ꓪꓽ ꓥ ꓟꓲ ꓕꓲ ꓐꓱ ꓟ ꓠꓽ ꓟꓽ ꓠꓶꓸ ꓟꓽ ꓥ꓿ ꓬꓲ ꓪꓽ ꓠꓶꓸ ꓢꓴ ꓠꓬ ꓡꓲ ꓬꓰ ꓪꓴꓽ ꓫꓵꓽ꓿ ꓮꓸ ꓫꓵ ꓑꓶꓸ ꓓꓴ ꓫꓵꓽ ꓠꓯꓸ ꓘꓪ ꓔꓬ ꓢꓴ ꓐꓴ ꓠꓬ ꓡꓲ ꓬꓰ ꓥ꓿ ꓪꓴꓸ ꓡꓰ ꓠꓲ ꓬꓲ ꓪꓽ ꓖꓳ ꓟꓬ ꓫꓵꓽ ꓔꓳꓹ ꓜꓳꓽ ꓗꓸ ꓠꓯꓸ ꓠꓬ ꓬꓲ-ꓙꓲ ꓟꓬꓽ ꓚꓳꓹ ꓓꓳ ꓡ꓿ ꓮꓸ ꓙꓬ ꓟ ꓠꓬꓲꓽ ꓐꓶꓽ ꓗꓷ ꓗꓳꓸ ꓐ ꓛꓲ꓾ ꓗꓳꓸ ꓐ ꓛꓲ ꓠꓬ ꓮꓸ ꓙꓬ ꓘꓪꓽ ꓟ ꓗꓪ ꓔꓳꓹ ꓜꓳꓽ ꓕꓯ ꓠꓬ ꓱ ꓠꓱ ꓡꓺꓳ ꓕꓱ ꓚꓬ ꓚꓬ ꓐꓯ ꓕꓯ ꓬꓲ ꓡꓳ ꓐꓱ ꓘꓶꓽ ꓗꓪ ꓛꓲ ꓕꓽ ꓡꓰ ꓠꓲ ꓟꓳ-ꓫꓲ ꓔꓯ ꓮꓽ ꓘꓶꓸ ꓒꓳꓹ ꓔꓳ ꓔ ꓢ ꓟ꓿ ꓕꓱ ꓮ ꓟꓶ ꓠꓽ ꓗꓳꓸ ꓐ ꓡꓰ ꓖꓰ ꓟꓽ ꓠ ꓪ꓿ ꓥꓪ ꓠꓴꓽ ꓕꓲ ꓗꓪ ꓮꓸ ꓙꓬ ꓔꓲꓹ ꓫꓵꓽ ꓝꓲ ꓐꓯ ꓠꓲ ꓗꓷ ꓠꓯ ꓢ ꓚꓪ ꓐꓯ ꓟꓯꓼ ꓕꓱ ꓠꓲ ꓧꓶꓽ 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 ꓖꓼ ꓠꓬꓹ ꓪ꓿ ꓟꓲ ꓕꓯ ꓖꓰ ꓟꓽ ꓠ꓿ ꓥꓪ ꓠꓴꓽ ꓔꓯ ꓫꓵꓽ ꓝꓲ ꓐꓯ ꓥ꓿ ꓬꓲꓼ ꓤ ꓠꓬꓲ ꓤ ꓐꓴ ꓠꓬꓲꓸ ꓟꓲ ꓣꓳꓽ ꓠꓬ ꓪꓴ-ꓢ ꓑ ꓫꓬꓼ ꓖꓶ ꓥꓳ꓿ ꓪꓴ-ꓢ ꓠꓲꓹ ꓟ ꓕꓱ ꓟ ꓔꓯ ꓟꓽ ꓫꓱꓹ ꓟꓶ ꓦ ꓗꓪ ꓶꓸ ꓡꓯꓽ ꓘꓳ ꓟ ꓔꓯ ꓟꓽ ꓢꓷꓸ ꓥꓳ ꓐꓯ ꓠꓯ ꓠꓲ ꓣꓳ ꓖꓶ ꓕꓱ ꓡꓱ ꓗꓷ ꓡꓰ ꓠꓸ ꓥ꓿ ꓪꓴ-ꓢ ꓐꓯ ꓘꓶ ꓢꓳ ꓠ ꓔ ꓐꓯ ꓓꓴ ꓟ ꓕꓱ ꓟ ꓑꓶꓸ ꓓꓴ ꓥꓳ ꓥ꓿ ꓮꓸ ꓫꓵ ꓑꓶꓸ ꓓꓴ ꓬꓲ-ꓢꓷ-ꓡꓰ ꓡ ꓞꓳ ꓐꓴ ꓠꓬ ꓟꓽ ꓢꓳ ꓔ꓾ ꓟꓽ ꓢꓳ ꓔ ꓕꓯ ꓠꓯ ꓠꓲ ꓮꓸ ꓫꓵ ꓗꓷ ꓡꓰ꓾ ꓮꓽ ꓔꓲꓸ ꓫꓸ ꓡ ꓐꓯ ꓱꓽ ꓠꓱ꓾ ꓮꓽ ꓔꓲꓸ ꓫꓸ ꓡ ꓐꓯ ꓒꓳꓹ ꓬꓲꓼ ꓖꓰ꓾ ꓮꓽ ꓔꓲꓸ ꓫꓸ ꓡ ꓐꓯ ꓬꓲ-ꓙꓲ ꓟꓬ ꓘꓰꓹ ꓡ ꓬꓲ ꓠꓹ ꓟ ꓪꓴꓸ ꓫꓵꓽ ꓟ ꓔꓯ ꓟ ꓠꓽ ꓮꓽ ꓟꓯꓸ ꓘꓳꓼ ꓐꓱ ꓟ ꓠꓽ ꓮ ꓪ ꓠꓽ ꓮꓽ ꓘꓶꓸ ꓪꓴꓽ ꓧꓶ ꓠꓬ ꓥ꓿ ꓟꓳ-ꓫꓲ ꓠꓬ ꓜꓲꓽ ꓟꓽ ꓘꓴ ꓢꓲ ꓠꓲ ꓮ ꓪꓴ-ꓢ ꓕꓲ ꓜꓴꓽ ꓟ ꓔꓯ ꓥ ꓖꓶ ꓧꓳꓽ ꓐꓴ ꓡ ꓪ꓿ ꓮ ꓠꓬ ꓔꓲ ꓟꓸ ꓩꓴ ꓫꓵꓽ ꓕꓲ ꓟ ꓕꓲ ꓜꓴꓽ ꓔꓯ ꓥ ꓔꓯ ꓧꓳꓽ ꓝꓲ ꓡ ꓥ꓿ ꓖꓪ ꓥꓪ ꓮ ꓣꓳ ꓡꓳꓸ ꓠꓬꓹ ꓕꓽ ꓮꓸ ꓛꓵꓼ ꓡꓳꓸ ꓠꓬꓹ ꓕꓽ ꓥ ꓕꓱ ꓡꓱ ꓟꓽ ꓪꓴꓽ ꓧꓶ ꓡꓰ꓿ ꓮ ꓡꓲ ꓪꓴꓽ ꓧꓶ ꓖꓶ ꓥ ꓢꓲ ꓛꓵꓽ ꓡꓰ ꓥ ꓥ ꓐꓱ ꓖꓶ ꓡꓰ ꓥ ꓪꓴꓽ ꓧꓶ ꓥ꓿ ꓮ ꓟ ꓠꓽ ꓠꓲ ꓞꓳ ꓤ ꓔꓯ ꓗꓪ ꓢ ꓞꓲ ꓢꓯꓹ ꓟꓽ ꓞꓲ ꓟ ꓔꓯ ꓠꓽ ꓠꓲ ꓬꓲ ꓪꓽ ꓱꓽ ꓠꓱ ꓓꓴ ꓟ ꓔꓯ ꓥ ꓠꓸ ꓑꓳ ꓐꓲ ꓡꓰ ꓪ꓿ ꓪꓴ-ꓢ ꓳ꓾ ꓠꓴ ꓠꓽ ꓪꓴ-ꓢ ꓥꓴ ꓫꓬ ꓠꓲ ꓮ ꓔꓲ ꓜꓲꓽ ꓓꓻ ꓢꓲ ꓥ ꓠꓽ ꓧꓪꓽ ꓗꓴ ꓓꓵ ꓜꓲꓽ ꓟꓽ ꓘꓴ ꓡ ꓕꓽ ꓥ ꓖꓶ ꓠꓲꓹ ꓢꓲ ꓠꓲꓹ ꓟ ꓙꓰ ꓬꓲ ꓡ ꓠꓲ ꓐꓰ ꓠꓲ ꓪꓴ-ꓢ ꓔꓯ ꓟꓳ-ꓫꓲ ꓥ ꓟꓲ ꓕꓱ ꓡꓱ ꓓꓰꓽ ꓣꓳ ꓫꓵꓽ ꓪꓴ-ꓢ ꓳ꓾ ꓥ ꓔꓯ ꓠꓽ ꓬꓲ ꓝꓲ ꓡꓯ꓿ ꓬꓲ ꓠꓽ ꓠꓲ ꓟꓽ ꓱꓽ ꓠꓱ ꓪꓴꓸ ꓡꓰ ꓟꓲ ꓪꓴ-ꓢ ꓔꓯ ꓠꓬ ꓠ ꓠꓬꓲ ꓟ ꓠꓬ ꓙꓳ ꓐ ꓟꓳ-ꓫꓲ ꓖꓶ ꓮ ꓕꓯ ꓮ ꓙꓰ ꓟ ꓗꓶꓸ ꓘꓹ ꓟ ꓔꓯ ꓛꓲ ꓡ ꓕꓯ ꓟꓳ-ꓫꓲ ꓠꓬ ꓪꓴ-ꓢ ꓔꓯ ꓪꓽ ꓘꓴ ꓑ ꓫꓬꓼ ꓐꓴ ꓠꓽ ꓠꓲ ꓟꓳ-ꓫꓲ ꓔꓯ ꓱꓽ ꓠꓱ ꓕꓱ ꓡꓱ ꓗꓷ ꓡꓰ ꓕꓯ ꓬꓳ-ꓫꓴ ꓖꓶ ꓮꓽ ꓙꓵ ꓖꓳ ꓟ ꓘꓴꓽ ꓗꓪ ꓔꓬ ꓬꓲꓼ ꓤ ꓠꓬꓲ ꓤ ꓐꓴ ꓬꓲ ꓟꓲ ꓟ ꓟꓽ ꓞꓷꓹ ꓔ ꓥ ꓟꓲ ꓕꓲ ꓠꓬ ꓫꓵꓽ ꓪꓴ-ꓢ ꓠꓲ ꓬꓲꓻ ꓙ ꓡ ꓓꓴ ꓟ ꓔꓯ ꓟꓳ-ꓫꓲ ꓔꓯ ꓔꓱꓹ ꓠꓬꓲ ꓢꓲ ꓠꓲ ꓟꓳ-ꓫꓲ ꓮ-ꓣꓳ ꓕꓲ ꓣꓳ ꓟ ꓠꓽ ꓠꓲ ꓕꓲ ꓟ ꓔꓯ ꓠꓽ ꓠꓲ ꓪꓴ-ꓢ ꓠ ꓠꓹ ꓔ ꓐꓷ꓾ ꓕꓱ ꓟ ꓠꓽ ꓠꓲ ꓪꓴ-ꓢ ꓑ ꓫꓬꓼ ꓧꓳꓽ ꓢꓴ꓾ ꓪꓴ-ꓢ ꓠꓲ ꓝꓲ ꓩꓴ ꓡ ꓟ ꓝꓲ ꓓꓴ ꓙꓳ ꓔꓯ ꓚꓬꓴ ꓙ ꓢꓴ ꓕꓲ ꓣꓳ ꓥ ꓐꓯ ꓓꓴ ꓟ ꓕꓱ ꓡꓰ ꓓꓳ ꓡ ꓪ꓿ ꓬꓲ ꓢꓯꓼ ꓟ ꓕꓯ ꓑ ꓕꓯ ꓪ ꓪꓴꓽ ꓡ ꓪ꓿ ꓖꓳ ꓡꓱ ꓗꓷ ꓡꓰ ꓕꓯ 24 ꓕꓱ ꓗꓪ ꓕꓱ ꓡꓱ ꓐꓯˍ꓿ 24 ꓕꓱ 13 ꓝꓲꓸ ꓗꓪ ꓬꓯꓼ ꓧꓳꓽ ꓧꓪꓽ ꓡꓰ ꓟꓳ-ꓫꓲ ꓔꓯ ꓥꓪ ꓔꓬ ꓟ ꓪꓽ ꓚꓲ ꓗꓪ ꓓꓯ ꓡ ꓢꓲ ꓕꓱ ꓗꓪ ꓔꓬ ꓑ ꓫꓬꓼ ꓔꓯ ꓟꓸ ꓖꓶ ꓠꓹ ꓟ ꓥꓪ ꓡꓰ ꓮꓸ ꓒꓬꓸ ꓗꓪ ꓐꓳ ꓔ ꓟ ꓙꓵꓽ ꓗ ꓐꓰ ꓕꓵꓼ ꓪ ꓠꓴ ꓔꓯ ꓖꓶ ꓖꓶˍ ꓥꓳ ꓐꓯˍ ꓡꓳ꓿ ꓮ ꓟ 12 ꓝꓲꓸ ꓗꓪ ꓥ ꓓꓳ ꓙꓰ ꓕꓳ ꓶ 24 ꓕꓱ 12 ꓝꓲꓸ ꓗꓪ ꓚꓳ ꓪꓵꓽ ꓪꓴꓸ ꓔꓴˍ ꓥꓳ꓿ ꓖꓳ ꓕꓯ ꓟꓳ-ꓫꓲˍ ꓐꓰ ꓬꓲ ꓔꓯ ꓜꓱꓽ ꓙ ꓢꓴ ꓬꓳ-ꓫꓴ ꓠꓬ ꓟꓳ-ꓫꓲ ꓔꓯ ꓜꓱꓽ ꓙ ꓢꓴ ꓥ ꓐꓷˍ꓿ ꓕꓱ ꓗꓪ ꓠꓬ ꓬꓲ ꓪꓴꓸ ꓕꓲ ꓫꓵꓽ ꓬꓲ ꓟꓲꓽ ꓐꓬꓱꓼ ꓘꓶꓽ ꓔꓯ ꓟꓳꓸ ꓮꓽ ꓢꓳꓸ ꓕꓲ ꓟ ꓟ ꓠꓽ ꓠꓲ ꓟꓯꓼ ꓢꓲ ꓡꓯꓽ ꓘꓳˍ ꓟ ꓗꓪ ꓟꓯꓼ ꓔꓯ ꓧꓳꓽ ꓢꓴ꓿ ꓕꓱ ꓗꓪ ꓠꓽ ꓠꓲ ꓧꓳꓽˍ ꓟ ꓕꓽ ꓐꓯˍ꓿ ꓬꓳ-ꓫꓴ ꓠꓬ ꓟꓳ-ꓫꓲ ꓔꓯ ꓜꓱꓽ ꓙ ꓢꓴ꓾ ꓟꓳ-ꓫꓲˍ ꓐꓰ ꓬꓲ ꓔꓯ ꓜꓱꓽ ꓙ ꓢꓴ ꓬꓳ-ꓫꓴ ꓠꓬ ꓪꓴ-ꓢ ꓪꓽ ꓚꓲ ꓗꓪ ꓓꓯ ꓙꓰˍ ꓡꓳ꓿ ꓮ ꓕꓯ ꓠꓬꓲ ꓪ ꓓꓯ ꓙꓰ ꓕꓯ ꓗꓷ ꓠꓯꓸ ꓢ ꓠꓽ ꓠꓲ ꓯ-ꓣꓷˍ ꓐꓰ ꓬꓲ ꓪꓽ ꓠꓬꓲꓽ ꓫꓵꓸ ꓕꓯ ꓛ ꓦꓲ ꓐꓷ꓾ ꓬꓲ ꓬꓲꓼ ꓟ ꓠꓬꓲꓽ ꓫꓵꓸ ꓟ ꓔꓯ ꓞꓳ ꓪꓴꓽ ꓞꓳ ꓔꓲ ꓐꓴ ꓔꓯ ꓥꓪ ꓠꓴꓽ ꓟꓽ ꓬꓲꓼ ꓛꓲ ꓡ ꓕ ꓑꓳꓸ ꓠꓴ ꓪꓽ ꓠꓬ ꓕꓱ ꓗꓪ ꓦꓴ ꓠꓬꓲ ꓔꓬ꓿ ꓯꓸ ꓣꓳˍ ꓐꓰ ꓩꓴ ꓣꓱ ꓠꓬ ꓠꓴ ꓪꓽ ꓐꓰ ꓔꓬ ꓥꓳ꓿ ꓠꓴ ꓪꓽ ꓗꓳꓹ ꓡꓳ ꓗꓪ ꓮꓸ ꓫꓵ ꓫꓵꓽ ꓪꓴ ꓓꓳ ꓡ ꓟꓲ ꓬꓲ ꓪꓽ ꓔꓯ ꓖꓪꓽ ꓙꓱ ꓐꓯ ꓖꓶˍ ꓡꓳ꓿ ꓮ ꓕꓯ ꓟꓳ-ꓫꓲ ꓠꓬ ꓕꓲ ꓑꓹ ꓖꓰ ꓠ ꓗꓹ ꓬꓲ ꓕꓯ ꓮꓽ ꓔꓳ ꓔꓳ ꓕꓱ ꓡꓯ ꓟꓽ ꓡꓳ ꓦꓲ ꓧꓳꓽ ꓧꓳꓽ ꓙ ꓢꓴ ꓬꓲ ꓛꓲ ꓪꓴꓸ ꓗꓪ ꓖꓪꓽ ꓙꓱ ꓙ ꓒ ꓙ ꓖꓴ ꓧꓳꓽ ꓢꓴ ꓠꓬꓲꓽ ꓣꓳ ꓔꓯ ꓗꓷ ꓔꓲ ꓐꓷ ꓠꓱꓸ ꓐꓯꓼ ꓖꓶ ꓙꓳˍ ꓖꓳ ꓡꓱ ꓥ ꓟꓲ ꓕꓲ ꓗꓪ ꓬꓲ ꓟꓲ ꓟ ꓟꓽ ꓞꓷꓹ ꓔ꓿ ꓪꓴꓸ ꓡꓰ ꓠꓲ ꓠꓬꓲꓽ ꓧꓪꓹ ꓕꓲ ꓧꓪꓹ ꓣꓳ ꓬꓳ-ꓫꓴ ꓔꓯ ꓟꓳꓸ ꓑ ꓙꓽ ꓟ ꓠꓬ ꓠꓬꓲ ꓪꓽ ꓜꓱꓽ ꓗꓪ ꓓꓯ ꓬꓲ ꓓꓴ ꓟ ꓠꓽ ꓟꓳ-ꓫꓲ ꓐꓰ ꓬꓳ-ꓫꓴ ꓠꓬꓲꓽ ꓣꓳ ꓡꓱꓸꓼ ꓓꓯ ꓬꓰ ꓐꓷ ꓣꓳ ꓠꓽ ꓟꓳ-ꓫꓲ ꓓꓯ ꓬꓰ ꓟ ꓔꓯ ꓡꓰ ꓟꓲꓽ ꓟꓬꓽ ꓢꓳ ꓟꓶˍ ꓥ꓿ ꓪꓴꓸ ꓡꓰ ꓥ ꓟꓲ ꓬꓳ-ꓫꓴ ꓔꓯ ꓥ ꓟꓲ ꓠꓬꓲ ꓗꓪ ꓓꓳ ꓓꓯ ꓙꓰ ꓕꓯ ꓬꓳ-ꓫꓴ ꓔꓯ ꓠꓬꓲ ꓕꓲ ꓕꓱ ꓗꓪ ꓓꓶꓽ ꓛ ꓦꓲ ꓐꓷ ꓥ꓿ ꓕꓲ ꓕꓱ ꓚꓴ ꓠꓽ ꓠꓲ ꓟꓳ-ꓫꓲ ꓔꓯ ꓡꓰ ꓪꓴ-ꓢ ꓡꓰ ꓗꓸ ꓔꓯ ꓕꓲ ꓚ ꓗꓪ ꓧꓳꓽ ꓢꓲ ꓠꓲ ꓬꓲ ꓔꓯ ꓫꓸ ꓕꓱ ꓙꓵꓽ ꓗ ꓞꓲ ꓚꓳꓽ ꓟ ꓟꓽ ꓞꓲ ꓠꓲꓸ ꓐꓯ ꓮ ꓡꓲ ꓐꓯ ꓜꓲꓼ ꓦꓲ ꓔꓯ ꓟꓳꓸ ꓫꓬꓹ ꓠꓹ ꓟ ꓐꓱ ꓶ ꓚꓴꓽ ꓬꓲ ꓫꓵꓸ ꓙꓲ ꓟ ꓠꓽ ꓠꓲ ꓪꓴꓸ ꓗꓪ ꓟꓸ ꓠꓹ ꓟ ꓐꓱ ꓶ ꓕꓲ ꓧꓶꓸ ꓓꓯ ꓙꓰ ꓕꓯ ꓙꓵꓽ ꓗ ꓞꓲ ꓚꓳꓽ ꓟ ꓖꓴ ꓡꓲ ꓞꓲ ꓡꓲ ꓞꓲ ꓠꓬ ꓠꓬꓲ ꓪꓽ ꓐꓴˍ ꓬꓲ ꓟꓽ ꓢꓷꓸ ꓟꓳ꓿ ꓕꓲ ꓞꓲꓼ ꓕꓲ ꓑ ꓟ ꓪꓴ-ꓢ ꓖꓼ ꓛꓬ ꓑꓰ ꓕꓽ ꓠꓽ ꓣꓳ ꓠꓽ ꓕꓲ ꓑꓹ ꓤ ꓔꓬ ꓔ ꓓꓴ ꓠꓽ ꓟꓲ ꓠꓯ ꓗꓪ ꓠꓽ ꓥꓪ ꓘꓳ ꓛꓳ ꓘꓳ ꓡꓳ ꓬꓰ ꓐꓷ ꓕꓯ ꓟꓳ-ꓫꓲ ꓠꓽ ꓠꓲ ꓠꓬꓲ ꓛꓲ ꓕꓽ ꓠꓽ ꓠꓲ ꓕꓲ ꓑꓹ ꓤ ꓡꓰ ꓠꓬꓲ ꓪ ꓡꓰ ꓗꓹ ꓬꓲ ꓓꓴ ꓟ ꓪꓴ-ꓢ ꓖꓼ ꓙꓬ ꓠꓽ ꓜꓻ ꓡꓰ ꓟ ꓦꓲ ꓟꓶ ꓜꓻ ꓔꓯ ꓬꓰ ꓡꓰ ꓟꓽ ꓐꓯ꓿ ꓮꓸ ꓫꓵ ꓓꓳꓻ ꓙꓳ ꓐꓯ꓾ ꓮꓸ ꓫꓵ ꓜꓻ ꓙꓳ ꓐꓯ꓾ ꓜꓽ ꓘꓪ ꓟꓯꓼ ꓬꓳ ꓫꓵ ꓐꓯ ꓙꓽ ꓬꓲ ꓮꓸ ꓫꓵ ꓟꓽ ꓐꓯ꓿ ꓳ ꓟ ꓡꓰ ꓟꓽ ꓞꓲ ꓬꓳ-ꓫꓴ ꓥ ꓟꓲ ꓠꓬ ꓒ ꓡꓳꓹ ꓠꓽ ꓟꓽ ꓖꓰ ꓐꓷ ꓕꓲ ꓕꓱ ꓬꓯꓼ ꓘꓪ ꓕꓲ ꓚ ꓤ ꓗꓪ ꓛ ꓦꓲ ꓟ ꓗꓪ ꓬꓲ ꓖꓶ ꓡꓲ ꓞꓲ ꓡꓲ ꓞꓲ ꓠꓬꓲ ꓟ ꓮꓸ ꓫꓵ ꓜꓽ ꓥ ꓐꓯ ꓫꓵ꓿ ꓳ ꓡꓱ ꓠꓲ ꓕꓲ ꓕꓱ ꓐꓯ ꓐꓯ ꓕꓽ ꓠꓽ ꓠꓲ ꓣꓳ ꓕꓱ ꓡꓱ ꓫꓸ ꓪ ꓟꓶ ꓪ ꓕꓱ ꓧꓪ ꓓꓽ ꓠ ꓡꓰ ꓟ ꓕꓱ ꓡꓱ ꓢꓰꓼ ꓦ ꓐꓯ ꓡꓯ꓿ ꓢꓰꓼ ꓓꓽ ꓠ ꓡꓰ ꓢ ꓙꓵ ꓡꓲ ꓙꓵ ꓕꓱ ꓧꓪ ꓕꓲ ꓑ ꓤ ꓕꓱ ꓧꓪ ꓡꓰ ꓗꓹ ꓕꓽ ꓠꓽ ꓠꓲ ꓠ ꓡꓰ ꓟ ꓔꓯ ꓛꓳ ꓕꓽ ꓳ ꓠꓬꓲꓽ ꓧꓶ ꓛꓲ ꓤ ꓖꓰ ꓐꓴ ꓣꓳ ꓮ ꓐꓶ ꓠꓬꓲꓽ ꓧꓶ ꓟꓽ ꓞꓲ ꓤ ꓕꓱ ꓪ ꓡꓰ ꓔ ꓟ ꓠꓬꓲꓽ ꓧꓶ ꓓꓰ ꓔꓬ ꓐꓷ ꓟꓴ ꓐꓯ ꓕꓽ ꓬꓲ ꓐ ꓓꓳ ꓟ ꓠ ꓡꓰ ꓢ ꓙꓵ ꓡꓲ ꓙꓵ ꓕꓱ ꓧꓪ ꓠꓬꓲ ꓐꓷ ꓣꓳ ꓟꓽ ꓢꓷꓸ ꓢꓷꓸ ꓬꓲ ꓙꓵꓽ ꓟ ꓡꓳꓹ ꓣꓳ ꓫꓵꓽ꓿ ꓖꓳ ꓡꓱ ꓗꓷ ꓡꓰ ꓡꓲ ꓟꓽ ꓢꓷꓸ ꓐꓱ ꓫꓵꓽ꓿ ꓮ ꓕꓯ ꓟꓳ-ꓫꓲ ꓐꓰ ꓬꓳ-ꓫꓴ ꓠꓽ ꓠꓲ ꓕꓱ ꓡꓰ ꓪꓴ-ꓢ ꓠꓲ ꓪꓸ ꓔ ꓟ ꓪꓴ-ꓢ ꓬꓲ ꓪꓰ ꓡ ꓟ ꓘꓴꓽ ꓗꓪ ꓕꓱ ꓡꓰ ꓗꓷ ꓕꓯ ꓠꓽ ꓠꓲ ꓬꓲ ꓙꓲ ꓗꓴꓸ ꓣꓳ ꓫꓵꓽ ꓚ ꓟꓽ ꓪ꓾ ꓜꓻ ꓦꓲ ꓟꓳꓻ ꓡꓰ ꓫꓵꓽ ꓚ ꓟꓽ ꓪ꓿ ꓕꓲ ꓑ ꓠꓬꓲ ꓔꓯ ꓛꓲ ꓩꓴ ꓕꓽ ꓟꓲ ꓠꓯ ꓡ ꓡ ꓕꓽ ꓠꓽ ꓞꓳ ꓤ ꓕꓲ ꓐꓱ ꓕꓱ ꓡꓱ ꓔꓳꓹ ꓜꓳꓽ ꓐꓯ ꓬꓲ ꓪꓽ ꓕꓳ ꓐꓳ ꓟ ꓔꓯ ꓔꓱꓹ ꓠꓬꓲ ꓕꓯ ꓮꓽ ꓘꓶꓸ ꓠꓻ ꓢꓲ ꓫꓵꓽ ꓙꓳ꓿ ꓮꓽ ꓘꓶꓸ ꓠꓻ ꓢꓲ ꓕꓱ ꓡꓱ ꓫꓵꓽ ꓕꓯ ꓗꓸ ꓠꓯꓸ ꓠꓽ ꓠꓲ ꓟꓸ ꓟ ꓕꓲ ꓣꓳ ꓥ ꓢꓲ ꓠꓲ ꓠꓯ ꓞꓲꓼ ꓦꓲ ꓗꓪ ꓛꓬꓻ ꓖꓴ ꓟ ꓟꓽ ꓙꓳ ꓢꓲ ꓠꓲ ꓖꓪ ꓬꓲ ꓐꓽ ꓖꓪ ꓢꓲ ꓗꓴ ꓡꓳ ꓟ ꓗꓪ ꓢꓲ ꓠꓲ ꓛꓬꓻ ꓦ ꓙꓳ꓿ ꓮ ꓕꓯ ꓫꓵꓻ ꓟꓳ ꓟ ꓖꓪ ꓛꓬꓻ ꓕꓽ ꓠꓲ ꓢ ꓠꓬꓲ ꓛꓬꓻ ꓦ ꓐꓴ ꓕꓱ ꓙꓬ ꓢꓲ ꓙꓳ ꓟ ꓗꓪ ꓬꓲ ꓫꓵꓽ ꓬꓲ ꓧꓪ ꓖꓶ ꓟꓽ ꓧꓪ ꓡ ꓟꓽ ꓣꓴ ꓡ ꓟꓽ ꓙꓳ ꓥ ꓬꓲ ꓟꓽ ꓢꓷ꓿ ꓪꓴꓸ ꓟ ꓔꓯ ꓮꓽ ꓚꓵ ꓐꓰ ꓠꓽ ꓠꓲ ꓟꓽ ꓐꓯ꓿ ꓪꓴꓸ ꓡꓰ ꓗꓷ ꓡꓰ ꓕꓯ ꓢ ꓠꓬꓲ ꓪꓴꓸ ꓗꓪ ꓠꓬꓹ ꓕꓽ ꓬꓲ ꓠꓽ ꓠꓲ ꓢ ꓠꓬꓲ ꓠꓽ ꓠꓲ ꓖꓳ ꓫꓵꓻ ꓟꓳ ꓟ ꓠꓽ ꓗꓸ ꓗꓸ ꓓꓳꓽ ꓓꓳ ꓪ꓿ ꓮ ꓡꓲ ꓟ ꓡꓰ ꓟꓽ ꓛꓳ ꓟꓶ ꓛꓬ ꓟ ꓕꓱ ꓡꓰ ꓑꓲꓸ ꓢꓲ ꓛꓬ ꓕꓽ ꓬꓲ ꓠꓽ ꓠꓲ ꓠꓬꓲ ꓪꓴ-ꓢ ꓖꓼ ꓙꓬ ꓑꓲ ꓬꓰ ꓐꓯ ꓠꓲ ꓬꓲ ꓚ ꓟꓸ ꓡ ꓗꓸ ꓠꓲ ꓬꓲ ꓧꓪꓸ ꓛꓲ ꓡ ꓕꓽ ꓕꓲ ꓫꓵꓽ ꓕꓲ ꓫꓵꓽ ꓔꓯ ꓟꓸ ꓖꓳ ꓕꓽ ꓟꓲ ꓠꓯ ꓗꓪ ꓠꓴ ꓡꓽ ꓬꓲ ꓢꓲ ꓠꓴ ꓟꓲꓽ ꓟ ꓬꓰ ꓟꓽ ꓓꓳꓸ ꓢꓲ ꓐꓯ ꓢꓲ ꓡꓽ ꓡ ꓝꓲ ꓐꓷ ꓡ-ꓢ-ꓣꓳ ꓡꓰ ꓐꓰ꓿ ꓮ ꓠꓲ ꓟ ꓡ-ꓢ-ꓣꓳ ꓡꓰ ꓡꓲ ꓜꓴ ꓗꓪ ꓡꓲ ꓠꓬꓲ ꓔꓬ ꓐꓯ ꓟꓽ ꓥ꓿ ꓢꓲ ꓒꓽ ꓬꓰ-ꓢꓴ ꓥ ꓟꓲ ꓫꓵꓻ ꓟꓳ ꓟ ꓡꓲ ꓜꓴ ꓗꓪ ꓢ ꓠꓬꓲ ꓔꓬ ꓟ ꓗꓪ ꓡꓲ ꓪꓴꓸ ꓡꓰ ꓢꓯꓼ ꓡ ꓓꓴ ꓟ ꓥꓳ꓿ ꓕꓲ ꓣꓳ ꓟ ꓥ ꓟꓲ ꓗꓪ ꓣꓳ ꓠꓲꓹ ꓙ ꓟꓳ ꓔꓯ ꓬꓲ ꓛꓲ ꓖꓶ ꓞꓲ ꓠꓲ ꓝꓲ ꓛꓲ ꓪ ꓐꓯ ꓕꓽ ꓠꓽ ꓠꓲ ꓡꓯꓼ ꓪ ꓪꓴ-ꓢ ꓠꓲ ꓡꓽ ꓬꓰ ꓐꓯ ꓕꓽ ꓟꓲ ꓠꓯ ꓗꓪ ꓡꓽ ꓛꓲ ꓕꓽ ꓢ ꓠꓬꓲ ꓗꓳꓸ ꓬꓲ ꓐꓷ꓿ ꓬꓲ ꓠꓽ ꓠꓬ ꓕꓲ ꓑ ꓛꓲ ꓠꓽ ꓡꓰ ꓥꓪ ꓧꓶꓸ ꓓꓵꓽ ꓙ ꓓꓴ ꓟ ꓠꓽ ꓕꓱ ꓗꓪ ꓠꓽ ꓢ ꓠꓬꓲ ꓢ ꓦꓬꓼ ꓗꓳꓸ ꓬꓲ ꓐꓷ꓿ ꓟꓳ-ꓫꓲ ꓔꓯ ꓟꓲ ꓕꓱ ꓡꓱ ꓗꓷ ꓡꓰ ꓟꓽ ꓢꓷ꓿ ꓖꓳ ꓡꓱ ꓥ ꓟꓲ ꓬꓲ ꓪꓽ ꓠꓬꓲ ꓖꓰ ꓢꓲ ꓠꓲ ꓡꓲ ꓞꓲ ꓡꓲ ꓞꓲ ꓠꓬꓲ ꓗꓳꓸ ꓙꓰ ꓢꓲ ꓗꓸ ꓠꓯ ꓚꓳ ꓑꓳ ꓬꓯꓼ ꓡ ꓕꓯ ꓮ ꓡꓲ ꓗꓷ ꓡꓰ ꓐꓯ꓿ ꓓꓳ ꓙꓰ ꓕꓳ ꓶ 32 ꓕꓱ 33 ꓕꓱ ꓟ ꓗꓪ ꓮꓽ ꓔꓲꓸ ꓤ ꓔꓱꓹ ꓠꓬꓲ ꓡꓯ꓿ 32 ꓕꓱ 17 ꓝꓲꓸ ꓗꓪ ꓥ꓿ ꓪꓴꓸ ꓗꓪ ꓪꓴ-ꓢ ꓡꓰ ꓘꓶꓽ ꓫꓵꓽ ꓝꓲꓸ ꓖꓶ ꓫꓬꓹ ꓟ ꓑ ꓫꓬꓼ ꓐꓴ ꓔꓯ ꓧꓪꓽ ꓟ ꓔꓲ ꓒ ꓐꓴ ꓔꓯ ꓮ ꓡꓲ ꓢꓲ ꓚꓰꓸ ꓠꓹ ꓟ ꓳ' ꓟꓶꓽ ꓔ ꓓꓴ ꓮ ꓡꓲ ꓗꓷ ꓓꓴ ꓟ ꓫꓳꓸ ꓛꓴ ꓖꓴ ꓗꓪ ꓮ ꓡꓲ ꓫꓬꓹ ꓠꓹ ꓟ ꓕꓲ ꓠꓬꓲ ꓡꓰ ꓕꓲ ꓠꓬꓲ ꓔꓲ ꓓꓴ ꓮ ꓡꓲ ꓔꓲ ꓠꓹ ꓟ ꓟꓶ ꓔꓶꓸ ꓦꓲ ꓐꓱ ꓶ ꓝꓲꓸ ꓒꓴ ꓖꓳ ꓓꓴ ꓟ ꓞꓲꓽ ꓖꓴ ꓡꓳ ꓫꓬꓹ ꓚꓱꓹ ꓟꓲ ꓞꓶ ꓫꓬꓹ ꓚꓱꓹ ꓮ ꓡꓲ ꓐꓰ ꓟꓲ ꓞꓶ ꓮ ꓡꓲ ꓣꓳ ꓫꓵꓽ ꓠꓲ ꓫꓬꓹ ꓔ꓿ ꓟꓲ ꓞꓶ ꓟꓬꓸ ꓓꓴ ꓟ ꓠꓯ ꓠꓱꓸ ꓐꓯꓼ ꓧꓪ ꓞꓶ ꓙꓱꓽ ꓟꓽ ꓓ꓾ ꓠꓱꓸ ꓐꓯꓼ ꓗꓪ ꓖꓶ ꓙꓱꓽ ꓟꓽ ꓓ꓿ ꓪꓴꓸ ꓕꓲ ꓫꓵꓽ ꓐꓱ ꓶ ꓓꓰꓽ ꓙꓱꓽ ꓠꓹ ꓟ ꓪꓴ-ꓢ ꓠꓲꓹ ꓟ ꓐꓷ꓿ ꓫꓳꓸ ꓫꓬꓹ ꓚꓱꓹ 31 ꓕꓱ ꓗꓪ ꓜꓲꓼ ꓡꓯꓽ ꓘꓳ ꓖꓴ ꓟꓶ ꓔꓶꓸ ꓦꓲ ꓫꓬꓹ ꓢꓴ ꓮ ꓡꓲ ꓟ ꓔꓯ ꓫꓬꓹ ꓝꓲ ꓪꓴ-ꓢ ꓠꓲ ꓢꓲ ꓥ ꓐꓯ ꓥ꓿ ꓠꓽ ꓦꓬꓼ ꓠꓬꓲ ꓗꓪ ꓮ ꓡꓲ ꓠꓹ ꓟ ꓠꓽ ꓟꓽ ꓫꓳ ꓢꓴ ꓟ ꓔꓯ ꓮ ꓡꓲ ꓟꓸ ꓠꓹ ꓟ ꓬꓲ ꓡꓲꓽ ꓬꓲ ꓚꓱꓹ ꓟꓽ ꓢꓷꓸ ꓢꓴ ꓔꓯ ꓠꓽ ꓠꓲ ꓕꓱ ꓡꓱ ꓤ ꓟꓶ ꓠꓬꓲ ꓪꓴ-ꓢ ꓠꓲ ꓟꓸ ꓓꓯ ꓦꓳ ꓫꓵ ꓞꓳ ꓙꓳ ꓚꓱꓹ ꓜꓴ ꓒꓵꓹ ꓗꓴꓽ ꓗꓪ ꓮ ꓡꓲ ꓡ ꓞꓳ ꓣꓱꓽ ꓠꓹ ꓟ ꓕꓱ ꓡꓱ ꓟꓸ ꓦ꓿ ꓕꓱ ꓟ ꓑꓶꓸ ꓓꓴ ꓬꓳ-ꓠ ꓮꓽ ꓙꓵ ꓖꓳ ꓟ ꓔꓯ ꓠꓽ ꓟꓽ ꓛꓳ ꓔꓬ ꓬꓳ-ꓠ ꓘꓶꓻ ꓫꓵꓽ ꓫꓵꓽ ꓥ꓿ ꓖꓳ ꓡꓱ ꓟꓲ ꓪꓴ-ꓢ ꓠꓲꓹ ꓟ ꓪꓴ-ꓢ ꓡꓰ ꓞꓳ ꓤ ꓐꓱ ꓙꓲ ꓖꓴ ꓙꓳ ꓓꓴ ꓟ ꓠꓽ ꓠꓲ ꓖꓳ ꓕꓯ ꓡꓰ ꓟꓸ ꓔ ꓓꓴ ꓟ ꓕꓱ ꓟ ꓗꓪ ꓐꓰ ꓮ ꓟꓶ ꓟ ꓗꓴꓷꓼ ꓥ꓾ ꓮ ꓟꓶ ꓟ ꓟꓲ ꓠꓯ ꓟ ꓗꓴꓷꓼ ꓠꓬ ꓟꓳ-ꓫꓲ ꓙꓵꓽ ꓗ ꓗꓪ ꓚꓳ ꓣꓴ ꓓꓳ ꓡ ꓓꓴ ꓟ ꓟꓬ ꓟꓬ ꓠꓬ ꓟꓳ-ꓫꓲ ꓙꓵꓽ ꓗ ꓗꓪ ꓚꓳ ꓣꓴ ꓓꓳ ꓡ ꓟ ꓟꓬ ꓮꓸ ꓫꓵ ꓑꓶꓸ ꓓꓴ ꓪꓴ-ꓢ ꓧꓳꓽ ꓣꓱꓽ ꓚꓱꓹ ꓕꓱ ꓟ ꓠꓽ ꓜꓱꓽ ꓠꓳꓸ ꓫꓵꓽ ꓥ꓾ ꓞꓳ ꓤ ꓜꓱꓽ ꓐ ꓡꓳꓹ ꓫꓵꓽ ꓥ꓿ ꓕꓱ ꓟ ꓔꓯ ꓟꓽ ꓔ꓾ ꓖꓳ ꓟ ꓔꓯ ꓟꓽ ꓔꓳꓹ꓾ ꓠꓬꓲꓽ ꓗꓴ ꓚꓸ ꓗꓪ ꓕꓱ ꓡꓰ ꓥ ꓕꓽ ꓥ ꓪ ꓡꓰ ꓝꓴꓲ ꓙꓳ ꓕꓽ ꓝꓴꓲ ꓙꓳ ꓪ ꓡꓰ ꓝꓴꓲ ꓖꓶ꓿ ꓪꓴ-ꓢ ꓠꓲ ꓐꓯ ꓞꓶꓻ ꓦ ꓠꓴ ꓟ ꓔꓯ ꓠꓯꓼ ꓠꓲ ꓗꓹ ꓛꓳ ꓐꓯ ꓓꓴ ꓟ ꓡꓰ ꓙꓳ ꓐꓷ꓿ ꓮ ꓕꓽ 32 ꓕꓱ ꓗꓪ ꓫꓵꓻ ꓡꓰ ꓮꓸ ꓠꓬꓲ ꓑꓸ ꓫꓬꓹ꓾ ꓮꓸ ꓠꓬꓲ ꓑꓸ ꓐꓬꓱꓽ ꓫꓬꓹ ꓟ ꓠꓬꓲ ꓡꓲ ꓞꓲ ꓡꓲ ꓞꓲ ꓠꓬꓲ ꓡꓳ ꓬꓲ ꓢꓲ ꓡ ꓡ ꓕꓯ ꓚꓳ ꓑꓳ ꓫꓱ ꓡ ꓕꓽ 17 ꓝꓲ ꓗꓪ ꓮ ꓡꓲ ꓐꓯ ꓬꓳ-ꓫꓴ ꓠꓲ ꓫꓸ ꓕꓱ ꓔꓴ ꓡ ꓥ꓿ 15 ꓝꓲ ꓗꓪ ꓚꓳ ꓪꓯ ꓠꓲ ꓥ꓿ ꓕꓱ ꓗꓪ ꓠꓬ 17 ꓝꓲ ꓐꓳ ꓔ ꓥꓳ꓿ ꓖꓳ ꓡꓱ ꓠꓬ ꓟꓳ-ꓫꓲ ꓠꓽ ꓠꓬꓲꓽ ꓒꓳꓹ ꓡꓱꓸꓼ ꓐꓳ ꓔ ꓟ ꓘꓶꓽ ꓫꓵꓽ ꓡꓳ ꓒꓬꓸ ꓠꓬꓲꓽ ꓒꓬꓸ ꓟ ꓔꓯꓹ ꓔ ꓢꓲ ꓪꓽ ꓚꓲ ꓗꓪ ꓐꓰ ꓬꓯꓼ ꓙꓰˍ ꓡꓳ꓿ 16 ꓝꓲ ꓮ ꓒꓬꓸ ꓖꓳ ꓠꓬꓲꓽ ꓒꓬꓸ ꓠꓬ ꓪꓴ-ꓢ ꓬꓲ ꓚꓲ ꓛꓬ ꓡꓰ ꓫꓬꓹ ꓢꓲ ꓜꓰꓻ ꓐꓳ ꓔ ꓟ ꓥ ꓡꓳ꓿ ꓪꓴ-ꓢ ꓠꓲ ꓔꓲ ꓜꓰꓻ ꓦꓳ ꓫꓵꓽ ꓥ ꓐꓯ ꓥ꓿ ꓟꓳ-ꓫꓲ ꓔꓯ ꓟꓽ ꓐꓳ ꓝꓲ ꓟꓳ-ꓫꓲ ꓠꓴ ꓠꓲꓹ ꓟ ꓠꓴ ꓠꓲꓹ ꓡꓶꓽ ꓠꓲꓹ ꓬꓰ ꓥ ꓐꓯ ꓡ ꓠꓲ ꓐꓯ ꓢꓲ ꓠꓲ ꓪꓴ-ꓢ ꓬꓲ ꓚꓲ ꓛꓬ ꓠꓲ ꓕꓱ ꓗꓪ ꓗꓽ ꓗꓽ ꓔꓲ ꓐꓯˍ ꓟ ꓥ ꓠꓲ ꓟꓽ ꓐꓳ ꓟꓽ ꓥ ꓠꓽ ꓪꓴ-ꓢ ꓡꓯꓼ ꓒꓯꓹ ꓗꓪ ꓚꓳ ꓮ ꓒꓬꓹ ꓕꓱ ꓟ ꓘꓳ ꓣꓴ ꓟꓶ ꓥ ꓐꓯˍ ꓕꓱ ꓖꓳ ꓡꓱ ꓘꓳ ꓣꓴ ꓟꓶ ꓢꓲ ꓬꓯꓼ ꓡ ꓪ꓿ 17 ꓝꓲ ꓑ ꓫꓬꓼ ꓐꓴ ꓐꓵˍ ꓟ ꓢꓯꓼ ꓔꓯ ꓬꓳ-ꓫꓴ ꓑ ꓙꓽ ꓗꓷ ꓠꓬ ꓬꓲ ꓡꓰ ꓟꓳ-ꓫꓲ ꓔꓯ ꓠꓽ ꓒꓱ ꓗꓪ ꓓꓶꓽ ꓡꓯꓽ ꓘꓳˍ ꓟ ꓢꓯꓼ ꓑ ꓙꓽˍ ꓡꓳ ꓐꓯˍ ꓡꓳ꓿ ꓙꓳ ꓠꓽ ꓒꓱ ꓟ ꓗꓪ ꓬꓲ-ꓢꓷ-ꓡꓰ ꓐꓴ ꓙꓳ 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 ꓡꓳ ꓘꓳˍ ꓙꓳ ꓪꓽ ꓓꓰ ꓟ ꓗꓪ ꓟꓴꓽ ꓖꓪ ꓖꓪ ꓠꓲ ꓧꓹ ꓤ ꓪ ꓕꓲ ꓗꓪ ꓬꓲ ꓪꓽ ꓙꓳ ꓑꓮꓲ ꓬꓰ ꓕꓽ ꓠꓬ ꓠꓹ ꓟꓬꓱ ꓓꓴ ꓟ ꓔꓯ ꓑꓬ ꓑꓬ ꓞꓳ ꓓꓶꓽ ꓠꓲ ꓗꓲ ꓗꓳꓸ ꓤ ꓗꓲ ꓗꓳꓸ ꓓꓶꓽ ꓠꓲ ꓬꓰ ꓓꓴ ꓟ ꓮ ꓠ ꓠꓬꓲ ꓟꓯꓼ ꓢꓰꓼ ꓡꓯꓽ ꓘꓪ ꓛꓲ ꓟ ꓮ ꓡꓲ ꓗꓷ ꓡꓰ ꓥ ꓢꓷ ꓐꓯ ꓠꓲ ꓬꓳ-ꓫꓴ ꓠꓬ ꓓꓵꓽ ꓙ ꓟꓶˍ ꓐꓯ ꓫꓵ ꓑ ꓙꓽˍ ꓐꓯ ꓫꓵ ꓠꓬ ꓚꓳ ꓟꓳ-ꓫꓲ ꓬꓲꓼ ꓡ ꓕꓽ ꓠꓽ ꓡ ꓟꓽ ꓑꓯ ꓙꓽ ꓚ ꓔꓲ ꓔꓲ ꓮ ꓟꓴ ꓔꓲ ꓥ ꓛꓲ ꓙ ꓖꓴ ꓕꓲ ꓕꓱ ꓟ ꓙꓳ ꓫꓱ ꓛꓲ ꓡ ꓕꓽ ꓠꓽ ꓠꓲ ꓬꓳ-ꓫꓴ ꓔꓬ ꓗꓪ ꓫꓱ ꓛꓲ ꓡ ꓕꓯ ꓬꓳ-ꓫꓴ ꓠꓲ ꓐꓯ ꓖꓶ ꓐꓷ ꓔꓱ ꓗꓪ ꓕꓲ ꓘꓶꓽ ꓐꓯ ꓢꓲ ꓠꓲ ꓕꓲ ꓕꓲ ꓟ ꓟ ꓗꓪ ꓠꓽ ꓠꓲ ꓬꓳ-ꓫꓴ ꓔꓯ ꓬꓰ ꓘꓪ ꓕꓲ ꓕꓱ ꓗꓪ ꓛꓬ ꓦꓲ ꓔ ꓥ ꓕꓱ ꓗꓪ ꓣꓳ ꓟꓽ ꓪꓵ ꓗꓷ ꓥ꓿ ꓖꓳ ꓡꓱ ꓟꓲ ꓠꓱꓸ ꓐꓯ ꓟꓸ ꓟꓲ ꓟ ꓗꓪ ꓗꓸ ꓠꓯꓸ ꓕꓲ ꓧꓪꓹ ꓓꓯ ꓬꓰ ꓟ ꓗꓪ ꓥ ꓟꓲ ꓕꓱ ꓟ ꓐꓰ ꓕꓲ ꓡꓰ ꓔꓲ ꓓꓯ ꓬꓰ ꓟ ꓪꓴꓸ ꓕꓲ ꓥ ꓟꓲ ꓬꓳ-ꓫꓴ ꓛꓳ ꓙꓰ ꓟ ꓗꓪ ꓬꓰ ꓘꓪ ꓕꓲ ꓚ ꓤ ꓗꓪ ꓖꓳ ꓡꓱ ꓛꓬ ꓦꓲ ꓔ ꓥ꓿ ꓪꓴꓸ ꓔ ꓟꓳ-ꓫꓲ ꓔꓯ ꓠꓽ ꓠꓲ ꓗꓽ ꓔꓯꓹ ꓡꓰ ꓧꓳꓽ ꓧꓳꓽ ꓢꓲ ꓠꓬꓲ ꓬꓲ ꓔꓯ ꓙ ꓡꓯꓽ ꓘꓳ ꓥ ꓐꓯ꓿ ꓪꓴꓸ ꓔꓯ ꓪꓴꓸ ꓡꓰ ꓬꓲ-ꓢꓷ-ꓡꓰ ꓐꓴ ꓐꓵ ꓕꓲ ꓟ ꓢꓯꓼ ꓐꓯ ꓙ ꓥ ꓐꓯ ꓕꓽ ꓮ ꓡꓲ ꓐꓯ ꓞꓲ ꓬꓲ ꓞꓲ ꓗꓪ ꓖꓳ ꓡꓱ ꓥ ꓟꓲ ꓟꓳ-ꓫꓲ ꓡꓰ ꓥꓪ ꓠ ꓠꓹ ꓠꓬꓲ ꓠꓬ ꓢꓯꓼ ꓖꓳ ꓟ ꓠꓽ ꓧꓪꓸ ꓡꓰ ꓟ ꓢꓯꓼ ꓡꓰ ꓐꓰ ꓟꓽ ꓗꓹ ꓐꓯ꓿ ꓫꓴ ꓡꓰ ꓟ ꓢꓯꓼ ꓡꓰ ꓐꓰ ꓟꓲ ꓟꓽ ꓗꓹ꓿ ꓢꓴ ꓠꓲ ꓓꓶꓽ ꓧꓪꓸ ꓡꓰ ꓢꓲ ꓮ ꓡꓳ ꓠ ꓠꓲ ꓟꓽ ꓓ ꓟ ꓫꓴ ꓟ ꓪꓴꓸ ꓫꓵ ꓓꓳꓽ ꓡꓰ ꓟ ꓢꓯꓼ ꓖꓶ ꓟꓽ ꓥ꓿ ꓮ ꓬꓲ ꓣꓳ ꓧꓪꓸ ꓡꓰ ꓪ ꓐꓯ ꓟꓴꓽ ꓖꓪ ꓖꓪ ꓠꓲ ꓗꓹ ꓛꓲ ꓟ ꓢꓯꓼ ꓖꓶ ꓟꓽ ꓥ꓿ ꓟꓴꓽ ꓖꓪ ꓖꓪ ꓢꓯꓼ ꓡꓰ ꓐꓰ ꓗꓹ ꓡꓳ ꓐꓯˍ ꓡꓳ꓿ ꓠꓽ ꓒꓱ ꓒ ꓕꓲ ꓗꓪ ꓟꓳ-ꓫꓲ ꓛꓲ ꓡ ꓕꓯ ꓮꓸ ꓠꓬꓲ ꓑꓸ ꓤ ꓐꓬꓱꓽˍ ꓐꓰ ꓑ ꓫꓬꓼ ꓐꓴ ꓗꓪ ꓛꓰꓹ ꓔꓬ ꓟ ꓔꓯ ꓟꓳꓻ ꓗꓷ ꓠꓬ ꓬꓲ ꓠꓲꓹ ꓟ ꓦꓶ ꓔꓴ ꓡ ꓢꓲ ꓮ ꓒꓬꓸ ꓖꓳ ꓟ ꓖꓳ ꓠꓬꓲ ꓒꓬꓸ ꓟ ꓔꓯ ꓪꓽ ꓚꓲ ꓚꓲ ꓔꓲ ꓗꓪ ꓡꓳ ꓐꓶꓽ ꓗꓷˍ ꓡꓳ꓿ ꓮ ꓡꓳ ꓠꓴ ꓓꓵꓽ ꓙ ꓠꓬꓲ ꓪꓴ-ꓢ ꓬꓲ ꓚꓲ ꓛꓬ ꓠꓲ ꓐꓳ ꓔ ꓓꓴ ꓟ ꓮ ꓒꓬꓸ ꓟ ꓮꓽ ꓡ ꓡꓰ ꓟꓽ ꓪ ꓓꓴ ꓟ ꓕꓲ ꓕꓲ ꓜꓴ ꓟ ꓠꓽ ꓘꓳ ꓣꓴ ꓒꓵꓽ ꓫꓵꓽ ꓞꓳ ꓤ ꓟꓽ ꓥ ꓒꓯꓹ ꓐꓯ ꓢꓲ ꓕꓲ ꓙꓳ ꓔꓳ ꓟꓲ ꓠꓲ ꓟ ꓗꓳ ꓡꓳ ꓕꓲ ꓡꓰ ꓬꓲ ꓘꓰ ꓘꓰ ꓖꓴ ꓐꓯ꓿ ꓗꓸ ꓠꓯꓸ ꓠꓽ ꓠꓲ ꓗꓸ ꓠꓯꓸ ꓕꓲ ꓧꓪ ꓠꓬ ꓐꓳ ꓐꓳ ꓢꓲ ꓥ꓿ ꓗꓸ ꓠꓯꓸ ꓕꓲ ꓧꓪ ꓠꓬ ꓐꓳ ꓕꓯ ꓟꓳ-ꓫꓲ ꓔꓯ ꓐꓳ ꓝꓲ ꓫꓵ ꓮ ꓒꓬꓹ ꓖꓳ ꓟ ꓔꓯ ꓬꓲ ꓠꓲ ꓕꓱ ꓡꓱ ꓜꓰꓻ ꓥ ꓬꓲ ꓟꓽ ꓢꓷ ꓗꓸ ꓠꓯꓸ ꓕꓲ ꓪꓸ ꓠꓽ ꓪꓴ-ꓢ ꓠꓲ ꓜꓰꓻ ꓡꓳ ꓟꓽ ꓐꓯˍ ꓟ ꓥ꓿ ꓕꓱ ꓡꓱ ꓗꓹ ꓐꓷ꓿ ꓳ ꓡꓰ ꓓꓰ ꓪꓴꓸ ꓗꓪ ꓬꓳ-ꓫꓴ ꓥ ꓟꓲ ꓪꓽ ꓚꓲ ꓗꓪ ꓙꓰ ꓢꓲ ꓬꓯꓼ ꓡ ꓟ ꓗꓪ ꓬꓳ-ꓫꓴ ꓬꓲ ꓟꓲ ꓬꓲ ꓫꓸ ꓪ ꓕꓱ ꓘꓶꓽ ꓕꓱ ꓗꓪ ꓕꓲ ꓟ ꓓꓳˍ꓿ ꓮ ꓟꓶ ꓬꓲ ꓟꓶꓽ ꓕꓲ ꓟ ꓟ 33 ꓕꓱ ꓗꓪ ꓥ꓿ 33 ꓕꓱ ꓢꓲ ꓠꓽ ꓪꓽ ꓚꓲ ꓗꓪ ꓐꓰ ꓓꓳ ꓙꓰ ꓠꓹ ꓟ ꓕꓱ ꓪ ꓙꓳˍ ꓟ ꓟꓸ ꓟꓲ ꓪꓴꓸ ꓓꓵ 33 ꓕꓱ 10 ꓝꓲꓸ ꓗꓪ ꓔꓱꓹ ꓠꓬꓲ ꓡꓰ ꓥ꓿ 11 ꓝꓲꓸ ꓗꓪ 10 ꓝꓲꓸ ꓗꓪ ꓚꓳ ꓪꓵꓽ ꓪꓴꓸ ꓔꓴˍ ꓠꓲ ꓜꓲꓼ ꓡꓯꓽ ꓘꓳ ꓖꓴ ꓟꓶ ꓔꓶꓸ ꓦꓲ ꓗꓹ ꓘꓶꓽ ꓓꓴꓽ ꓗꓪ ꓟꓴ ꓗꓴꓸ ꓬꓰ ꓘꓴ ꓬꓯꓼ ꓡ ꓟ ꓔꓯ ꓑ ꓫꓬꓼ ꓐꓴ ꓟꓳꓻˍ ꓕꓯ ꓮꓽ ꓟˍ ꓟꓲ ꓬꓲ ꓟꓶ ꓔꓶꓸ ꓦꓲ ꓗꓹ ꓘꓶꓽ ꓓꓴꓽ ꓗꓪ ꓦꓰꓼ ꓔ ꓢꓲ ꓪꓴꓸ ꓓꓵ ꓕꓱꓼˍ ꓡꓳ꓿ ꓟꓶ ꓔꓶꓸ ꓦꓲ ꓪꓽ ꓜꓲꓼ ꓦꓲ ꓟ ꓗꓪ ꓠꓯꓼ ꓠꓲ ꓕꓱ ꓡꓰ ꓜꓴꓻ ꓟ ꓠꓯꓼ ꓠꓲ ꓚꓳ ꓡꓳ ꓡꓳ ꓕꓱ ꓡꓰ ꓟꓶ ꓔꓶꓸ ꓦꓲ ꓚꓳ ꓠꓬ ꓬꓲ ꓔꓲ ꓫꓵꓻ ꓟ ꓗꓪ ꓠꓯꓼ ꓠꓲ ꓟꓶ ꓔꓶꓸ ꓦꓲ ꓟ ꓪꓴ-ꓢ ꓠꓬ ꓑ ꓫꓬꓼ ꓐꓴ ꓔꓯ ꓫꓸ ꓕꓱ ꓠꓹ ꓟ ꓕꓱ ꓡꓰ ꓟꓲꓽ ꓑꓶꓸ ꓙꓳ ꓡ ꓕꓽ ꓟꓴ ꓗꓴꓸ ꓕꓱ ꓟ ꓒꓴ ꓒꓴ ꓟ ꓕꓱ ꓡꓰ ꓬꓯꓼ ꓡ ꓢꓲ ꓟꓶ ꓔꓶꓸ ꓦꓲ ꓟ ꓔꓯ ꓟꓴ ꓗꓴꓸ ꓟ ꓕꓲ ꓘꓴꓸ ꓕꓱ ꓡꓰ ꓬꓯꓼ ꓡ ꓟ ꓪ ꓔ ꓟ ꓟꓳꓻ ꓫꓵ꓿ ꓪꓴ-ꓢ ꓬꓯꓼ ꓡ ꓟ ꓬꓲ ꓑꓰꓹ ꓟꓳꓻ ꓧꓪ ꓟ ꓖꓳ ꓡꓱ ꓟꓲ ꓟꓴ ꓗꓴꓸ ꓡꓰ ꓐꓰ ꓟꓴ ꓝꓲˍ ꓫꓵ ꓬꓲ ꓪꓽ ꓔꓯ ꓑ ꓫꓬꓼ ꓐꓴ ꓠꓬ ꓶꓼ ꓤ ꓟꓽ ꓖꓰ ꓬꓲ ꓪꓽ ꓗꓹ ꓘꓶꓽ ꓗꓪ ꓦꓰꓼ ꓢꓲ ꓠꓲ ꓪꓴꓸ ꓡꓰ ꓪꓴꓸ ꓓꓵ ꓕꓱꓼˍ ꓥ ꓐꓯˍ꓿ 11 ꓝꓲꓸ ꓗꓪ ꓬꓰ ꓧꓳꓽ ꓧꓪ ꓠꓬ ꓡ ꓞꓳ ꓕꓲ ꓣꓳ ꓡꓰ ꓬꓲ ꓗꓪ ꓛꓳꓽ ꓔꓯ ꓒꓬꓱꓽ ꓔꓳꓹ ꓟꓬ ꓔꓳꓹ ꓫꓸ ꓕꓱˍ ꓟ ꓡꓰ ꓐꓰ ꓟꓳ-ꓫꓲ ꓔꓯ ꓫꓸ ꓕꓱˍ ꓡꓳ꓿ ꓒꓬꓱꓽ ꓔꓳꓹ ꓟꓬ ꓔꓳꓹ ꓫꓸ ꓕꓱˍ ꓟ ꓡꓰ ꓐꓰ ꓟꓳ-ꓫꓲ ꓔꓯ ꓫꓸ ꓕꓱˍ ꓡꓳ꓿ ꓟꓳ-ꓫꓲ ꓠꓬ ꓟꓶ ꓔꓶꓸ ꓦꓲ ꓗꓪ ꓐꓰ ꓠꓽ ꓒꓱ ꓗꓪ ꓬꓲꓼ ꓙꓰˍ ꓟꓲ ꓥ꓿ ꓟꓳ-ꓫꓲ ꓠꓬ ꓗꓪ ꓠꓽ ꓔꓶꓸ ꓟꓶ ꓔꓶꓸ ꓦꓲ ꓟ ꓗꓪ ꓚꓳ ꓬꓲ ꓦꓲ ꓗꓪ ꓟꓶ ꓔꓶꓸ ꓦꓲ ꓗꓪ ꓬꓲ ꓦꓲ ꓗꓪ ꓬꓲꓼ ꓙꓰˍ ꓟꓲ ꓬꓲ ꓔꓯ ꓙꓱꓽ ꓙ ꓢꓴ ꓠꓴ ꓠꓶ ꓬꓲ ꓤ ꓤ ꓖꓴ ꓡꓯꓸ ꓬꓳ-ꓫꓴ ꓠꓬ ꓜꓲꓼ ꓡꓯꓽ ꓘꓳ ꓖꓴ ꓟꓶ ꓔꓶꓸ ꓦꓲ ꓗꓪ ꓐꓰ ꓟꓽ ꓓꓳ ꓙꓰ꓿ ꓦꓯ ꓡꓳ꓿ ꓮ ꓡꓲ ꓥ ꓐꓯ ꓠꓲ ꓪꓴ-ꓢ ꓠꓬ ꓟꓳ-ꓫꓲ ꓔꓯ ꓠꓽ ꓠꓲ ꓕꓱ ꓡꓱ ꓬꓲ ꓔꓯ ꓫꓸ ꓕꓱˍ ꓟ ꓡꓰ ꓐꓰ ꓛꓳꓽ ꓒꓯꓹ ꓔꓯ ꓫꓸ ꓕꓱˍ ꓟ ꓡꓰ ꓐꓰ ꓡ ꓢꓲ ꓠꓲ ꓕꓱ ꓡꓱ ꓬꓲ ꓢꓯꓼ ꓑ ꓙꓽ ꓙꓽ ꓬꓲ ꓑꓲꓹ ꓟꓽ ꓟꓳꓻ ꓥ ꓟꓲ ꓕꓱ ꓡꓱ ꓫꓸ ꓕꓱ ꓡ ꓐꓯ ꓟꓶ ꓔꓶꓸ ꓦꓲ ꓟ ꓗꓪ ꓮ ꓕꓯ ꓦꓯꓸ ꓑ ꓠꓽ ꓠꓲ ꓫꓸ ꓕꓱ ꓓꓳ ꓡꓰ ꓕꓽ ꓠꓽ ꓠꓲ ꓟꓴ ꓗꓴꓸ ꓟ ꓠꓬ ꓓꓯ ꓬꓰ ꓖꓶ ꓟꓽ ꓐꓯˍ ꓪꓴꓸ ꓡꓰ ꓥ ꓟꓲ ꓓꓯ ꓠꓽ ꓓꓯ ꓬꓰ ꓡꓰ ꓟꓽ ꓢꓷ꓿ ꓪꓴꓸ ꓡꓰ ꓟꓲ ꓟꓶ ꓔꓶꓸ ꓦꓲ ꓟ ꓗꓪ ꓟꓳ-ꓫꓲ ꓐꓰ ꓕꓲ ꓪꓽ ꓔꓬ ꓓꓴ ꓟ ꓠꓽ ꓠꓲ ꓠꓴ ꓠꓶ ꓬꓲ ꓤ ꓔꓬ ꓐꓷ꓿ ꓟꓳ-ꓫꓲ ꓓꓵꓽ ꓣꓳ ꓫꓵꓽ ꓖꓶ ꓟꓽ ꓐꓯˍ꓿ ꓪꓴ-ꓢ ꓠꓬ ꓬꓲ ꓪꓽ ꓔꓯ ꓙꓻ ꓡꓯꓽ ꓘꓳ ꓡ ꓓꓴ ꓟ ꓗꓪ ꓙꓳ ꓪꓴꓸ ꓔꓴˍ ꓫꓵꓽ ꓕꓱ ꓗꓪ ꓟꓸ ꓟꓲ ꓝꓲ ꓐꓯ ꓐꓯ ꓕꓯ ꓮ ꓕꓯ ꓬꓲ ꓪꓽ ꓖꓪ ꓛꓲ ꓡ ꓕꓯ ꓠꓬ ꓬꓰ-ꓧꓳ-ꓪ ꓡꓰ ꓟꓳ-ꓫꓲ ꓔꓯ ꓫꓸ ꓕꓱ ꓡ ꓥ ꓐꓯ ꓥ ꓕꓱ꓿ ꓮ ꓕꓯ ꓬꓳ-ꓫꓴ ꓖꓶ ꓖꓳ ꓗꓪ ꓓꓵꓽ ꓣꓳ ꓖꓶ ꓟꓽ ꓐꓯˍ ꓥ꓿ ꓮ ꓕꓯ ꓟꓳ-ꓫꓲ ꓠꓽ ꓠꓲ ꓫꓸ ꓕꓱ ꓓꓴ ꓕꓽ ꓠꓽ ꓠꓲ ꓟꓳ-ꓫꓲ ꓠꓬ ꓟꓶ ꓔꓶꓸ ꓦꓲ ꓗꓪ ꓐꓰ ꓠꓽ ꓒꓱ ꓗꓪ ꓬꓲꓼ ꓙꓰˍ ꓟꓲ ꓥ꓿ ꓬꓲ ꓠꓽ ꓬꓲ ꓦꓲ ꓗꓪ ꓬꓲꓼ ꓙꓰˍ ꓟꓲ ꓬꓲ ꓔꓯ ꓜꓱꓽ ꓙ ꓢꓴ ꓠꓴ ꓬꓲ ꓤ ꓤ ꓖꓴ ꓡꓯꓸ ꓬꓳ-ꓫꓴ ꓤ ꓖꓴ ꓡꓯꓸ ꓐꓯ ꓕꓯ ꓠꓽ ꓞꓲ ꓦꓲ ꓘꓳ ꓙꓳˍ ꓥ ꓢꓶ꓿ ꓞꓲ ꓦꓲ ꓘꓳ ꓟ ꓟꓲ ꓫꓵ ꓟꓲ ꓮ ꓟꓶ ꓡꓶ ꓘꓶ ꓡ ꓞꓳ ꓔꓯ ꓓꓶꓽ ꓡꓯꓽ ꓘꓳ ꓓꓴ ꓟ ꓞꓲ ꓦꓲ ꓘꓳ ꓔꓬ ꓟꓽ ꓥ ꓓꓳ ꓫꓵ꓿ ꓤ ꓖꓴ ꓡꓯꓸ ꓐꓯˍ ꓟ ꓕꓱ 20 ꓘꓳ ꓥ ꓬꓲ ꓟꓽ ꓢꓷ꓿ ꓤ ꓖꓴ ꓡꓯꓸ ꓟꓽ ꓐꓯ ꓠꓽ ꓬꓲ ꓓꓴ ꓟ ꓠꓽ ꓮ ꓕꓽ ꓥ ꓪ꓿ 25 ꓘꓳ ꓕꓯ ꓤ ꓖꓴ ꓡꓯꓸ ꓟꓽ ꓐꓯ ꓠꓽ ꓬꓰ ꓮ ꓡꓲ ꓥ꓿ ꓤ ꓖꓴ ꓡꓯꓸ ꓐꓯ ꓓꓻ ꓢꓯꓼ꓿ ꓪꓴꓸ ꓐꓯ 30 ꓘꓳ ꓙꓳ ꓑꓳꓸ ꓟ ꓠꓽ ꓤ ꓖꓴ ꓡꓯꓸ ꓐꓯ ꓗꓹ ꓡꓯ ꓟꓳ꓿ ꓕꓱ ꓗꓪ ꓟꓽ ꓐꓯˍ꓿ ꓬꓲ ꓘꓳꓼ ꓟꓽ ꓐꓯ ꓔ ꓕꓱ ꓗꓪ꓿ ꓖꓳ ꓡꓱ ꓥ ꓟꓲ ꓕꓱ ꓕꓲ ꓙꓵꓹ ꓗꓪ ꓬꓳ-ꓫꓴ ꓕꓱ ꓟ ꓔꓯ ꓢ ꓧꓪꓸ ꓕꓲ ꓧꓪꓹ ꓟ ꓕꓱ ꓗꓪ ꓬꓲ ꓟꓲ ꓞꓶꓸ ꓥ꓿ ꓬꓲ ꓪꓴꓸ ꓠꓬ ꓮ ꓟ ꓡꓶ ꓘꓶ ꓡ ꓞꓳ ꓔꓯ ꓔꓳꓹ ꓡꓯꓽ ꓘꓳˍ ꓟ꓿ ꓠꓬꓲ ꓟ ꓕꓲ ꓟ ꓠꓽ ꓠꓲ ꓠꓬꓲ ꓪꓽ ꓢꓲ ꓠꓽ ꓪꓽ ꓛꓲ ꓗꓪ ꓓꓯ ꓬꓰˍ ꓕꓯ ꓓꓯ ꓬꓰˍ ꓟ ꓗꓪ ꓖꓶ ꓟꓽ ꓐꓯˍ꓿ ꓬꓲꓼ ꓡ ꓟ ꓗꓪ ꓙꓳ ꓫꓸ ꓪ ꓘꓴ ꓠꓲ ꓐꓵ ꓠꓲ ꓬꓲ ꓢꓯꓼ ꓓꓳ ꓠꓲ ꓔ ꓓꓴ ꓟ ꓔꓯ ꓬꓳ-ꓫꓴ ꓠꓲ ꓑ ꓙꓽ ꓕꓽ ꓠ ꓬꓲ ꓪꓽ ꓮꓸ ꓫꓵ ꓢꓯꓼ ꓥ ꓢꓯꓼ ꓐꓯ ꓓꓴ ꓟ ꓟꓳ-ꓫꓲ ꓔ ꓔꓲ ꓕꓱ ꓡꓯꓽ ꓘꓳ ꓓꓴ ꓟ ꓪꓴꓸ ꓗꓪ ꓕꓲ ꓝꓲꓸ ꓡꓰ ꓙꓳˍ ꓥ꓿ ꓪꓴꓸ ꓟ ꓔꓯ ꓝꓸ ꓢꓲ ꓕꓲ ꓧꓪꓹ ꓠꓽ ꓠꓲ ꓮ ꓟꓶ ꓠꓽ ꓠꓲ ꓟꓶ ꓔꓶꓸ ꓦꓲ ꓟ ꓖꓶ ꓫꓬꓹ ꓓꓳ ꓐꓶ ꓣꓳ ꓕꓲ ꓫꓵꓽ ꓫꓵꓽ ꓟ ꓜꓯꓻ ꓓꓳ ꓕꓽ ꓠꓽ ꓠꓲ ꓪꓴ-ꓢ ꓠꓲꓹ ꓪꓽ ꓔꓯ ꓐꓰ ꓙꓻ ꓡꓯꓽ ꓘꓳ ꓠꓹ ꓟ ꓬꓲ ꓪꓽ ꓗꓳ ꓡꓳ ꓗꓪ ꓡ ꓕꓱ ꓕꓱ ꓗꓪ ꓡꓰ ꓗꓷ ꓡꓰ ꓪ꓿ ꓬꓳ-ꓫꓴ ꓔꓯ ꓖꓶ ꓧꓳꓽ ꓓꓵꓽ ꓬꓰ ꓐꓷ ꓟꓳ-ꓫꓲ ꓠꓲ ꓯ-ꓣꓳ ꓔꓯ ꓧꓳꓽ ꓓꓵꓽ ꓬꓰ ꓟꓽ ꓐꓯˍ꓾ ꓯ-ꓣꓳ ꓶꓼ ꓬꓲꓼ ꓙꓰˍ ꓟꓽ ꓐꓯˍ꓿ ꓖꓳ ꓡꓱ ꓟꓲ ꓬꓳ-ꓫꓴ ꓔꓯ ꓠꓽ ꓠꓲ ꓟꓶ ꓔꓶꓸ ꓦꓲ ꓟ ꓗꓪ ꓜꓲꓼ ꓖꓴ ꓦꓲ ꓟ ꓗꓪ ꓧꓳꓽ ꓗꓷ ꓐꓷˍ ꓦꓯꓸ ꓟꓳ-ꓫꓲ ꓬꓲꓼ ꓙꓰ ꓕꓽ ꓠꓽ ꓠꓲ ꓬꓳ-ꓫꓴ ꓟꓽ ꓬꓲꓼ ꓙꓰ꓿ ꓗꓷ ꓠꓲ ꓢꓲ ꓠꓬꓹ ꓦꓲ ꓥ꓿ ꓮꓸ ꓫꓵ ꓥ ꓕꓱ ꓟ ꓮ ꓡꓲ ꓐꓯ ꓢꓲ ꓠꓲ ꓟꓶ ꓔꓶꓸ ꓦꓲ ꓟ ꓗꓪ ꓬꓳ-ꓫꓴ ꓕꓱ ꓡꓱ ꓠꓬꓲ ꓠꓹ ꓙꓳ ꓐꓯ ꓪ ꓟ ꓡ ꓞꓳ ꓔꓬ ꓖꓴ ꓦꓲ ꓠꓽ ꓟꓽ ꓥ ꓡꓰ꓿ ꓪꓴ-ꓢ ꓔꓯ ꓜꓳꓽ ꓙ ꓓꓴ ꓟ ꓮ ꓡꓲ ꓫꓵꓽ ꓕꓯ ꓔꓱꓹ ꓗꓪ ꓜꓳꓽ ꓙ ꓠꓬꓹ ꓥ ꓢꓲ ꓦꓲ ꓢꓲ ꓠꓲ ꓥꓯ ꓝꓲ ꓥ ꓠꓽ ꓢꓲ ꓜꓽ ꓖꓴ ꓡꓯꓸ ꓫꓵꓽ ꓠꓲ ꓕꓲ ꓗꓪ ꓟꓽ ꓐꓯˍ꓿ ꓖꓳ ꓡꓱ ꓟꓲ ꓬꓳ-ꓫꓴ ꓠꓬ ꓟꓽ ꓬꓲꓼ ꓙꓰˍ ꓕꓱ ꓡꓱ ꓐꓯˍ꓿ ꓖꓳ ꓡꓱ ꓠꓲ ꓣꓳ ꓬꓲ ꓪꓴꓸ ꓬꓳ-ꓫꓴ ꓔꓯ ꓟꓳꓸ ꓑ ꓙꓽ ꓡ ꓟ ꓐꓰ ꓮꓽ ꓔꓲꓸ ꓤ ꓔꓷꓹ ꓕꓯꓼ ꓡ ꓓꓴ ꓟ ꓠꓽ ꓠꓲ ꓟꓸ ꓟꓲ ꓕꓲ ꓢ ꓝꓲ ꓟ ꓗꓪ ꓓꓳ ꓙꓰ ꓕꓳ ꓗꓪ ꓙꓳ ꓥ꓿ ꓮ ꓕꓯ ꓪꓴꓸ ꓟ ꓔꓯ ꓝꓸ ꓢꓲ ꓠꓬꓲꓽ ꓕꓳ ꓕꓲ ꓕꓳ ꓗꓪ ꓣꓳ ꓔꓷꓹ ꓬꓰ ꓡꓯ꓿ ꓧꓳꓽ ꓢꓴ ꓠꓲꓹ ꓟ ꓗꓪ ꓪꓴꓽ ꓡ ꓟ ꓬꓳ-ꓫꓴ ꓔꓯ ꓧꓳꓽ ꓢꓴ ꓟꓳꓻ ꓢꓴ ꓐꓴ ꓗꓳ ꓡꓳ ꓗꓪ ꓛꓵꓽ ꓔꓴ ꓖꓶˍ ꓟ ꓥ꓿ ꓮ ꓡꓲ ꓐꓰ ꓢꓲ ꓔꓯ ꓛꓵꓽ ꓔꓴ ꓖꓶˍ꓿ ꓧꓶꓸ ꓕꓯ ꓠꓽ ꓠꓲ ꓟꓲꓽ ꓠꓽ ꓕꓲ ꓫꓵꓽ ꓫꓵꓽ ꓬꓰˍ ꓖꓶ ꓠꓲ ꓑ ꓫꓬꓼ ꓐꓴ ꓟꓳꓻ ꓟ ꓠꓬ ꓟꓳ-ꓫꓲ꓾ ꓯ-ꓣꓷ꓾ ꓯ-ꓪ ꓔꓯ ꓡꓰ ꓟꓳꓻ꓿ ꓮ ꓟꓶ ꓮ ꓜ ꓜ ꓠꓽ ꓠꓲ ꓬꓳ-ꓫꓴ ꓔꓯ ꓟꓬꓽ ꓠꓬꓲ ꓟꓳꓻ ꓡ ꓠꓹ ꓟ ꓪꓴ-ꓢ ꓔꓶ ꓙꓱꓽ ꓙꓳˍ ꓐꓷˍ꓿ ꓗꓸ ꓠꓯꓸ ꓠꓬ ꓟꓳ-ꓫꓲ ꓬꓲ ꓛꓲ ꓧꓳꓽ ꓢꓴ ꓬꓰ ꓠꓹ ꓟ ꓪꓴ-ꓢ ꓡꓰ ꓬꓲ ꓔꓯ ꓢꓲ ꓗꓷ ꓔ ꓟ ꓣꓳ ꓮ ꓟꓶ ꓡꓳꓸ ꓓꓳ ꓡ ꓓꓴ ꓬꓰ꓿ ꓟꓳ-ꓫꓲ ꓔꓯ ꓪꓴ-ꓢ ꓡꓰ ꓘꓴ ꓔ꓾ ꓟꓳ-ꓫꓲ ꓔꓯ ꓪꓴ-ꓢ ꓡꓰ ꓝꓲ ꓔ꓿ ꓮ ꓟꓶ ꓕꓲ ꓗꓪ ꓠꓬꓲ ꓕꓳ ꓕꓲ ꓕꓳ ꓠꓬ ꓬꓳ-ꓫꓴ ꓔꓯ ꓥ ꓟꓲ ꓪꓴ-ꓢ ꓡꓰ ꓢꓲ ꓔ ꓐꓯ ꓓꓴ ꓟ ꓟꓸ ꓟꓲ ꓕꓱ ꓟ ꓔꓯ ꓣꓳ ꓟꓲ ꓠꓬꓲ ꓡꓯ꓿ ꓢꓲ ꓔ ꓟ ꓡꓰ ꓟꓽ ꓞꓲ ꓟꓲ ꓐꓲ ꓘꓶꓽ ꓬꓲ ꓔꓯ ꓖꓶˍ ꓥ ꓐꓯ ꓓꓴ ꓟ ꓔꓯ ꓑ ꓫꓬꓼ ꓣꓱ ꓕꓳ ꓶ 11 ꓕꓱ ꓗꓪ ꓔꓱꓹ ꓠꓬꓲ ꓡꓯ ꓥ꓿ ꓗꓳ ꓑꓪ ꓔꓲ ꓔꓷꓹ ꓬꓲ ꓢꓲ ꓠꓲ ꓡꓱꓽ ꓬꓲ ꓕꓳ ꓟ ꓡꓳꓹ ꓬꓲ ꓡꓯ꓿ ꓑ ꓫꓬꓼ ꓣꓱ ꓕꓳ ꓶ 11 ꓕꓱ ꓗꓪ ꓕꓱ ꓗꓪ ꓐꓳ ꓔ ꓥꓳ ꓥ꓿ 11꓾ 13꓾ 14 ꓕꓱ ꓕꓱ ꓗꓪ ꓒ ꓕꓲ ꓒ ꓠꓷꓼ ꓢ ꓕꓱ ꓙꓳˍ꓿ ꓮ ꓕꓯ ꓕꓱ ꓟ 11 ꓕꓱ ꓟ ꓔꓯ ꓮꓽ ꓟꓯꓹ ꓣꓳ ꓔꓲ ꓕꓱ ꓗꓪ ꓣꓳ ꓓꓵꓽ ꓙ ꓠꓬꓲ ꓕꓯ ꓢꓳ ꓓꓴ ꓙꓳˍ꓿ ꓪꓴꓸ ꓡꓰ ꓥ ꓟꓲ ꓮꓽ ꓙꓵ ꓟꓽ ꓪꓵ ꓠꓬꓲ ꓥ꓿ 11 ꓕꓱ 28 ꓝꓲꓸ ꓐꓰ 29 ꓝꓲꓸ ꓗꓪ ꓟꓸ ꓟꓲ ꓕꓱ ꓟ ꓕꓱ ꓕꓲ ꓕꓱ ꓗꓪ ꓠꓽ ꓠꓬ ꓡꓰ ꓗꓷ ꓡꓰ ꓐꓯ꓿ ꓬꓰ ꓧꓳꓽ ꓧꓪ ꓦꓶꓻ ꓠꓲꓹ ꓮ ꓔꓳꓸ ꓱꓽ ꓠꓱ ꓓꓴ ꓟ ꓔꓲ ꓱꓽ ꓠꓱ ꓓꓴ ꓟ ꓡꓰ ꓗꓷ ꓡ ꓕꓯ ꓪꓴ-ꓢ ꓠꓲꓹ ꓢꓲꓽ ꓡ ꓢꓲ ꓠꓲ ꓧꓪꓽ ꓗꓪ ꓠꓬꓲ ꓱꓽ ꓠꓱ ꓟ ꓧꓪꓽ ꓟꓽ ꓪ ꓜꓽ ꓐꓯ ꓢꓲ ꓠꓲ ꓱꓽ ꓠꓱ ꓚꓳ ꓡ ꓕꓯ ꓪꓴ-ꓢ ꓠꓲ ꓮꓸ ꓫꓵ ꓠꓬꓹ ꓐꓯˍ ꓪ ꓗꓪ ꓦ ꓡꓲꓽ ꓶ ꓐꓯ꓿ ꓕꓲ ꓜꓽ ꓡꓲ ꓜꓽ ꓖꓴ ꓟꓽ ꓓ ꓞꓳ ꓤ ꓢ ꓞꓲ ꓢꓯꓹ ꓟ ꓠꓽ ꓖꓯ ꓬꓲ ꓒꓵꓽ ꓬꓲ ꓒꓵꓽ ꓦꓯꓸ ꓠꓲꓹ ꓙꓵꓽ ꓠꓲ ꓬꓲ ꓗꓹ ꓕꓴ ꓬꓲ ꓟꓳꓻ ꓠꓴ ꓠꓬꓲ ꓟ ꓕꓲ ꓤ ꓔꓲ ꓢꓰꓼ ꓡꓰ ꓗ ꓢ ꓢ ꓤ ꓪꓴ-ꓢ ꓠꓲ ꓧꓪꓽ ꓡꓰ ꓦ ꓡ ꓢꓲ ꓐꓷ꓿ ꓪꓴꓸ ꓡꓰ ꓖꓶ ꓪꓴ-ꓢ ꓠꓲ ꓐꓯ ꓓꓴ ꓟ ꓠꓲ ꓠꓴ ꓪꓽ ꓧꓪꓽ ꓠꓲꓹ ꓫꓵ ꓕꓽ ꓮꓽ ꓚꓵ ꓐꓰ ꓓꓰꓽ ꓠꓯ ꓓꓰꓽ ꓟꓽ ꓗꓴꓸ ꓢꓴ ꓠꓽ ꓟꓽ ꓪ ꓜꓽ꓾ ꓓꓰꓽ ꓗꓴꓸ ꓢꓴ ꓠꓽ ꓪ ꓥ꓿ ꓱꓽ ꓠꓱ ꓢꓲ ꓠꓲ ꓓꓰꓽ ꓢꓴ ꓠꓽ ꓠꓲ ꓓꓶꓽ ꓟ ꓪ ꓥ ꓐꓯ ꓓꓴ ꓟ꓿ ꓮ ꓡꓲ ꓠꓲ ꓣꓳ ꓔꓯ ꓟꓽ ꓱꓽ ꓠꓱ ꓠꓹ ꓟ ꓐꓯ ꓢꓲ ꓠꓲ ꓘꓳ ꓡꓱ ꓕꓳ ꓕꓳ ꓕꓲ ꓡꓱ ꓢꓲ ꓕꓱ ꓗꓪ ꓐꓯ ꓥ꓿ ꓬꓲ ꓪꓽ ꓱꓽ ꓠꓱ ꓟ ꓡꓰ ꓐꓰ ꓣꓳ ꓟꓽ ꓱꓽ ꓠꓱ ꓠꓹ ꓟ ꓧꓪꓸ ꓛꓲ ꓓꓴ ꓐꓱ ꓪꓴ-ꓢ ꓗꓷ ꓠꓲꓹ ꓜꓳ ꓓꓴ ꓟ ꓬꓲ-ꓢꓷ-ꓡꓰ ꓡ ꓞꓳ ꓐꓴ ꓔꓯ ꓟꓽ ꓠꓲꓹ ꓜꓳ꓿ ꓬꓲ ꓪꓽ ꓬꓰ ꓟ ꓟꓲ ꓬꓲ ꓪꓽ ꓞꓳ ꓙꓳ ꓚꓱꓹ ꓱꓽ ꓠꓱ ꓟ ꓬꓲ ꓫꓱꓹ ꓕꓱ ꓟ ꓪꓴ-ꓢ ꓔꓯ ꓪꓽ ꓪꓴꓽ ꓘꓳ ꓟꓽ ꓫꓳ꓾ ꓪꓴ-ꓢ ꓔꓯ ꓦ ꓡꓱ ꓟꓽ ꓐꓳ ꓟ ꓬꓲ ꓓꓳ ꓡ ꓟ ꓮꓽ ꓔꓲ ꓫꓸ ꓡ ꓐꓯ ꓱꓽ ꓠꓱ꓾ ꓮꓽ ꓔꓲ ꓫꓸ ꓡ ꓐꓯ ꓱꓽ ꓠꓱ꓿ ꓮ ꓕꓯ ꓪꓴ-ꓢ ꓠꓽ ꓠꓲ ꓥ ꓚꓳ ꓑꓸ ꓥ ꓐꓯ ꓛꓶꓽ ꓶˍ ꓡꓰ ꓮꓸ ꓫꓵ ꓑꓶꓸ ꓓꓴ ꓥꓪ ꓠꓴꓽ ꓔꓯ ꓮꓸ ꓙꓬ ꓢꓲꓼ ꓝꓲˍ ꓥ ꓦ ꓪꓴ-ꓢ ꓠꓴ꓿ ꓮꓸ ꓫꓵ ꓑꓶꓸ ꓓꓴ ꓥꓪ ꓠꓴꓽ ꓔꓯ ꓧꓪꓽ ꓟꓽ ꓖꓴ ꓜꓽ ꓡ ꓥ ꓪꓴ-ꓢ ꓠꓴ ꓦ ꓠꓴ꓿ ꓱꓽ ꓠꓱˍ ꓟ ꓐꓰ ꓗꓴꓸ ꓠꓸ ꓗꓴꓸ ꓟꓴ ꓪꓴ-ꓢ ꓔꓯ ꓒꓳꓹ ꓔꓳˍ ꓟ ꓠꓬ ꓟꓳ-ꓫꓲ ꓖꓼ ꓙꓬ ꓡꓰ ꓔꓯ ꓩꓴ ꓡ ꓪꓳ ꓫꓵ꓿ ꓬꓲꓼ ꓤ ꓠꓬꓲ ꓤ ꓐꓴ ꓟꓸ ꓟꓲ ꓟꓸ ꓢꓴ ꓶꓼ ꓓꓳ ꓫꓱꓹ ꓓꓳ ꓟꓲꓽ ꓬꓰ ꓢꓴ ꓮ ꓡꓲ ꓕꓲ ꓣꓳ ꓥ ꓟꓲ ꓕꓱ ꓡꓱ ꓫꓵꓽ ꓔꓳꓹ ꓜꓳꓽ ꓡ ꓗꓴ ꓥ꓿ ꓘꓴ ꓜꓲ ꓞꓳ ꓠꓲꓹ ꓗꓪ ꓟꓽ ꓫꓵ ꓠꓬ ꓟꓸ ꓑ ꓠꓴ ꓥꓪ ꓠꓴ ꓔꓯ ꓪꓽ ꓟꓽ ꓘꓴ ꓖꓶ ꓡ ꓢꓴ ꓠꓴ ꓥ ꓠꓴ ꓚꓳ ꓑꓸ ꓥ꓿ ꓠꓴ ꓖꓶ ꓪꓽ ꓘꓴ ꓢꓴ ꓠꓯ ꓠꓴ ꓖꓶ ꓪꓴ-ꓢ ꓔꓯ ꓪꓽ ꓪꓴꓽ ꓘꓴ ꓟꓵ ꓕꓱ ꓡꓱ ꓐꓯ ꓠꓹ ꓔꓳ ꓫꓵꓽ ꓟꓸ ꓒ ꓖꓶ ꓟꓳ-ꓫꓲˍ ꓟꓲ ꓕꓱ ꓡꓱ ꓓꓵꓽ ꓙꓽ ꓠꓯ ꓮ ꓐꓶ ꓪꓴ-ꓢ ꓑ ꓫꓬꓼ ꓕꓱ ꓟ ꓠꓽ ꓮ ꓠꓬꓲ ꓫꓵꓽ ꓓꓵꓽ ꓙꓽ ꓟꓶ ꓓꓴ ꓢꓷꓸ ꓡꓰ ꓓꓴ ꓟꓳꓻ ꓖꓶ ꓠꓲ ꓮꓽ ꓔꓲ ꓫꓸ ꓡ ꓐꓯ ꓒꓳꓹ ꓔꓳ꓾ ꓮꓽ ꓔꓲ ꓫꓸ ꓡ ꓐꓯ ꓠꓲꓹ ꓟ ꓒ ꓙꓬ ꓮ ꓶ ꓮ ꓡꓲ ꓔꓳ ꓫꓵꓽ ꓐꓯ ꓓꓴ ꓠꓬꓲ ꓟꓲ ꓣꓳ ꓙꓲ-ꓢꓴ ꓢꓲ ꓤ ꓐꓴ ꓗꓳ ꓡꓳ ꓗꓪ ꓥ ꓟꓲ ꓕꓱ ꓡꓱ ꓟꓽ ꓔꓳ ꓙꓳ ꓠꓴ ꓐꓯ ꓮꓽ ꓘꓶꓸ ꓟꓽ ꓢꓷꓸ ꓢꓴ ꓐꓴ ꓗꓳ ꓡꓳ ꓗꓪ ꓟꓸ ꓟꓲ ꓟꓽ ꓢꓷꓸ ꓢꓴ ꓐꓴ ꓟꓬꓽ ꓟꓬꓽ ꓥ ꓓꓴ ꓥꓳ꓿ ꓳ ꓡꓱ ꓖꓶ ꓟꓸ ꓟꓲ ꓮꓽ ꓟꓬꓹ ꓢꓳ ꓔ ꓟ ꓗꓳ ꓡꓳ ꓗꓪ ꓥ ꓟꓲ ꓮꓽ ꓘꓶꓸ ꓪꓴꓽ ꓧꓶ ꓓꓴ ꓙꓳ ꓡ ꓕꓯ ꓫꓸ ꓙꓵ ꓟꓶ ꓙꓲ ꓟ ꓔꓳꓹ ꓙꓳ ꓡ ꓕꓯ ꓮ ꓐꓶ ꓪꓴ-ꓢ ꓮ ꓡꓲ ꓥ꓿ ꓮ ꓟꓶ ꓕꓲ ꓟꓵ ꓕꓲ ꓟꓵ ꓗꓪ ꓮ ꓙꓬ ꓟ ꓟꓶ ꓬꓲ ꓢꓲ ꓠꓲ ꓦꓲ ꓟ ꓙꓵꓽ ꓐꓴ ꓣꓳ ꓫꓵꓽ ꓞꓳ ꓤ ꓙꓳ ꓮꓸ ꓔꓳꓸ ꓙꓰ ꓣꓳ ꓫꓵꓽ ꓙꓳ ꓟꓯꓼ ꓘꓶꓽ ꓗꓪ ꓮꓸ ꓫꓵ ꓡꓰ ꓢꓴ ꓔꓯ ꓔꓳꓹ ꓔ ꓟ ꓖꓶ ꓟꓽ ꓥ ꓢꓴ ꓠꓲ ꓐꓶ ꓢꓰꓼ ꓡꓳ ꓫꓵꓽ ꓙꓳ ꓣꓳ ꓕꓲ ꓦꓲ ꓢꓴ ꓫꓵꓻ ꓡꓳ ꓫꓵꓽ ꓙꓳ ꓜꓽ ꓛꓲ ꓟꓶ ꓛꓲ ꓓꓳ ꓣꓳ ꓫꓵꓽ ꓐꓯ ꓖꓴ ꓟꓽ ꓓ꓿ ꓪꓴ-ꓢ ꓳ꓾ ꓠꓴ ꓮ ꓡꓲ ꓗꓪ ꓖꓰ ꓪ ꓐꓯ ꓠ ꓕꓲ ꓧꓪ ꓟ ꓞꓳ ꓤ ꓠꓲ ꓬꓰ ꓓꓴ ꓟ ꓠꓬ ꓪꓴ-ꓢ ꓔꓯ ꓕꓽ ꓡꓲ ꓗꓷ ꓐꓯ ꓓꓴ ꓟ ꓣꓳ ꓕꓱ ꓟ ꓠ ꓐꓽ ꓕꓲ ꓧꓪ ꓛꓲ ꓠꓽ ꓔ꓿ ꓕꓱ ꓡꓱ ꓔꓳꓹ ꓜꓳꓽ ꓥ ꓟꓲ ꓪꓴ-ꓢ ꓠꓬꓹ ꓢꓶ ꓥ ꓟꓽ ꓛꓲ꓿ ꓬꓳ-ꓐꓲ ꓥ ꓟꓲ ꓮꓽ ꓟꓬꓹ ꓔꓳꓹ ꓜꓳꓽ ꓗꓷ ꓔꓯ ꓬꓲ ꓦꓲ ꓢꓲ ꓟ ꓡꓰ ꓔꓯ ꓠꓲ ꓘꓳ ꓟꓽ ꓫꓵ ꓢꓲ ꓫꓵꓽ ꓠꓴ ꓠꓽ ꓠꓲ ꓪꓴ-ꓢ ꓔꓯ ꓙꓱꓽ ꓢꓲ ꓫꓵꓽ ꓐꓯ ꓬꓲ ꓠꓴ ꓮ ꓔꓯ ꓬꓲ ꓦꓲ ꓢꓲ ꓟ ꓟꓽ ꓜꓲꓽ ꓟꓽ ꓘꓴ ꓬꓰ ꓔꓯ ꓪꓴꓸ ꓡꓰ ꓖꓶ ꓬꓲ ꓠꓽ ꓠꓲ ꓪꓴ-ꓢ ꓔꓯ ꓠꓲꓹ ꓟ ꓟ ꓟꓽ ꓥꓳ꓿ ꓬꓳ-ꓐꓲ ꓡꓰ ꓐꓯ ꓬꓲ ꓤ ꓠꓱ ꓡꓰ ꓮꓽ ꓙꓵ ꓫꓵ ꓬꓲ ꓤ ꓡꓰ ꓫꓵ ꓬꓲ ꓤ ꓟꓶ ꓕꓱ ꓡꓰ ꓮꓽ ꓙꓵ ꓫꓵ ꓖꓴ ꓙꓱꓽ ꓤ ꓟ ꓤ ꓡꓰ ꓠꓲ ꓮꓽ ꓙꓵ ꓬꓲ ꓔꓴ ꓘꓹ ꓟꓽ ꓞꓲ ꓢꓴ ꓠꓲ ꓘꓴꓽ ꓔꓯꓹ ꓖꓴ ꓬꓲ ꓗꓳ ꓓꓵ ꓡꓰ ꓠ ꓛꓴꓽ ꓒ ꓐꓲ ꓕꓲ ꓠꓬꓲ ꓔꓳꓹ ꓜꓳꓽ ꓕꓽ ꓪꓴ-ꓢ ꓔꓯ ꓒꓳꓹ ꓡ ꓥ ꓐꓰ ꓢ-ꓓꓯ ꓠꓽ ꓠꓲ ꓪꓴ-ꓢ ꓔꓯ ꓪꓽ ꓗꓳ ꓦꓴ ꓫꓵ꓿ ꓬꓲ ꓫꓸ ꓙꓵ ꓡ ꓔꓯ ꓬꓲ ꓧꓪꓽ ꓔꓯ ꓕꓲ ꓡ ꓕꓽ ꓬꓲ ꓠꓴ ꓔꓯ ꓱꓽ ꓠꓱ ꓡ ꓠꓯ ꓠꓴ ꓔꓯ ꓒꓳꓹ ꓡ ꓠꓯ ꓐꓯ ꓔꓯ ꓮ ꓡꓲ ꓐꓯ ꓬꓳ-ꓐꓲ ꓠꓲ ꓮ ꓕꓱ ꓟ ꓠꓽ ꓣꓳ ꓕꓱ ꓡꓱ ꓐꓯ ꓓꓴ ꓟꓽ ꓥ꓿ ꓖꓶ ꓖꓶ ꓪꓴ-ꓢ ꓖꓴˍ ꓥꓳ꓾ ꓔꓯꓹ ꓖꓶ ꓔꓯꓹ ꓬꓲꓼ ꓖꓬ ꓥꓳ ꓐꓯ ꓓꓴ ꓟ ꓠꓬꓲꓸ ꓟꓲ ꓟ ꓣꓳ ꓦꓬꓼ ꓠꓬꓲ ꓗꓪ ꓪꓴ-ꓢ ꓤ ꓠꓱ ꓐꓴ ꓬꓲ-ꓢꓷ-ꓡꓰ ꓡ ꓞꓳ ꓐꓴ ꓕꓱ ꓟ ꓔꓯ ꓔꓯ ꓢꓳ ꓓꓴ ꓮꓽ ꓘꓶꓸ ꓙꓳˍ꓿ ꓬꓲ ꓪꓽ ꓠꓬ ꓖꓳ ꓟ ꓔꓯ ꓟꓽ ꓓꓵꓽ ꓙ ꓮꓽ ꓡ ꓟꓽ ꓢꓳ ꓟꓶ ꓡꓰ ꓟꓽ ꓢꓷ꓿ ꓬꓳ-ꓐꓲ ꓕꓳ ꓶ ꓠꓽ ꓧꓶꓸ ꓕꓯ ꓡꓰ ꓠꓽ ꓙꓳ ꓠꓽ ꓙꓳˍ ꓟ ꓔꓯ ꓫꓵˍ ꓖꓳ ꓡꓱ ꓑ ꓫꓬꓼ ꓐꓴ ꓗꓳ ꓡꓳ ꓗꓪ ꓟꓽ ꓙꓳˍ꓿ ꓠꓬꓲꓸ ꓠꓬꓲ ꓣꓳ ꓦꓬꓼ ꓠꓬꓲ ꓗꓪ ꓡꓰ ꓐꓰ ꓗꓸ ꓘꓳ ꓗꓸ ꓢ ꓢꓳ ꓓꓰ ꓖꓼ ꓟꓽ ꓔ ꓬꓲ ꓪꓽ ꓦꓬꓼ ꓠꓬꓲ ꓗꓪ ꓕꓳ ꓶ ꓪꓵꓻ ꓐ ꓡ ꓢꓴ ꓡꓯꓸ ꓠꓬ ꓙꓳˍ ꓟꓽ ꓙꓳ ꓡꓰ ꓟꓽ ꓢꓷ꓿ ꓬꓲ-ꓙꓲ ꓟꓵꓽ ꓗꓪ ꓠꓬ ꓔꓯ ꓚꓳ ꓑꓸ ꓢꓲ ꓠꓬ ꓕꓳ ꓶ ꓡꓰ ꓪꓵꓻ ꓓꓴ ꓟꓽ ꓙꓳ꓿ ꓕꓳ ꓶ ꓐꓳ ꓒ ꓡꓰ ꓟꓽ ꓙꓳ꓿ ꓬꓲ-ꓙꓲ ꓥꓳꓽ ꓢꓴˍ ꓐꓰ ꓢꓳ ꓬꓲ-ꓙꓲ ꓕꓳ ꓶ ꓢꓳ ꓠꓴ ꓟ ꓠꓽ ꓠꓲ ꓟꓳ-ꓫꓲ ꓠꓽ ꓢꓷꓸ ꓔ ꓥ꓿ ꓳ ꓡꓱ ꓖꓶ ꓬꓲ ꓠꓽ ꓦꓲ-ꓐꓱ-ꓣꓴ ꓥꓳꓽ ꓥ ꓟꓲ ꓬꓲ ꓠꓽ ꓢꓷꓸ ꓔ ꓐꓷˍ ꓥ꓿ ꓬꓲ-ꓙꓲ ꓥꓳꓽ ꓥ ꓟꓲ ꓬꓲ ꓢꓷꓸ ꓔ ꓐꓷˍ꓿ ꓳ ꓡꓱ ꓟꓲ ꓢꓲꓽ ꓫꓬ ꓕꓳ ꓶ ꓐꓳ ꓓꓴ ꓟ ꓠꓽ ꓠꓲ ꓬꓲ-ꓙꓲ ꓥꓳꓽ ꓗꓪ ꓟꓽ ꓐꓳ ꓔ ꓟ ꓔꓯ ꓫꓱˍ꓿ ꓮ-ꓣ-ꓟꓯ ꓥꓳꓽ ꓦꓲ-ꓐꓱ-ꓣꓴ ꓥꓳꓽ ꓖꓳ ꓕꓯ ꓬꓲ ꓪꓽ ꓐꓳ ꓔ ꓟ ꓠꓬ ꓐꓳ ꓚꓲꓸ ꓔ ꓟ ꓠꓬ ꓗꓸ ꓠꓯꓸ ꓕꓲ ꓜꓶꓻ ꓗꓸ ꓠꓯꓸ ꓕꓲ ꓜꓶꓻ ꓬꓲ ꓑꓶ ꓟꓬꓽ ꓡ ꓠꓹ ꓟ ꓐꓳ ꓚꓲꓸ ꓢꓴ ꓙꓳˍ꓿ ꓕꓲ ꓚꓳꓹ ꓐꓳ ꓥꓳꓽ ꓡꓰ ꓐꓯ ꓳ ꓟ ꓟ ꓮꓽ ꓙꓵ ꓕꓲ ꓑꓶ ꓡꓰ ꓡꓳ ꓩꓴ꓿ ꓕꓲ ꓚꓳꓹ ꓡꓰ ꓟꓽ ꓐꓳ ꓥꓳꓽ ꓡꓰ ꓠꓹ ꓟ ꓐꓱ ꓬꓲ ꓪꓽ ꓖꓶ ꓕꓳ ꓶ ꓡꓲ ꓗꓪ ꓐꓳ ꓫꓬꓼ ꓠꓲ ꓣꓳ ꓡꓰ ꓕꓲ ꓟ ꓕꓳ ꓶ ꓬꓲ ꓛꓬ ꓗꓪ ꓐꓳ ꓓꓴ ꓟꓽ ꓙꓳ꓿ ꓖꓳ ꓕꓯ ꓕꓲ ꓫꓵꓽ ꓫꓸ ꓟꓽ ꓗꓴꓸ꓿ ꓬꓲ ꓑ ꓒꓴꓽ ꓒꓬꓽ ꓗꓪ ꓝꓴꓸ ꓠꓲ ꓕꓳ ꓒꓬꓽ ꓫꓬꓹ ꓫꓬꓹ ꓟꓽ ꓥ ꓠꓬ꓿ ꓳ' ꓟ ꓗꓪ ꓐꓴ ꓢꓲ ꓠꓲ ꓕꓲ ꓛꓬ ꓐꓴ ꓥꓳ ꓡꓰ ꓐꓯ ꓠꓽ ꓠꓲ ꓪꓴ-ꓢ ꓐꓯ ꓘꓶ ꓐꓴ ꓦꓳ ꓫꓬ ꓠꓲ ꓛꓴ ꓠꓽ ꓟꓽ ꓛꓴ ꓗꓷ ꓐꓷ꓾ ꓚꓵꓹ ꓖꓶ ꓟꓽ ꓚꓵꓹ ꓧꓽ ꓗꓷ ꓐꓷ꓿ ꓮ ꓡꓲ ꓬꓰ ꓬꓲ ꓪꓴꓽ ꓟ ꓗꓪ ꓗꓷ ꓢꓲ ꓠꓲ ꓕꓲ ꓗ ꓕꓲ ꓚꓳꓹ ꓤ ꓐꓴ ꓥꓳ ꓡꓰ ꓓꓴ ꓟ ꓜꓱꓽ ꓟꓽ ꓠ ꓐꓯ ꓢꓲ ꓛꓬ ꓦ ꓢꓲ ꓐꓷ꓿ ꓜꓱꓽ ꓠ ꓕꓲ ꓩꓴ ꓟ ꓟꓽ ꓥ ꓪꓴꓸ ꓡꓰ ꓖꓶ ꓪꓴ-ꓢ ꓐꓯ ꓘꓶ ꓔꓯ ꓔꓬ ꓮ ꓡꓲ ꓟꓽ ꓚꓵꓹ ꓧꓽ ꓥꓳ ꓐꓯ ꓢꓯ ꓐꓯ ꓢꓲ ꓠꓲ ꓟꓽ ꓐꓲ ꓜꓲꓼ ꓫꓵꓽ ꓐꓯ ꓘꓶ ꓮꓽ ꓟꓬꓸ ꓟ ꓕꓲ ꓗ ꓕꓲ ꓘꓶ ꓤ ꓮ ꓡꓲ ꓐꓯ ꓬꓲ ꓢꓯꓼ ꓔꓶ ꓥꓳ ꓡꓰꓳ ꓫꓵꓽ꓿ ꓬꓲ ꓐꓯ ꓠꓯ ꓔ ꓟ ꓬꓲ ꓐꓯ ꓠꓯ ꓗꓷ ꓡꓰꓳ ꓫꓵꓽ꓿ ꓬꓲ ꓐꓯ ꓠꓯ ꓟ ꓬꓲ ꓐꓯ ꓠꓯ ꓔ ꓟ ꓗꓪ ꓬꓲ ꓐꓯ ꓠꓯ ꓗꓷ ꓡꓰꓳ ꓫꓵꓽ꓿ ꓕꓯ ꓥꓳ ꓗꓪ ꓠꓬ ꓮꓽ ꓘꓶ ꓐꓯ ꓠꓹ ꓥ꓿ ꓬꓲ ꓬꓲ ꓶ ꓶ ꓪꓴ ꓪꓴ ꓕꓱ ꓡꓱ ꓙꓳ ꓫꓵꓽ ꓪ ꓔꓯ ꓟ ꓮ ꓔꓯ ꓠꓴ ꓟꓸ ꓐꓳ ꓓꓰ ꓐꓽ ꓑ ꓛ ꓛꓳ ꓕꓱ ꓟ ꓔꓯ ꓠꓴ ꓕꓲ ꓚꓳꓹ ꓚꓳꓹ ꓢꓲ ꓒ ꓠꓲ ꓐꓳ ꓥꓳ ꓡꓰ ꓔ ꓠꓴ ꓐꓯ ꓗꓷ ꓟ ꓗꓪ ꓐꓳ ꓥꓳ ꓡꓰ ꓔ ꓗꓸ ꓠꓲ ꓠꓴ ꓕꓲ ꓗꓪ ꓙꓰ ꓫꓬ ꓔ ꓠꓴ ꓕꓲ ꓗꓪ ꓕꓳ ꓦꓲ ꓕꓳ ꓟ ꓔ ꓔꓲ ꓠꓴ ꓐꓯ ꓗꓷ ꓟ ꓔꓯ ꓟ ꓟꓽ ꓫꓱ ꓡꓯ ꓗꓪ ꓐꓯ ꓕꓲ ꓚꓳꓹ ꓤ ꓬꓲ ꓪꓽ ꓠꓲ ꓐꓳ ꓞꓳ ꓬꓲ ꓓꓴ ꓟ ꓣꓳ ꓔꓯ ꓓꓰ ꓖꓴ ꓧꓪ ꓢꓲ ꓥ꓿ ꓟꓲ ꓠꓯ ꓞꓳ ꓤ ꓠꓬ ꓐꓳ ꓞꓳ ꓡꓰ ꓓꓴ ꓟ ꓔꓯ ꓓꓰ ꓖꓴ ꓧꓪ ꓟ ꓬꓲ ꓫꓵꓽ ꓢꓷꓸ ꓟ ꓑꓶꓸ ꓓꓴ ꓠꓲ ꓬꓴ-ꓔ ꓡ ꓞꓳ ꓐꓴ ꓔꓯ ꓪꓴ-ꓢ ꓡꓰ ꓐꓳ ꓞꓳ ꓡꓰ ꓟ ꓕꓲ ꓚꓳꓹ ꓤ ꓐꓳ ꓞꓳ ꓡꓰ ꓥ ꓟꓲ ꓟꓽ ꓜꓱꓽ ꓝꓲ ꓫꓵꓽ꓿ ꓬꓲ ꓪꓴꓽ ꓢꓲ ꓠꓲ ꓪꓴꓸ ꓡꓰ ꓬꓲ ꓪꓴꓽ ꓗꓪ ꓫꓬꓹ ꓔ ꓗꓸ ꓠꓯꓸ ꓠꓽ ꓬꓲ ꓪꓴꓽ ꓪꓴꓸ ꓕꓲ ꓩꓴ ꓟ ꓠꓽ ꓠꓲ ꓮ ꓠꓬ ꓫꓵꓽ ꓐꓳ ꓔ ꓖꓶ ꓠꓲ ꓬꓲ ꓪꓴꓽ ꓟ ꓗꓪ ꓗꓷ ꓝꓸ ꓖꓪ ꓫꓵꓻ ꓬꓲ ꓡꓳꓽ ꓐꓱ ꓬꓲ ꓘꓶꓽ ꓗꓪ ꓮꓸ ꓘꓴꓽ ꓠꓯꓸ ꓙꓳ ꓐꓷ꓾ ꓮꓸ ꓘꓴꓽ ꓠꓯꓸ ꓠꓯꓸ ꓫꓵꓽ ꓪꓴꓸ ꓟ ꓗꓪ ꓗꓷ ꓢꓲ ꓛꓬ ꓦ ꓐꓷ꓾ ꓟꓶꓽ ꓦ ꓜꓯꓼ ꓡꓰ ꓗꓪ ꓟꓽ ꓒ꓾ ꓬꓲ ꓔꓴ ꓘꓳꓼ ꓪꓴꓸ ꓗꓪ ꓛꓬ ꓦ ꓟ ꓮ ꓗꓸ ꓠꓯꓸ ꓟ ꓦꓬꓼ ꓠꓬꓲ ꓗꓪ ꓣꓳ ꓦꓬꓼ ꓠꓬꓲ ꓒ ꓕꓲ ꓛꓲ ꓡ ꓤ ꓠꓯ ꓧꓶꓸ ꓕꓯ ꓠꓬꓲ ꓢ ꓦ ꓘꓳꓼ ꓕꓱ ꓟ ꓗꓪ ꓢꓲ ꓠꓲ ꓪꓴꓸ ꓗꓪ ꓮꓸ ꓛꓵꓼ ꓡꓳꓸ ꓢꓴ ꓤ ꓤ ꓠꓱ ꓤ ꓖꓴ ꓡꓯꓸ ꓕꓲ ꓖꓼ ꓔꓷꓹ ꓚꓳ ꓮꓸ ꓘꓴꓽ ꓤ ꓗꓪ ꓖꓼ ꓡꓱꓼ ꓠꓬꓲ ꓡꓱꓼ ꓠꓬꓲ ꓕꓽ ꓪꓴꓸ ꓕꓱ ꓟꓳꓻ ꓬꓲ ꓕꓽ ꓟꓲ ꓓꓳ ꓡ ꓪꓽ ꓫꓬꓼ ꓢꓯꓸ ꓐꓯ ꓠꓲ ꓪꓴꓸ ꓟ ꓗꓪ ꓚꓳ ꓠꓲ ꓢꓲ ꓠꓲ ꓙꓳ ꓒ ꓐꓴ ꓟꓸ ꓒ ꓐꓴ ꓦ ꓡꓱ ꓚꓱꓹ ꓗꓪ ꓚꓳ ꓠꓲ ꓕꓲ ꓖ ꓕꓲ ꓛꓬ ꓤ ꓖꓪ ꓔ ꓡ ꓗꓪ ꓬꓲ ꓙꓲ ꓟꓵꓽ ꓗꓪ ꓟꓳꓻ ꓡ ꓕꓽ ꓬꓲ-ꓢꓷ-ꓡꓰ ꓟꓵꓽ ꓗꓪ ꓟꓳꓻ ꓡ ꓕꓽ ꓮ ꓗꓪ ꓚꓳ ꓥ ꓐꓯ ꓠꓲ ꓖꓳ ꓡꓱ ꓖꓳ ꓡꓱ ꓚꓲ ꓚ ꓚꓲ ꓚ ꓕꓽ ꓬꓲ ꓪꓴꓻ ꓕꓱ ꓕꓲ ꓟ ꓕꓲ ꓐꓱ ꓟ ꓠꓽ ꓬꓲ ꓪꓽ ꓠꓲ ꓛꓬꓻ ꓗꓷ ꓟ ꓖꓶ ꓙꓳ ꓧꓶꓽ ꓬꓲ ꓟ ꓖꓶ ꓙꓳ ꓪꓴꓸ ꓡꓰ ꓖꓶ ꓕꓲ ꓗꓳ ꓑꓲ ꓕꓲ ꓟ ꓓꓰꓽ ꓖꓶ ꓟ ꓥ ꓮꓽ ꓟꓯꓹ ꓗꓳ ꓑꓲ ꓫꓬꓹ ꓔ ꓓꓴ ꓟ ꓗꓪ ꓮꓽ ꓙꓵ ꓘꓶꓽ ꓫꓵꓽ ꓡꓱ ꓟ ꓠꓽ ꓮꓽ ꓡ ꓮꓽ ꓙꓵ ꓕꓲ ꓧꓪ ꓟꓶ ꓗꓪ ꓛꓲ ꓪꓴꓸ ꓡꓰ ꓙꓳ ꓐꓷ꓿ ꓕꓲ ꓗꓹ ꓕꓲ ꓚꓳꓹ ꓟꓽ ꓫꓱꓸ ꓡꓯꓽ ꓘꓳ ꓓꓴ ꓟ ꓠꓯ ꓠꓲ ꓕꓲ ꓟ ꓟ ꓠꓯ ꓠꓲ ꓮ ꓐꓯ ꓠꓯ ꓔ ꓟ ꓬꓲ ꓐꓳ ꓗꓷ ꓐꓷ ꓙꓲ ꓟ ꓠ ꓛꓬ ꓦ꓿ ꓪꓴꓸ ꓣꓳ ꓟ ꓠꓽ ꓠꓲ ꓪꓴꓽ ꓐꓯ ꓠꓽ ꓔ ꓟ ꓗꓪ ꓳ ꓢꓲ ꓗꓷ ꓡꓰ ꓐꓷ꓾ ꓯ ꓢꓲ ꓗꓷ ꓡꓰ ꓐꓷ ꓕꓱ ꓐꓯ ꓟ ꓜꓱꓽ ꓟ ꓠ ꓕꓲ ꓚꓳꓹ ꓥꓳꓽ ꓡꓰ ꓟ ꓑꓶꓸ ꓓꓴ ꓪꓴꓸ ꓔꓯ ꓠꓬꓲꓸ ꓟꓲ ꓗꓪ ꓛꓲ ꓓꓰ ꓖꓴ ꓘꓪ ꓢꓲ ꓡꓰ ꓐꓯ ꓐꓯ ꓔꓯ ꓪꓴꓸ ꓔꓯ ꓮꓽ ꓠꓬꓲ ꓚꓰ ꓥꓳꓽ ꓕꓳ ꓗꓪ ꓐꓳ ꓞꓳ ꓬꓲ ꓟ ꓠꓬ ꓐꓯ ꓖꓴ ꓟꓽ ꓓ ꓙꓳ ꓡꓯ ꓗꓷ ꓐꓯ ꓫꓵ ꓙꓵꓻ ꓚꓰ ꓗꓪ ꓛꓲ ꓧꓶꓸ ꓣꓳ ꓫꓵ ꓟꓸ ꓟꓲ ꓟꓽ ꓥ ꓪꓴꓸ ꓫꓵ ꓔꓯ ꓟꓽ ꓐꓯ ꓠꓬ ꓬꓲ ꓢꓯꓼ ꓔꓶ ꓞꓳ ꓡꓰ ꓓꓴ ꓟ ꓜꓱꓽ ꓟ ꓠꓻ ꓓꓴ ꓟ ꓛ ꓦ ꓠꓴ ꓟ ꓪꓴꓸ ꓟ ꓢꓲ ꓠꓲ ꓣꓳ ꓦꓬꓼ ꓠꓬꓲ ꓗꓪ ꓛꓲ ꓪꓴ-ꓢ ꓠꓲ ꓝꓲ ꓦ ꓞꓲ ꓐꓷ꓿ ꓕꓲ ꓘꓶꓻ ꓡꓰ ꓟꓽ ꓐꓳ ꓞꓳ ꓡꓰ ꓓꓴ ꓟ ꓠꓽ ꓠꓲ ꓬꓲ-ꓙꓲ ꓡ ꓞꓳ ꓓꓶꓽ ꓡ ꓐꓯ ꓮꓽ ꓙꓵ ꓛꓴ ꓩꓴ ꓗꓷ ꓕꓱ꓾ ꓐ-ꓐꓲ-ꓡꓶ ꓡ ꓞꓳ ꓔꓶ ꓐꓯ ꓛꓴ ꓩꓴ ꓗꓷ ꓖꓴ꓾ ꓖꓪ ꓒ-ꓫ ꓟꓵ ꓔꓶ ꓐꓯ ꓛꓴ ꓩꓴ ꓗꓷ ꓖꓴ꓾ ꓕꓲ ꓜꓶ ꓗꓸ ꓠꓯꓸ ꓕꓲ ꓜꓶ ꓟ ꓠꓽ ꓬꓲ-ꓢꓷ-ꓡꓰ ꓡ ꓞꓳ ꓐꓴ ꓔꓯ ꓓꓶꓽ ꓡ ꓔꓲꓸ ꓡ ꓕꓯ ꓬꓲ ꓪꓽ ꓒꓵꓽ ꓶ ꓟ ꓮꓽ ꓙꓵ ꓢꓴ ꓠꓲ ꓔꓯꓹ ꓬꓲ ꓖꓴ ꓛꓴ ꓠꓴ ꓔ ꓟ ꓛꓴ ꓗꓷ ꓖꓴ ꓕꓽ ꓕꓲ ꓟ ꓡꓰ ꓟꓽ ꓜꓰꓽ꓿ ꓜꓰꓽ ꓓꓴ ꓟ ꓕꓲ ꓟ ꓕꓲ ꓟ ꓤ ꓟ ꓠꓽ ꓠꓱꓸ ꓐꓯ ꓥꓳꓽ ꓗꓪ ꓡꓶꓸ ꓢꓲ ꓗꓪ ꓢꓴ ꓟꓵꓽ ꓗꓪ ꓔꓯꓹ ꓦ ꓓꓴ ꓟ ꓳꓸ ꓟ ꓖꓶ ꓔꓯꓹ ꓡ ꓡ ꓢꓲ ꓢꓲ ꓠꓲ ꓗꓸ ꓠꓯꓸ ꓗꓪ ꓬꓲ ꓪꓴꓻ ꓗꓪ ꓗꓶꓸ ꓔ ꓓꓴ ꓟ ꓟꓲ ꓓꓳ ꓡ ꓔꓯ ꓠꓬꓲ ꓕꓽ ꓠꓽ ꓕꓱ ꓕꓲ ꓫꓵꓽ ꓥ ꓐꓷ꓿ ꓟꓽ ꓫꓱꓸ ꓡꓯꓽ ꓘꓳ ꓟ ꓡꓰ ꓥ ꓝꓮꓲ ꓚꓲ ꓒꓲ ꓛꓳꓽ ꓔ ꓳ ꓕꓳ ꓕꓲ ꓞꓳꓹ ꓔꓴ ꓗꓪ ꓔꓳꓹ ꓥꓳꓽ ꓡꓰ ꓟ ꓙꓳ ꓓꓴ ꓟ ꓑꓶꓸ ꓓꓴ ꓔꓴ ꓗꓪ ꓠꓯ ꓔꓳꓹ ꓜꓳꓽ꓿ ꓔꓴ ꓗꓪ ꓠꓯ ꓐꓳ ꓜꓳꓽ ꓔꓯ ꓟ ꓠꓽ ꓕꓲ ꓘꓶꓽ ꓤ ꓕꓲ ꓟ ꓟ ꓑꓶꓸ ꓓꓴ ꓠꓲ ꓜꓱꓽ ꓟꓽ ꓠ ꓐꓯ ꓢꓲ ꓛꓬ ꓦꓴ ꓫꓬꓼ ꓐꓯ ꓡꓯ꓿ ꓪꓴꓸ ꓗꓪ ꓚꓳ ꓡꓳꓸ ꓓꓳ ꓡꓳ ꓫꓵ꓿ ꓪꓴ-ꓢ ꓠꓬ ꓬꓲ ꓐꓯ ꓘꓶ ꓔꓯ ꓟꓽ ꓒꓲꓼ ꓡꓰ ꓝꓲ ꓐꓯ ꓓꓴ ꓟ꓿ ꓪꓴꓸ ꓡꓰ ꓥ ꓕꓯ ꓕꓱ ꓗꓪ ꓥ ꓟꓲ ꓣꓳ ꓕꓱ ꓗꓪ ꓟꓸ ꓟꓲ ꓕꓱ ꓟ ꓔꓯ ꓢꓴ ꓠꓬꓲ ꓕꓯ ꓠꓬ ꓑ ꓫꓬꓼ ꓵ ꓕꓳ ꓶ 11 ꓕꓱ 28 ꓝꓲꓸ ꓗꓪ ꓬꓲ ꓪꓽ ꓗꓳ ꓡꓳ ꓗꓪ ꓡꓰ ꓮꓽ ꓘꓶꓸ ꓣꓱꓽ ꓠꓱ ꓔꓴ ꓡ ꓟ ꓗꓪ 28 ꓝꓲꓸ ꓟ ꓗꓪ ꓡꓰ ꓐꓯ ꓟ ꓔꓯ ꓔꓱꓹ ꓠꓬꓲ ꓡꓯ ꓥ꓿ ꓕꓱ ꓟ ꓠꓽ ꓠꓲ ꓕꓱ ꓟ ꓔꓯ ꓟꓽ ꓵ ꓧꓶꓸ ꓕꓯ ꓗꓪ ꓮꓽ ꓙꓵ ꓵ ꓖꓴ ꓟꓽ ꓓ ꓠꓲ ꓓꓴ ꓓꓴ ꓤ ꓬꓲ ꓧꓶꓹ ꓚ ꓐꓯ ꓢꓲ ꓠꓲ ꓟꓳ-ꓫꓲ ꓠꓬ ꓬꓲ-ꓢꓷ-ꓡꓰ ꓑ ꓫꓬꓼ 33 ꓟ ꓔꓯ ꓮ ꓡ ꓚ ꓥꓪ ꓛꓲ ꓥꓪ ꓗꓪ ꓮꓽ ꓙꓵ ꓠꓬꓲ ꓟ ꓠꓽ ꓕꓲ ꓣꓳ ꓠꓲ ꓙꓵꓽ ꓠꓬꓹ ꓪ ꓡꓰ ꓫꓵꓽ ꓙꓳ ꓡꓰ ꓠꓲ ꓬꓲ ꓚ ꓡ ꓮꓸ ꓫꓵ ꓢꓲ ꓘꓶꓽ ꓠꓹ ꓔ ꓡꓰ ꓬꓲ ꓚ ꓡꓰ ꓡ ꓔ ꓬꓲ ꓖꓴ ꓟꓽ ꓓ ꓟ ꓑꓶꓸ ꓓꓴ ꓠꓲ ꓬꓲ ꓪꓵ ꓟ ꓬꓲ ꓕꓶꓻ ꓣꓳ ꓡ ꓢꓲ ꓠꓲ ꓟꓳ-ꓫꓲꓳ ꓕꓲ ꓠꓬꓲ ꓕꓲ ꓒꓵꓽ ꓟ ꓔꓯ ꓠꓴ ꓕꓲ ꓣꓳ ꓠꓬꓲ ꓓꓰ ꓮ ꓡꓲ ꓐꓯ ꓢꓲ ꓧꓳꓽ ꓖꓴ ꓓ ꓠꓴ ꓕꓲ ꓕꓽ ꓬꓲ ꓠꓴ ꓔꓯ ꓔ ꓙ ꓢꓴ 70 ꓣꓳ ꓢꓲ ꓐꓯ ꓕꓯ ꓫꓵꓽ ꓞꓲ ꓣꓳ ꓟ ꓪꓴ-ꓢ ꓔꓯ ꓪꓽ ꓘꓴ ꓢꓲ ꓠꓲ ꓫꓵꓽ ꓞꓲ ꓣꓳ ꓟ ꓮꓽ ꓟꓯꓹ ꓣꓳ ꓙꓳˍ ꓗꓪ ꓠꓯꓹ ꓪꓴꓸ ꓡꓰ ꓖꓶ ꓪꓴꓸ ꓟ ꓠꓯꓸꓼ ꓗꓪ ꓚꓳ ꓪꓴ-ꓢ ꓠꓲ ꓞꓲꓼ ꓫꓬꓹ ꓟ ꓦ ꓬꓯꓼ ꓡ ꓞꓲ ꓢꓲ ꓠꓲ ꓮꓽ ꓠꓱ ꓕꓽ ꓢꓲꓽ ꓫꓬ ꓟ ꓦ ꓖꓯ ꓠꓲꓹ ꓟ ꓗꓪ ꓟꓽ ꓙꓳ ꓫꓬꓼ ꓠꓲ ꓟꓳ-ꓫꓲ ꓔꓯ ꓡꓰ ꓠꓲ ꓪꓴ-ꓢ ꓦ ꓬꓯꓼ ꓡ꓿ ꓪꓴꓸ ꓡꓰ ꓗꓹ ꓬꓰ ꓟ ꓗꓪ ꓚꓬꓴ ꓟꓷꓽ ꓠꓷꓹ ꓝꓸ ꓡ꓿ ꓪꓴ-ꓢ ꓠꓬ ꓕꓲ ꓣꓳ ꓟ ꓔꓯ ꓢꓲ ꓦ ꓐꓷ ꓐꓯ ꓓꓴ ꓟ ꓢꓲ ꓓꓳ ꓡ ꓓꓴ ꓟ ꓥꓳ꓿ ꓪꓴꓸ ꓟ ꓔꓯ ꓔꓯ ꓐꓬꓱꓽ ꓘꓴꓽ ꓢꓲ ꓠꓲ ꓢ-ꓓꓯ ꓠꓬ ꓡꓰ ꓬꓰ ꓟꓲꓽ ꓔꓲ ꓠꓲꓽ ꓖꓴ ꓢꓲ ꓖꓴ ꓢꓴ ꓐꓴ ꓗꓳ ꓡꓳ ꓗꓪ ꓟꓶ ꓟꓶ ꓒ ꓢꓲ ꓕꓯ ꓠꓲꓽ ꓟ ꓕꓱ ꓡꓱ ꓬꓯꓼ ꓡꓺꓳ ꓫꓵ꓿ ꓐꓯ ꓡꓯ ꓤ ꓐꓯ ꓡꓯ ꓕꓱ ꓓꓳ ꓡꓺꓳ ꓫꓵ꓿ ꓟꓷꓽ ꓠꓷꓹ ꓝꓸ ꓟ ꓡꓰ ꓐꓰ ꓡꓰ ꓟꓲ ꓔꓱꓹ ꓥꓳꓽ ꓫꓸ ꓕꓱ ꓫꓵꓽ ꓟꓽ ꓥ꓿ ꓢꓷꓸ ꓟ ꓥꓳꓽ ꓗꓪ ꓟꓽ ꓕꓱ ꓠꓬꓲ ꓳ ꓟ ꓡꓰ ꓟꓽ ꓞꓲ ꓠꓲꓽ ꓟ ꓠꓲ ꓕꓲ ꓣꓳ ꓟ ꓔꓯ ꓢꓲ ꓦ ꓥ ꓐꓯ ꓕꓯ ꓥ꓿ ꓬꓲ ꓪꓽ ꓠꓲ ꓐꓯ ꓟꓸ ꓡ ꓕꓽ ꓮꓸ ꓙꓬ ꓬꓲ ꓚ ꓮꓸ ꓡꓳ ꓟ ꓕꓲ ꓚ ꓠꓬꓲ ꓟ ꓗꓪ ꓡꓯꓼ ꓒꓯꓹ ꓟ ꓕꓲ ꓛꓱꓽ ꓢꓲ ꓧꓪꓽ ꓕꓲ ꓟ ꓣꓳ ꓡꓰ ꓮ ꓡꓲ ꓡꓰ ꓟꓽ ꓗꓷ ꓬꓰ ꓐꓯ ꓫꓵ꓿ ꓮꓸ ꓔꓳ ꓛꓴ ꓠꓴ ꓟ ꓗꓪ ꓠꓴ ꓖꓰ ꓬꓲ ꓘꓴ ꓕꓳ ꓬꓲ ꓡꓰ ꓠꓲ ꓮꓸ ꓔꓳ ꓟ ꓠꓲ ꓛꓲ ꓒꓯꓹ ꓔꓯ ꓖꓶ ꓟꓽ ꓛꓴ ꓬꓰ ꓐꓯ ꓫꓵ꓿ ꓮ ꓕꓽ ꓟꓶ ꓕꓲ ꓫꓵ ꓕꓲ ꓟꓵ ꓟꓵ ꓗꓪ ꓙꓳ ꓓꓴ ꓠꓽ ꓠꓲ ꓮ ꓕꓽ ꓓꓯ ꓓꓴ ꓟꓽ ꓥ꓿ ꓮ ꓕꓽ ꓟ ꓕꓱ ꓡꓱ ꓢꓲ ꓮ ꓞꓳ ꓟ ꓔꓯ ꓛꓲ ꓠꓲꓹ ꓟ ꓟꓽ ꓙꓳ ꓙꓳ ꓕꓼ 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 ꓠꓬꓲ ꓓꓴ ꓓꓯ ꓡꓳ ꓬꓰ ꓓꓴ ꓟ ꓠꓲꓽ ꓢꓯꓼ ꓗꓪ ꓚꓳ ꓠꓲ ꓮ ꓕꓽ ꓟ ꓠꓲ ꓣꓳ ꓔꓯ ꓟꓽ ꓧꓶꓸ ꓡ ꓥ꓾ ꓮ ꓔꓳ ꓟ ꓠꓲ ꓣꓳ ꓔꓯ ꓟꓽ ꓛꓴ ꓡ ꓥ꓾ ꓮ ꓙꓰ ꓟ ꓠꓲ ꓣꓳ ꓔꓯ ꓟꓽ ꓒꓴꓽ ꓡ ꓥ꓿ ꓠꓲꓽ ꓠꓲ ꓢꓲ ꓦ ꓟ ꓠꓬ ꓕꓲ ꓣꓳ ꓟ ꓥꓳ ꓐꓯ ꓓꓴ ꓟ ꓟꓽ ꓦ ꓡꓱ ꓢꓴ ꓐꓴ ꓗꓳ ꓡꓳ ꓗꓪ ꓥ ꓟꓲ ꓕꓱ ꓡꓱ ꓫꓵꓽ ꓢꓷꓸ ꓡꓰ ꓓꓴ ꓗꓪ ꓐꓰ ꓢꓲ ꓟ ꓙꓳ꓿ ꓕꓲ ꓧꓪꓹ ꓪ ꓠꓽ ꓠꓲ ꓡ ꓞꓳ ꓠꓲ ꓢꓲ ꓗꓷ ꓟ ꓟꓲ ꓙꓳ ꓓꓴ ꓥꓳ꓿ ꓠꓴ ꓬꓲ ꓡꓯꓼ ꓐꓯ ꓢꓲ ꓠꓲ ꓪꓴꓸ ꓡꓰ ꓖꓶ ꓟꓲꓽ ꓟꓲ ꓠꓴ ꓟꓽ ꓦ ꓡꓱ ꓢꓴ ꓔꓯ ꓠ ꓠꓬꓲ ꓞꓳ ꓤ ꓠꓲꓹ ꓡꓶꓽ ꓗꓪ ꓙꓳ ꓢꓲ ꓟꓽ ꓘꓶꓸ ꓟꓽ ꓥ꓿ ꓬꓲ ꓪꓽ ꓗꓳ ꓡꓳ ꓗꓪ ꓥ ꓟꓲ ꓮ ꓡꓲ ꓕꓲ ꓣꓳ ꓟ ꓢꓲ ꓠꓲ ꓠꓲꓽ ꓔꓯ ꓶꓼ ꓓꓰꓽ ꓠ ꓗꓷ ꓡꓰ ꓕꓯ ꓠꓲꓽ ꓔꓯ ꓘꓴ ꓠ ꓗꓷ ꓡꓰ ꓕꓯ ꓠ ꓠꓹ ꓪꓴꓽ ꓡ ꓥ ꓢꓶ ꓬꓲ ꓜꓲꓽ ꓟꓳꓽ ꓟ ꓬꓲ ꓪꓽ ꓗꓳ ꓡꓳ ꓗꓪ ꓔꓲ ꓒ ꓬꓲ ꓛꓲ ꓟ ꓠꓽ ꓠꓲ ꓟꓶ ꓟꓶ ꓒ ꓕꓲ ꓜꓴ ꓟ ꓠꓲꓽ ꓒ ꓕꓲ ꓜꓴ ꓟ ꓬꓲ ꓫꓵ꓿ ꓳ ꓟ ꓠꓬ ꓪꓴ-ꓢ ꓡꓰ ꓔꓶ ꓔ ꓟ ꓣꓳ ꓢꓲꓽ ꓫꓬ ꓕꓳ ꓘꓶꓽ ꓫꓵ ꓡꓱ ꓗꓪ ꓔꓱꓹ ꓠꓬꓲ ꓕꓯ ꓠꓽ ꓠꓲ ꓪꓴ-ꓢ ꓬꓲ ꓐꓳ ꓤ ꓟ ꓔꓯ ꓕꓱ ꓟ ꓠꓲ ꓘꓴꓽ ꓫꓬ ꓟ ꓬꓲ ꓫꓵ꓿ ꓮ ꓟꓶ ꓠꓬꓲ ꓟꓲ ꓟ ꓦꓬꓼ ꓠꓬꓲ ꓗꓪ ꓒꓴ ꓮꓽ ꓔꓳ ꓔꓳ ꓘꓴꓽ ꓫꓬ ꓟ ꓙꓳ ꓟ ꓥ꓿ ꓕꓯ ꓒꓴ ꓖꓶ ꓕꓯ ꓒꓴ ꓟꓽ ꓥ꓾ ꓡꓳ ꓟꓲ ꓒꓴ ꓖꓶ ꓡꓳ ꓟꓲ ꓒꓴ ꓚꓵ ꓚꓵ ꓟꓽ ꓥ꓿ ꓬꓲ ꓔꓱꓹ ꓬꓲ ꓕꓳ ꓡꓱ ꓓꓴ ꓗꓪ ꓡꓱ ꓢꓲ ꓠꓲ ꓓꓶ ꓢꓲ ꓠꓲ ꓒꓴ ꓚꓽ ꓚꓽ ꓥ ꓛꓲ ꓶ ꓡꓰ ꓕꓱ ꓡꓱ ꓜꓱꓽ ꓫꓵ꓿ ꓠꓴ ꓟꓽ ꓢꓷꓸ ꓟꓯ ꓠꓽ ꓠꓲ ꓠꓴ ꓖꓳ ꓟ ꓘꓳ ꓣꓴ ꓗꓷ ꓕꓯ ꓦ ꓠꓽ ꓠꓲ ꓢꓴ ꓢꓷꓸ ꓬꓲ ꓕꓽ ꓠꓽ ꓠꓲ ꓕꓯ ꓟ ꓟꓽ ꓒꓵꓽ ꓕꓯ ꓟ ꓠꓬ ꓮꓽ ꓔꓳ ꓞꓳ ꓘꓴꓽ ꓫꓸ ꓦꓴ ꓫꓬꓼ ꓡꓯ ꓐꓯꓳ꓿ ꓔꓱꓹ ꓠꓬꓲ ꓐꓯ ꓥ ꓥ ꓡꓰ ꓬꓲ ꓕꓳ ꓒꓲꓼ ꓟ ꓔꓯ ꓚꓱꓹ ꓔꓱꓹ ꓠꓬꓲ ꓠꓽ ꓠꓲ ꓮꓽ ꓔꓳ ꓣꓳ ꓣꓳ ꓤ ꓥ ꓕ ꓟ ꓓ ꓤ ꓕꓳ ꓒꓲꓼ ꓗꓪ ꓚꓳ ꓫꓬꓹ ꓦꓴ ꓫꓬꓼ ꓐꓴ꓿ ꓮ ꓔꓯ ꓡꓯꓼ ꓪ ꓠꓴ ꓔꓯ ꓢ ꓬꓰ ꓣꓳ ꓡ ꓢꓲ ꓠꓴ ꓠꓲ ꓫꓬꓹ ꓥ ꓐꓯ ꓢꓲ ꓠꓲ ꓠꓴ ꓒꓴ ꓞꓳ ꓬꓲ ꓟ ꓡꓰ ꓟ ꓞꓲ ꓠꓴ ꓔꓯ ꓕꓳ ꓦꓬꓼ ꓡꓳ ꓡ ꓢꓲ ꓥ ꓟꓽ ꓔꓱꓹ ꓟ ꓒꓴ ꓜꓱꓽ ꓢꓴ ꓐꓯ ꓢꓲ ꓠꓲ ꓪꓴꓸ ꓡꓰ ꓗꓷ ꓔꓱꓹ ꓟ ꓒꓴ ꓟꓽ ꓙꓳ ꓠꓬ ꓪꓴꓸ ꓟ ꓔꓯ ꓖꓼ ꓢꓲ ꓟꓽ ꓔꓱꓹ ꓟ ꓒꓴ ꓫꓬꓹ ꓟꓽ ꓠ ꓐꓱ ꓫꓵ꓿ ꓬꓲ ꓚꓵ ꓟ ꓙꓳ ꓕꓽ ꓢꓲ ꓠꓲ ꓘꓴꓽ ꓫꓬꓹ ꓟ ꓙꓳ ꓠꓹ ꓫꓵ꓿ ꓠꓴ ꓔꓱꓹ ꓠꓴ ꓕꓲ ꓫꓵ ꓒꓴ ꓫꓬꓹ ꓠꓬꓲ ꓮ ꓡꓲ ꓟ ꓒꓵꓽ ꓡ ꓢꓲ ꓚꓵ ꓚꓵ ꓟ ꓔꓯ ꓔꓯ ꓢꓲ ꓠꓲ ꓟꓽ ꓘꓴꓽ ꓫꓬꓹ ꓕꓽ ꓠꓽ ꓠꓲ ꓮ ꓡꓲ ꓟ ꓡꓰ ꓟꓽ ꓚ ꓡ꓿ ꓪꓴꓸ ꓡꓰ ꓢ-ꓓꓯ ꓠꓽ ꓠꓲ ꓚꓰꓼ ꓟꓽ ꓗꓴ ꓫꓬꓹ ꓟꓽ ꓗꓴ ꓬꓲ ꓚꓵ ꓪꓴ-ꓢ ꓠꓲ ꓫꓬꓹ ꓔ ꓓꓴ ꓟ ꓔꓯ ꓟꓽ ꓓ ꓪꓴ-ꓢ ꓠꓲ ꓔꓶ ꓦ ꓟ ꓖꓳ ꓟ ꓔꓯ ꓔꓯ ꓢꓳ ꓔꓯ ꓢꓳ ꓢꓲ ꓠꓲ ꓟꓽ ꓥ ꓟꓽ ꓥ ꓘꓴꓽ ꓫꓬꓹ ꓟ ꓥ ꓔꓯ ꓟ ꓕꓱ ꓡꓱ ꓙꓳˍ ꓡꓯ ꓐꓯ ꓢꓲ ꓠꓲ ꓢꓴ ꓔꓯ ꓟꓸ ꓖꓶ ꓟꓽ ꓢꓷꓸ ꓢꓲ ꓠꓬꓲ ꓖꓳ ꓟ ꓗꓸ ꓠꓯꓸ ꓖꓼ ꓬꓲ ꓢꓴ ꓖꓶ ꓙꓳˍ꓿ ꓮ ꓕꓯ ꓪꓴ-ꓢ ꓦ ꓠꓬ ꓕꓲ ꓫꓵꓽ ꓞꓲ ꓣꓳ ꓟ ꓗꓪ ꓬꓯꓼ ꓡ ꓕꓯ 68 ꓣꓳ ꓓꓰ ꓜꓲꓼ ꓡ ꓐꓷ ꓗꓪ ꓟꓳ-ꓫꓲ ꓖꓼ ꓙꓰ ꓗꓪ ꓠꓬꓲ ꓣꓳ ꓟ ꓠꓽ ꓠꓲ ꓗꓪ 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 ꓡꓳ ꓒꓱ ꓘꓴꓽ ꓗꓪ ꓟꓽ ꓔꓷꓹ ꓛꓲ ꓡ ꓢꓲꓽ ꓐꓴ ꓕꓱ ꓜꓲꓼ ꓙꓵꓻ ꓬꓲ ꓙꓵꓻ ꓟ ꓗꓪ ꓕꓲ ꓗꓷ ꓠꓯ ꓞꓰꓻ ꓐꓷ꓿ ꓞꓰꓻ ꓥ ꓟꓲ ꓪꓴ-ꓢ ꓠꓬ ꓬꓲ ꓪꓽ ꓔꓯ ꓢꓲ ꓔ ꓟ ꓢꓷꓸ ꓡꓰ ꓓꓴ ꓠꓬ ꓟꓷꓽ ꓠꓷꓹ ꓝꓸ ꓡꓳ ꓐꓯ ꓔꓱꓹ ꓠꓬꓲ ꓡꓯ ꓥ 28 ꓞꓲ ꓗꓪ 11 ꓕꓱ ꓟ 28, 29 ꓝꓲꓸ ꓗꓪ ꓕꓯ ꓡꓰ ꓐꓯ꓿ ꓖꓳ 70 ꓣꓳ ꓗꓪ ꓟ ꓠꓬꓲꓽ ꓣꓳ ꓠꓬ ꓬꓲ-ꓡꓲ-ꓓ ꓐꓰ ꓟꓲ-ꓓ ꓐꓱ ꓫꓵꓽ ꓠꓬꓲꓽ ꓣꓳ ꓠꓬ ꓜꓲꓼ ꓡꓯꓽ ꓘꓳ ꓖꓴ ꓟꓶ ꓔꓶꓸ ꓦꓲ ꓗꓪ ꓟꓽ ꓙꓲ ꓙꓰ ꓠꓽ ꓒꓱ ꓗꓪ ꓔꓲ ꓬꓰ ꓡꓳ ꓕꓱ꓿ ꓜꓲꓼ ꓦꓲ ꓟ ꓗꓪ ꓡꓯꓼ ꓐꓯ ꓦ ꓟ ꓗꓪ ꓟꓽ ꓖꓰ ꓐꓷˍ꓿ ꓖꓳ ꓡꓱ ꓥ ꓟꓲ ꓬꓲ ꓪꓽ ꓔꓯˍ ꓟꓲ ꓦ ꓥꓳꓽ ꓡ ꓢꓲ ꓟꓷꓽ ꓠꓷꓹ ꓝꓸ ꓡꓳ꓿ ꓪꓴ-ꓢ ꓠꓲ ꓢꓲ ꓔ ꓓꓴ ꓟ ꓔꓯ ꓠꓽ ꓠꓴ ꓗꓪ ꓘꓰꓹ ꓘꓰꓹ ꓟꓽ ꓘꓪ꓿ ꓪꓴ-ꓢ ꓠꓲ ꓪꓴꓸ ꓡꓰ ꓔꓲ ꓙꓵꓻ ꓔ ꓟ ꓢꓯꓼ ꓙꓳˍ ꓥ ꓐꓯ ꓓꓴ ꓟ꓿ ꓮꓸ ꓫꓵ ꓑꓶꓸ ꓓꓴ ꓗꓷ ꓡꓰ ꓢꓲ ꓗꓪ ꓠꓬꓹ ꓦꓲ ꓓꓴ ꓟ ꓣꓳ ꓔꓯ ꓟꓽ ꓟꓸ ꓡ꓿ ꓪꓴꓸ ꓗꓪ ꓔꓲ ꓐꓷ ꓐꓯˍ ꓥ꓿ ꓠꓽ ꓒꓱ ꓗꓪ ꓔꓲ ꓬꓰ ꓡꓳ ꓐꓯˍ꓿ ꓖꓳ ꓕꓯ ꓤ ꓖꓴ ꓡꓯꓸ ꓕꓲ ꓣꓳ ꓟꓳ-ꓫꓲ ꓔꓬ ꓗꓪ ꓔꓷꓹ ꓡ ꓢꓲ ꓬꓲ-ꓡꓲ-ꓓ ꓐꓰ ꓟꓲ-ꓓ ꓠꓬ ꓟꓯꓼ ꓒꓱ ꓗꓪ ꓟꓷꓽ ꓠꓷꓹ ꓝꓸ ꓘꓶꓽ ꓫꓸ ꓕꓱ ꓔꓬ ꓡꓳ ꓐꓰ ꓐꓯ ꓖꓶ ꓡ ꓡꓳ꓿ ꓙ ꓖꓴ ꓡꓯꓸ ꓕꓲ ꓣꓳ ꓠꓲ ꓟꓳ-ꓫꓲ ꓔꓬ ꓗꓪ ꓔꓷꓹ ꓡ ꓢꓲ ꓠꓲ ꓖꓪ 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 ꓠꓬꓲ ꓣꓳ ꓟꓷꓽ ꓠꓷꓹ ꓝꓸ ꓠꓬꓲ ꓟ ꓐꓯ ꓣꓳ ꓮ ꓕꓯ 22 ꓝꓲ ꓗꓪ ꓞꓲ ꓣꓳ ꓕꓯ ꓡꓰ ꓔꓱꓹ ꓠꓬꓲ ꓥ꓾ ꓞꓲ ꓣꓳ ꓕꓯ ꓡꓰ ꓟꓳ-ꓫꓲ ꓔꓯ ꓜꓱꓽ ꓙ ꓔꓬ ꓢꓴ ꓕꓱ ꓗꓪ ꓬꓲ ꓐꓶ ꓕꓲ ꓘꓶꓽ ꓔ ꓡꓳ꓿ ꓞꓲ ꓣꓳ ꓢꓲ ꓕꓯ ꓡꓰ ꓟꓳ-ꓫꓲ ꓔꓯ ꓜꓱꓽ ꓙ ꓔꓬ ꓢꓴ ꓠꓴ ꓠꓶ ꓬꓲ ꓤ ꓬꓳ-ꓫꓴ ꓡꓰ ꓥꓪ ꓢꓲ ꓒꓽ ꓟꓳ-ꓫꓲꓳ ꓬꓲ ꓪꓽ ꓔꓯ ꓟꓷꓽ ꓠꓷꓹ ꓕꓽ ꓝꓸ ꓝꓲ ꓐꓯ ꓖꓶ ꓡꓳ꓿ ꓬꓲ ꓠꓽ ꓠꓲꓹ ꓡꓱ ꓢꓲ ꓠꓲ ꓣꓳ ꓒꓵꓹ ꓘꓴꓽ ꓗꓪ ꓟꓽ ꓥ ꓥ ꓖꓪ ꓬꓲ ꓐꓽ ꓠꓬꓲ ꓢꓲ ꓮ ꓡꓲ ꓬꓰ ꓟꓷꓽ ꓠꓷꓹ ꓝꓸ ꓥ ꓕꓱ ꓟ ꓕꓲ ꓠꓬꓲꓽ ꓣꓳ ꓟ ꓬꓲ ꓖ ꓟꓽ ꓙꓳ ꓡꓯ ꓟꓳ-ꓫꓲꓳ꓿ ꓕꓲ ꓠꓬꓲꓽ ꓣꓳ ꓟ ꓔꓯ ꓠꓽ ꓕꓽ ꓘꓳ ꓣꓴ ꓟꓽ ꓐꓯ ꓛꓶꓽ ꓶ ꓡꓰ ꓟꓷꓽ ꓠꓷꓹ ꓕꓽ ꓝꓸ ꓝꓲ꓿ ꓟꓳ-ꓫꓲ ꓠꓲ ꓟꓷꓽ ꓠꓷꓹ ꓝꓸ ꓝꓲ ꓫꓵꓽ ꓡꓰ ꓟꓽ ꓥ ꓡꓯ ꓖꓶ ꓕꓲ ꓗꓪ ꓥꓳ ꓡꓰ꓿ ꓳ ꓡꓱ ꓥ ꓟꓲ ꓬꓲ ꓐꓳ ꓤ ꓬꓲ ꓡꓲꓽ ꓬꓲ ꓚꓱꓹ ꓗꓪ ꓟꓽ ꓥ ꓥ ꓬꓲ ꓐꓽ ꓣꓳ ꓗꓪ ꓠꓬꓹ ꓢꓴ ꓟ ꓕꓲ ꓫꓵꓽ ꓫꓵꓽ ꓬꓰ ꓪ ꓡꓰ ꓟꓳꓻ ꓬꓲ ꓕꓽ ꓬꓳ-ꓫꓴ ꓖꓶ ꓠꓲ ꓙꓽ ꓫꓸ ꓔꓴ ꓡ ꓠꓲ ꓮ ꓐꓶ ꓕꓲ ꓣꓳ ꓟ ꓬꓲ ꓖ ꓟꓽ ꓙꓳ ꓟ ꓟꓳ-ꓫꓲ ꓕꓽ ꓬꓲ ꓝꓲ ꓟ ꓮ ꓝꓮꓲ ꓪꓴ-ꓢ ꓣꓳ ꓔꓯ ꓦꓶ ꓡ ꓡꓰ ꓟꓽ ꓢꓷꓸ ꓐꓯ ꓠꓲ ꓙꓽ ꓟꓶ ꓗꓴ ꓠꓯ 22 ꓝꓲ ꓗꓪ ꓳ ꓡꓱ ꓖꓶ 29 ꓝꓲ ꓗꓪ ꓡꓰ ꓐꓯ ꓖꓳ ꓕꓯ ꓟꓳ-ꓫꓲ ꓡꓰ ꓬꓲ ꓔꓯ ꓠꓴ ꓠꓬ ꓥꓪ ꓔꓯ ꓟꓬ ꓔꓳꓹ ꓡ ꓥꓪ ꓐꓱ ꓠꓴ ꓙꓽ ꓫꓸ ꓥ ꓐꓯ ꓫꓵ ꓥ ꓟꓲ ꓓꓳ ꓒꓲꓼ ꓬꓲ ꓛꓲ ꓫꓸ ꓥ ꓥ ꓐꓱ ꓠꓴ ꓳ ꓡꓱ ꓕ ꓙ ꓢꓴ ꓡꓰ ꓐꓰ ꓬꓰ ꓥ ꓬꓰ-ꓧꓳ-ꓧꓪ ꓑ ꓫꓬꓼ ꓐꓴ ꓮꓽ ꓙꓵ ꓟꓷꓽ ꓠꓷꓹ ꓝꓸ ꓢꓴ ꓒꓬꓱꓼ ꓡ ꓠꓹ ꓟ ꓬꓲ ꓪꓽ ꓔꓯ ꓬꓲ ꓦ ꓖꓶ ꓩꓴ ꓡ ꓟ ꓔꓯ ꓥꓪ ꓠꓲꓹ ꓫꓵˍ ꓡꓳ ꓐꓯˍ ꓡꓳ꓿ ꓕꓲ ꓠꓬꓲ ꓣꓳ ꓕꓲ ꓫꓵꓽ ꓞꓲ ꓣꓳ ꓟ ꓡꓰ ꓟꓽ ꓞꓲ ꓪꓴ-ꓢ ꓑ ꓫꓬꓼ ꓒ ꓫꓬꓸ ꓕꓯꓽ ꓢꓲ ꓗꓪ ꓪꓴ-ꓢ ꓦ ꓬꓯꓼ ꓡ ꓢꓲ ꓠꓲ ꓠꓲꓹ ꓟ ꓡꓶꓸ ꓡ ꓬꓲ ꓖ ꓙꓳ ꓙꓳ ꓞꓳ ꓙꓳ ꓡ ꓐꓯˍ ꓟꓽ ꓓ ꓟꓳ ꓟ ꓜꓳꓽˍ ꓥꓳ ꓡꓯ꓿ ꓗꓽ ꓞꓲꓽ ꓟ ꓔꓯ ꓕꓽ ꓐꓯ ꓠꓯ ꓐꓯ ꓠꓲ ꓖꓳ ꓗꓸ ꓠꓯ ꓟꓳ-ꓫꓲ ꓐꓰ ꓬꓲ-ꓢꓷ-ꓡꓰ ꓞꓳ ꓪꓴꓽ ꓪꓴ ꓠꓬ ꓠꓽ ꓒꓱ ꓗꓪ ꓬꓲꓼ ꓙꓰˍ ꓡꓳ꓿ ꓜꓲꓽ ꓔꓶꓸ ꓗꓪ ꓚꓳꓸ ꓠꓲ ꓪꓴꓸ ꓗꓪ ꓬꓲ ꓪꓽ ꓔꓯ ꓢꓲ ꓪ ꓡꓰ ꓐꓯ ꓔꓯ ꓟꓲ ꓦꓲ ꓟꓲ ꓗꓪ ꓡꓽ ꓬꓰˍ ꓟ ꓕꓱ ꓟ ꓠꓬ ꓑ ꓫꓬꓼ ꓣꓱ ꓕꓳ 11 ꓕꓱ ꓥꓳ ꓡꓰ ꓪꓴꓸ ꓕꓲ ꓟꓸ ꓟꓲ ꓟ ꓪꓴꓸ ꓟ ꓔꓯ ꓝꓸ ꓢꓲ ꓠꓲ ꓕꓲ ꓘꓳ 14 ꓕꓱ 6 ꓝꓲꓸ ꓐꓰ 10 ꓝꓲꓸ ꓗꓪ ꓥ ꓑ ꓫꓬꓼ ꓵ꓿ ꓟꓽ ꓥ ꓢꓲ 13 ꓕꓱ 8 ꓝꓲˍ ꓐꓰ 16 ꓝꓲ 13 ꓕꓱ ꓮ ꓕꓯ ꓬꓲ ꓪꓽ ꓠꓬ ꓘꓷ-ꓠ ꓟꓵꓽ ꓘꓶꓽ ꓪ ꓛꓲ ꓡ ꓕꓯ ꓘꓷ-ꓠ ꓟꓵꓽ ꓗꓪ ꓠꓯ ꓕ ꓠꓬꓲ ꓢꓴ ꓖꓰ ꓠ ꓔ ꓐꓯ ꓓꓯ ꓔ ꓕꓱ ꓬꓲ ꓪꓽ ꓗꓪ ꓘꓴꓽ ꓔꓱꓹ ꓠꓬꓲ ꓢꓴ ꓖꓰ ꓠ ꓔ ꓥ ꓐꓯꓳ꓿ ꓳ ꓡꓱ ꓐꓯ ꓠꓽ ꓠꓲ ꓣꓳ ꓖꓳ ꓖꓰ ꓕꓽ ꓠꓽ ꓠꓲ ꓮ ꓡꓲ ꓗ ꓡ ꓥ ꓢꓶ ꓟꓵꓽ ꓟ ꓔꓯ ꓛꓳꓽ ꓠꓬꓲ ꓡꓯ ꓐꓯ ꓕꓯ ꓪꓴꓸ ꓗꓪ 8 ꓝꓲꓸ ꓗꓪ ꓕꓯ ꓡꓰ ꓐꓯˍ꓾ 13 ꓕꓱ 8 ꓝꓲꓸ ꓗꓪ ꓬꓲ-ꓒ-ꓡꓲ ꓪꓳꓼ ꓗꓪ ꓐꓰ ꓠꓴ-ꓠꓴ ꓬꓲ ꓤ ꓧꓳ-ꓫꓲ-ꓬ꓾ ꓐꓲ-ꓠꓬꓲ-ꓟꓲ ꓕꓲ ꓪꓳꓼ ꓗꓪ ꓐꓰ ꓣ-ꓩꓴ ꓬꓲ ꓤ ꓐꓯ ꓢꓲ ꓠꓲ ꓤ ꓟꓽ ꓠꓬꓲ ꓞꓲ ꓠꓬꓲꓽ ꓣꓳ ꓟ ꓬꓲ ꓟꓲ ꓟ ꓐꓯ ꓡ꓿ ꓠꓴ-ꓠꓴ ꓬꓲ ꓤ ꓧꓳ-ꓫꓲ-ꓬ ꓠꓬ ꓠꓱꓸ ꓐꓯꓼ ꓗꓪ ꓠꓬ ꓟꓽ ꓐꓯˍ꓿ ꓳ ꓡꓱ ꓖꓶ ꓧꓳ-ꓫꓲ-ꓬ ꓐꓯˍ ꓟ ꓕꓱ ꓕꓲ ꓘꓶꓽ ꓠꓬ ꓠꓴ-ꓠꓴ ꓬꓲ ꓤ ꓬꓳ-ꓫꓴ ꓔꓯ ꓐꓯ ꓜꓰꓼˍ ꓟ ꓪꓴꓸ ꓡꓰ ꓥ ꓐꓷ꓿ ꓮꓸ ꓫꓵ ꓑꓶꓸ ꓓꓴ ꓗꓸ ꓠꓯꓸ ꓖꓪ ꓖꓰ ꓢꓴ ꓐꓴ ꓮꓽ ꓙꓵ ꓬꓲ ꓟꓲ ꓟ ꓗꓸ ꓠꓯꓸ ꓕꓲ ꓧꓪꓹ ꓐꓯ ꓟꓸ ꓡ ꓟ ꓗꓪ ꓠꓽ ꓠꓲ ꓬꓳ-ꓫꓴ ꓔꓲ ꓐꓯ ꓢꓲ꓿ ꓪꓴꓸ ꓡꓰ ꓠꓲ ꓬꓲ ꓟꓬꓱ ꓠꓬ ꓣꓳ ꓖꓶ ꓠꓲ ꓮ ꓒꓴ ꓮ ꓓꓶ ꓮ ꓢ ꓮ ꓡꓯꓹ ꓐꓯ ꓪ ꓡꓰ ꓪ ꓖꓶ ꓠꓲ ꓬꓳ-ꓫꓴ ꓖꓶ ꓬꓳ-ꓫꓴ ꓕꓲ ꓟ ꓧꓳ-ꓫꓲ-ꓬ ꓟ ꓖꓶ ꓕꓲ ꓟ ꓡꓰ ꓐꓯ ꓢꓲ ꓠꓷꓼ ꓬꓲ ꓥ ꓬꓲ ꓟ ꓢꓲ ꓐꓯ ꓓꓴ ꓟ ꓣꓳ ꓕꓱ ꓡꓱ ꓠ ꓠꓬꓲ ꓓꓴ ꓙꓳˍ꓿ ꓖꓳ ꓡꓱ ꓥ ꓟꓲ ꓠꓴ-ꓠꓴ ꓬꓲ ꓤ ꓧꓳ-ꓫꓲ-ꓬ ꓕꓱ ꓡꓱ ꓐꓯˍ꓿ ꓗꓸ ꓠꓯꓸ ꓟꓳ-ꓫꓲ ꓠꓲ ꓔꓯ ꓬꓳ-ꓫꓴ ꓐꓯ ꓢꓲ ꓠꓲ ꓕꓲ ꓕꓳꓼ ꓔꓲ ꓟꓲ ꓩꓴ ꓐꓶ ꓐꓯ ꓓꓴ ꓟ ꓗꓸ ꓠꓯꓸ ꓣꓳ ꓚ ꓪ ꓡ ꓥ꓿ ꓳ ꓐꓯ ꓠꓯ ꓕ ꓠꓬꓲ ꓢꓴ ꓗꓳ ꓡꓳ ꓗꓪ 12 ꓣꓳ ꓟ ꓗꓪ ꓐꓰ ꓬꓳ-ꓫꓴ ꓖꓶ ꓕꓲ ꓣꓳ ꓖꓰ ꓘꓹ-ꓡꓱ-ꓐ ꓖꓶ ꓕꓲ ꓣꓳ ꓖꓰ ꓗꓷ ꓪ꓿ 14 ꓕꓱ 6 ꓝꓲꓸ ꓐꓰ 10 ꓝꓲꓸ ꓗꓪ ꓙꓳ ꓠꓯ ꓕ ꓠꓬꓲ ꓢꓲ ꓠꓲ ꓡꓽ ꓛꓲ ꓡ ꓕꓯ 14 ꓕꓱ 6 ꓝꓲꓸ ꓐꓰ 10 ꓝꓲꓸ ꓗꓪ ꓛꓲ ꓡ ꓡ ꓕꓯ ꓠꓽ ꓠꓲ ꓬꓲ-ꓢꓷ-ꓡꓰ ꓡ ꓞꓳ ꓐꓴ ꓒꓳꓹ ꓔꓳꓹˍ ꓟ ꓖꓪ 10 ꓣꓳ ꓟ ꓠꓽ ꓠꓲ ꓧꓪꓸ ꓡꓰ ꓟꓽ ꓘꓴ ꓕꓱ ꓟ ꓠꓽ ꓟꓵꓽ ꓠꓽ ꓘꓶꓸ ꓙꓲˍ ꓙꓲꓳ ꓫꓵ ꓐꓯ ꓠꓲ ꓑ ꓫꓬꓼ ꓣꓱ ꓕꓳ ꓶ 14 ꓕꓱ ꓟꓽ ꓥ 6 ꓝꓲꓸ ꓗꓪ ꓕꓱ ꓡꓰ ꓐꓯˍ꓿ ꓕ ꓠꓬꓲ ꓢꓴ ꓗꓪ ꓟ ꓠꓴ-ꓠꓴ ꓬꓲ ꓤ ꓬꓳ-ꓫꓴˍ ꓐꓰ ꓬꓲ-ꓩꓴ-ꓠꓴ ꓬꓲ ꓤ ꓘꓹ-ꓡꓱ-ꓐ ꓠꓬ ꓠꓲꓹ ꓟ ꓫꓸ ꓠꓬꓲ ꓐꓵ ꓞꓶꓽ ꓚꓵꓹ ꓧꓽ ꓗꓷˍ ꓡꓳ ꓐꓯˍ꓿ ꓮꓸ ꓫꓵ ꓑꓶꓸ ꓓꓴ ꓖꓳ ꓡꓱ ꓠꓬꓲ 4 ꓝꓲꓸ ꓗꓪ ꓕꓱ ꓡꓰ ꓐꓯˍ꓿ ꓖꓳ ꓡꓱ ꓠꓬꓲ ꓑ ꓫꓬꓼ ꓐꓴ ꓠꓽ ꓣꓳꓽ ꓔꓯ ꓧꓳꓽ ꓢꓴ ꓕꓲ ꓣꓳ ꓢꓲ ꓓꓳ ꓡ ꓢꓲ ꓬꓲ-ꓙꓲ ꓟꓵꓽ ꓗꓪ ꓬꓲꓼ ꓙꓰ ꓡꓯ ꓐꓰ ꓐꓯ ꓡꓯꓽ ꓘꓳˍ ꓡꓳ꓿ ꓮ ꓡꓲ ꓗꓷ ꓡꓰ ꓥ꓿ ꓮꓸ ꓫꓵ ꓕꓲ ꓟ ꓠꓲ ꓕꓲ ꓠꓬꓲ ꓠꓲꓹ ꓟ ꓙꓰ ꓬꓲ ꓥ ꓐꓯ ꓕꓯ ꓛꓽ ꓒ ꓠꓯ ꓕ ꓠꓬꓲ ꓢꓴ 10 ꓣꓳ ꓬꓲ ꓪꓽ ꓢꓷꓸ ꓙ ꓟꓳ ꓙ ꓘꓶꓽ ꓠꓬ ꓙꓵꓻ ꓠꓲꓹ ꓗꓪ ꓐꓰ ꓪꓴ-ꓢ ꓠꓬ ꓣꓳ ꓔꓯ ꓧꓪꓸ ꓡꓰ ꓝꓲ ꓐ ꓡ ꓥ ꓟꓽ ꓐꓯ꓿ ꓠꓵꓽ ꓟ ꓠꓽ ꓘꓶꓸ ꓙꓵꓻ ꓫꓵꓽ ꓡꓳ ꓒꓱ ꓖꓶ ꓧꓹ ꓙꓱꓽ ꓤ ꓟ ꓤ ꓖꓶ ꓐꓯ ꓖꓴ ꓟꓽ ꓓ꓿ ꓐꓬꓱꓽ ꓣꓱꓽ ꓐꓰ ꓮꓸ ꓠꓬꓲꓽ ꓮꓸ ꓚꓵ ꓠꓽ ꓮ ꓡꓳ ꓗꓹ ꓛꓲ ꓗꓹ ꓢ ꓟ ꓟꓵꓽ ꓥꓳ꓿ ꓪꓴꓸ ꓡꓲ ꓖꓶ ꓣꓳ ꓐꓱ ꓶ ꓟꓽ ꓥ꓿ ꓪꓴꓸ ꓗꓪ ꓠꓬꓹ ꓢꓴ ꓕꓶꓻ ꓔꓯ ꓣꓳ ꓧꓪꓸ ꓟꓽ ꓘꓵ꓿ ꓬꓲ ꓪꓽ ꓠꓽ ꓕꓲ ꓟ ꓕꓲ ꓪꓴꓻ ꓫꓵꓽ ꓣꓳ ꓔ ꓔꓲ ꓬꓲ ꓪꓽ ꓔꓯ ꓐꓯ ꓣꓳ ꓠꓽ ꓚ ꓑꓴˍ ꓡꓰ꓿ ꓬꓲ ꓪꓽ ꓠꓽ ꓕꓲ ꓪꓴꓻ ꓣꓳ ꓠꓽ ꓕꓲ ꓠꓶˍ ꓮ ꓡꓲ ꓧꓪꓸ ꓘꓵ ꓢꓲ ꓣꓳ ꓐꓱ ꓶ ꓠꓬ ꓟꓽ ꓥ꓿ ꓬꓲ-ꓢꓷ-ꓡꓰ ꓡ ꓞꓳ ꓐꓯ ꓐꓯ ꓞꓲ ꓣꓳ ꓟ ꓠꓬ ꓖꓳ ꓡꓱ ꓐꓯ ꓓꓳ ꓡ꓿ ꓥ ꓘꓶꓸ ꓓꓵꓽ ꓙ ꓟꓶ ꓓꓴ ꓠꓽ ꓠꓲ ꓬꓳ-ꓫꓴ ꓐꓰ ꓘꓹ-ꓡꓱ-ꓐ ꓕꓲ ꓠꓬꓲ ꓣꓳ ꓟ ꓠꓬ ꓕꓲ ꓞꓲ ꓣꓳ ꓟ ꓠꓲ ꓕꓱ ꓓꓴ ꓟ ꓔꓯ ꓖꓪ ꓡ ꓛꓲ ꓕꓽ ꓢꓲ ꓠꓲ ꓬꓲ ꓪꓽ ꓠꓲꓹ ꓟ ꓟ ꓔꓯ ꓟꓲ ꓓꓳ ꓡ ꓥ꓿ ꓙ ꓖꓴ ꓡꓳ ꓚ ꓖꓶ ꓠꓬꓲ ꓢ ꓦꓬꓼ ꓬꓲ ꓔ ꓬꓲ ꓔ ꓗꓴ ꓠꓯ ꓮ ꓡꓲ ꓚ ꓟꓸ ꓗꓹ ꓡꓯ ꓐꓯ ꓬꓲ-ꓢꓷ-ꓡꓰ ꓡ ꓞꓳ ꓐꓴ ꓔꓯ ꓐꓯ ꓓꓴ ꓟ ꓟꓽ ꓕꓱ ꓧꓳ ꓥ ꓢꓲ ꓪꓴꓸ ꓡꓰ ꓖꓶ ꓙꓳ ꓡ ꓛꓲ ꓕꓽ ꓠꓽ ꓠꓲ ꓖꓪ ꓞꓲ ꓣꓳ ꓟ ꓠꓽ ꓠꓲ ꓕꓲ ꓧꓶꓹ ꓬꓲ-ꓢꓷ-ꓡꓰ ꓪꓴ-ꓢ ꓔꓯ ꓦ ꓡꓱ ꓟꓽ ꓐꓳ꓿ ꓬꓳ-ꓠ ꓟꓽ ꓓꓻꓳ ꓐꓯ ꓠꓲ ꓕꓱ ꓡꓱ ꓐꓯ ꓗꓷ ꓪ꓿ ꓖꓳ ꓡꓱ ꓗꓷ ꓡꓰ ꓕꓯ ꓠꓬ ꓣꓳ ꓠꓬ ꓬꓲ-ꓙꓲ ꓟꓵꓽ ꓗꓪ ꓡꓽ ꓬꓲꓼ ꓙꓰ ꓟ ꓠꓬ ꓟꓬꓽ ꓠꓬ ꓙꓲˍ ꓡꓳ ꓟꓽ ꓥ ꓡ ꓐꓯˍ ꓡꓳ꓿ ꓖꓳ ꓡꓱ ꓠꓬ ꓑ ꓫꓬꓼ ꓐꓴ ꓠꓽ ꓮ ꓪꓴꓸ ꓡꓰ ꓐꓯ ꓠꓽ ꓠꓲ ꓣꓳ ꓔꓯ ꓧꓳꓽ ꓞꓳ ꓕꓲ ꓣꓳ ꓢꓲ ꓓꓳ ꓡ ꓢꓲ ꓬꓲ-ꓙꓲ ꓟꓵꓽ ꓗꓪ ꓬꓲꓼ ꓙꓰ ꓡꓯ ꓐꓯ ꓡꓯꓽ ꓘꓳ ꓔꓴ ꓡꓳ ꓕꓱ꓿ ꓪꓴꓸ ꓕꓲ ꓑꓹ ꓗꓪ ꓟꓳ-ꓫꓲ ꓔꓯ ꓜꓳꓽ ꓙ ꓢꓴ ꓟꓳ-ꓫꓲ ꓐꓰ ꓯ-ꓣꓷ ꓕꓲ ꓜꓲ ꓓꓴ ꓡꓱꓸꓼ ꓟꓲꓽ ꓙꓰ ꓗꓪ ꓟꓳꓼ ꓡꓰˍ ꓡꓳ꓿ ꓬꓲ ꓪꓽ ꓠꓽ ꓐꓯ ꓔꓳꓹ ꓓꓴ ꓟ ꓟꓽ ꓬꓲꓼ ꓙꓳˍ ꓟꓲ ꓚꓬꓹ ꓔ ꓓꓳ ꓬꓲ ꓐ꓿ ꓕ ꓠꓬꓲ ꓢꓴ ꓗꓪ ꓟ ꓠꓴ ꓠꓴ ꓬꓲ ꓤ ꓬꓳ-ꓫꓴ ꓐꓰ ꓬꓲ-ꓩꓴ-ꓠꓴ ꓬꓲ ꓤ ꓘꓹ-ꓡꓱ-ꓐꓱ ꓠꓲꓹ ꓟ ꓫꓸ ꓠꓬꓲ ꓐꓱ ꓞꓲ ꓚꓵꓹ ꓧꓽ ꓗꓷ ꓢꓲ ꓬꓲ-ꓢꓷ-ꓡꓰ ꓕꓲ ꓜꓴ ꓡꓱꓸꓼ ꓔꓯ ꓮ ꓡꓲ ꓐꓯˍ꓾ ꓥꓪ ꓠꓴꓽ ꓡꓰ ꓕ ꓠꓬꓲ ꓗꓷ ꓟ ꓟꓵꓽ ꓠꓬ ꓮꓸ ꓓꓲꓽ ꓙꓵꓻ ꓟ ꓟꓵꓽ ꓥꓳ꓿ ꓣꓳ ꓔꓯ ꓬꓯꓼ ꓧꓳꓽ ꓧꓪ ꓠꓲꓹ ꓒꓴˍ ꓠꓬ ꓪꓴ-ꓢ ꓣꓳ ꓔꓯ ꓬꓰ ꓙ ꓥꓳ ꓐꓯ ꓠꓽ ꓠꓲ ꓮꓸ ꓚꓵꓹ ꓐꓰ ꓐꓬꓽ ꓬꓰ ꓟ ꓬꓰ ꓟ ꓟꓵꓽ ꓖꓳ ꓟ ꓗꓪ ꓣꓳ ꓔꓯ ꓧꓳꓽ ꓛꓲ ꓬꓰ ꓢꓲ ꓟꓵꓽ ꓖꓳ ꓟ ꓠꓬ ꓣꓳ ꓔꓯ ꓖꓶ ꓡ ꓥꓳ꓿ ꓠꓴ ꓪꓽ ꓠꓬ ꓬꓲꓼ ꓧꓳꓽ ꓧꓪ ꓔꓯ ꓕꓽ ꓒꓳꓹ ꓔꓳ꓿ ꓖꓳ ꓕꓲ ꓟꓵꓽ ꓗꓪ ꓟ ꓡ ꓞꓳ ꓔꓯ ꓟꓲ ꓕꓽ ꓙꓳ꓿ ꓬꓲ ꓪꓽ ꓠꓬꓲ ꓣꓳ ꓠꓲ ꓐꓯ ꓓꓴ ꓕꓽ ꓙꓳ ꓐꓯ ꓫꓵ꓿ ꓣꓳ ꓠꓽ ꓬꓲ ꓪꓽ ꓔꓯ ꓧꓪꓸ ꓡꓰ ꓥꓳ꓿ ꓬꓲꓼ ꓧꓳꓽ ꓧꓪ ꓠꓬ ꓣꓳ ꓐꓰ ꓔꓬ ꓠꓬꓲ ꓙꓳ ꓟꓽ ꓛꓲ ꓐꓯ ꓖꓶ ꓡꓳ꓿ ꓬꓳ-ꓫꓴ ꓐꓰ ꓘꓹ-ꓡꓱ-ꓐ ꓕꓲ ꓠꓬꓲ ꓣꓳ ꓟ ꓡꓰ ꓞꓲ ꓠꓬꓲ ꓣꓳ ꓟ ꓗꓪ ꓚꓳ ꓠꓲ ꓕꓶꓻ ꓕꓶꓻ ꓦꓰꓼ ꓢꓴ ꓟ ꓕꓱ ꓡꓱ ꓙꓰ ꓪ꓿ ꓬꓳ-ꓫꓴ ꓐꓰ ꓘꓹ-ꓡꓱ-ꓐ ꓮ ꓡꓲ ꓫꓵꓽ ꓠꓲꓹ ꓟ ꓙꓳˍ ꓐꓯ ꓓꓴ ꓟ ꓕꓱ ꓗꓪ ꓡꓳꓸ ꓓꓳ ꓡ ꓪ꓿ ꓢꓴ ꓔꓯ ꓟꓽ ꓫꓱꓸ꓿ ꓪꓴ-ꓢ ꓔꓯ ꓙꓲ-ꓢꓴ ꓟꓸ ꓟꓲ ꓟꓸ ꓢꓴ ꓐꓴ ꓠꓬ ꓕꓱ ꓡꓱ ꓦꓰꓼ ꓐꓯ ꓕꓽ ꓕꓲ ꓛꓳꓽ ꓖꓶ ꓕꓱ ꓗꓪ ꓔ ꓡ꓾ ꓕꓲ ꓛꓳꓽ ꓖꓶ ꓕꓱ ꓗꓪ ꓔ ꓡ ꓕꓽ ꓕꓱ ꓗꓪ ꓦꓰꓼ ꓢꓴ ꓕꓲ ꓜꓴꓻ ꓟ ꓠꓬ ꓡꓳꓸ ꓡꓳꓸ ꓦꓰꓼ ꓠꓬ ꓮꓽ ꓘꓶꓸ ꓢꓯꓼ ꓙꓳˍ ꓫꓵ꓿ ꓖꓪ ꓞꓲ ꓣꓳ ꓟ ꓔꓯ ꓝꓲ ꓩꓴ ꓤ ꓡꓽ ꓫꓵ ꓡ ꓕꓯ ꓠꓲ ꓞꓲ ꓣꓳ ꓟ ꓠꓽ ꓠꓲ ꓟꓽ ꓓ ꓐꓯ ꓢꓲ ꓟꓽ ꓓ ꓔꓯ ꓛꓳꓽ ꓕꓱ ꓡꓱ ꓖꓰ ꓪ꓿ ꓠꓬꓲ ꓣꓳ ꓟ ꓠꓽ ꓠꓲ ꓟꓽ ꓥ ꓓ ꓥ ꓐꓯ ꓓꓴ ꓟ ꓕꓱ ꓡꓱ ꓦꓰꓼ ꓦꓰꓼ ꓕꓶꓻ ꓟ ꓗꓪ ꓬꓲ ꓪꓴꓸ ꓦꓰꓼ ꓔꓴ ꓡ ꓓꓴ ꓟ ꓢꓴ ꓬꓰ ꓓꓴ ꓟ ꓔ ꓔꓲ ꓬꓲ ꓪꓽ ꓠꓬꓲ ꓣꓳ ꓟ ꓠꓬ ꓟꓽ ꓫꓱꓸ ꓡꓯꓽ ꓘꓳ ꓓꓴ ꓟ ꓡꓳꓸ ꓓꓳ ꓡ ꓪ꓿ ꓡꓳꓸ ꓓꓳ ꓡ ꓕꓯ ꓑ ꓫꓬꓼ ꓣꓱ ꓕꓳ ꓶ ꓮ ꓟꓶ ꓕꓲ ꓟ ꓐꓯ ꓢꓲ ꓣꓳ ꓕꓲ ꓑꓹ ꓠꓽ ꓡꓯ ꓥ꓿ ꓬꓲ ꓟꓶ ꓕꓲ ꓙꓵꓹ ꓗꓪ ꓓꓵꓽ ꓙꓰ ꓠꓹ ꓟ 14 ꓕꓱ 30 ꓝꓲꓸ ꓐꓰ 32 ꓝꓲꓸ ꓗꓪ꓾ 14 ꓕꓱ 30 ꓝꓲꓸ ꓐꓰ 32 ꓝꓲꓸ꓿ ꓖꓳ ꓡꓱ ꓥ ꓟꓲ ꓢꓴ ꓡꓰ ꓦꓴ ꓔꓯꓹ ꓙꓰˍ ꓥꓳ ꓐꓰ ꓠꓴ ꓪꓽ ꓐꓯ ꓗꓷ ꓟ ꓠꓴ ꓪꓽ ꓤ ꓠꓱ ꓐꓴ ꓔꓯ ꓠꓽ ꓥꓪ ꓡꓰ ꓟꓵꓽ ꓖꓳ ꓟ ꓗꓪ ꓧꓳꓽ ꓛꓲ ꓬꓰ ꓢꓲ ꓟꓵꓽ ꓖꓳ ꓟ ꓠꓬ ꓬꓲ ꓪꓽ ꓔꓯꓸ ꓟ ꓡꓯꓼ ꓪ ꓒꓬꓱꓼ ꓡ ꓥꓳ꓿ ꓮ ꓕꓯ ꓑ ꓫꓬꓼ ꓐꓴ ꓣꓱꓽ ꓠꓱˍ ꓓꓴ ꓟ ꓠꓽ ꓠꓲ ꓥꓪ ꓠꓴꓽ ꓠꓬ ꓤ ꓠꓱ ꓐꓴ ꓖꓶ ꓫꓵꓻ ꓖꓴ ꓓꓴ ꓥꓳ꓿ ꓥꓪ ꓠꓴꓽ ꓠꓽ ꓮ ꓡꓲ ꓥ ꓟꓲ ꓗꓪ ꓛꓲ ꓟꓽ ꓓ ꓐꓯ ꓓꓴ 30 ꓝꓲꓸ ꓗꓪ ꓚꓳ ꓪꓵ ꓠꓲ ꓥ꓿ ꓠꓴ ꓠꓶ ꓬꓲ ꓤ ꓬꓳ-ꓫꓴˍ ꓐꓰ ꓬꓲ-ꓩꓴ-ꓠꓶ ꓬꓲ ꓤ ꓘꓹ-ꓡꓱ-ꓐ ꓟꓽ ꓥ ꓠꓬ ꓮꓽ ꓟꓸˍ ꓟꓲ ꓥꓪ ꓡꓰ ꓪꓵꓼ ꓘꓶꓽ ꓗꓪ ꓐꓰ ꓠꓴ ꓪꓽ ꓔꓯ ꓙ ꓟꓳ ꓔ ꓟ ꓟꓵꓽ ꓗꓪ ꓓꓵꓽ ꓡꓰ ꓪ ꓟꓽ ꓓ꓿ ꓥꓪ ꓡꓰ ꓪꓵꓼ ꓔ ꓟ ꓟꓵꓽ ꓕꓱ ꓟ ꓗꓪ ꓠꓬ ꓘꓰꓸ ꓠꓬꓲ ꓣꓳˍ ꓓꓰꓽ ꓓꓵꓽ ꓬꓰ ꓓ ꓥ ꓐꓯꓳ ꓫꓵ꓿ ꓓꓵꓽ ꓙ ꓠꓬꓲ ꓥ꓿ ꓕꓱ ꓗꓪ ꓘꓶꓸ ꓓꓵꓽ ꓙ ꓪꓴꓽ ꓧꓶ ꓓꓴ ꓕꓲ ꓟ ꓙꓳˍ꓿ ꓟꓽ ꓓ ꓧꓳꓽ ꓢꓴ ꓟ ꓠꓬ ꓟꓳ-ꓫꓲ꓾ ꓔꓲ ꓒ ꓓꓽ ꓟ ꓠꓬ ꓯ-ꓣꓷ꓿ ꓪꓴ-ꓢ ꓠꓲ ꓟꓳ-ꓫꓲ ꓟꓷꓽ ꓠꓷꓹ ꓗꓪ ꓐꓰ ꓐꓯ ꓓꓳ ꓡ ꓟ ꓮ ꓡꓲ ꓐꓯˍ꓿ ꓕꓲ ꓠꓬ ꓕꓲ ꓒꓵꓽ ꓟ ꓗꓪ ꓚꓳ ꓠꓲ ꓪꓴ-ꓢ ꓠꓲ ꓐꓯ ꓠꓬ ꓕꓱ ꓡꓱ ꓐꓯˍ ꓥ꓿ ꓬꓳ-ꓫꓴ ꓐꓰ ꓘꓹ-ꓡꓱ-ꓐ ꓕꓲ ꓠꓬꓲꓽ ꓣꓳ ꓟ ꓠꓬ ꓜꓰꓻ ꓡꓰˍ ꓥ ꓐꓯ ꓫꓵ꓿ ꓠꓱꓸ ꓐꓯꓼ ꓠꓬ ꓕꓲ ꓣꓳ ꓡꓰ ꓘꓶꓻ ꓠꓽ ꓟꓵꓽ ꓗꓪ ꓪꓴ-ꓢ ꓖꓶ ꓙ ꓟꓸ ꓟ ꓟꓵꓽ ꓗꓪ ꓟꓽ ꓙꓰ ꓝꓲ ꓙꓳ꓿ ꓟꓳ-ꓫꓲ ꓐꓰ ꓯ-ꓣꓷ ꓡꓰ ꓬꓲ ꓪꓽ ꓟꓲ ꓖꓶ ꓟꓽ ꓞꓷꓹˍ ꓟ꓾ ꓬꓲ ꓪꓽ ꓟꓸ ꓢꓲ ꓟ ꓠꓬ ꓬꓲ ꓪꓽ ꓪꓴ-ꓢ ꓠꓲ ꓟꓽ ꓓꓵꓽ ꓬꓲ ꓝꓲ ꓐꓯ ꓓꓴ ꓟ ꓟꓳ-ꓫꓲ ꓔꓲ ꓥꓳ꓿ ꓬꓲ ꓟꓲ ꓟ ꓖꓶ ꓔꓴ ꓗꓪ ꓟꓽ ꓐ꓿ ꓗꓸ ꓠꓯꓸ ꓣꓳ ꓢꓳ ꓟꓶˍ ꓟ ꓠꓯꓸꓼ ꓗꓪ ꓮꓸ ꓫꓵ ꓢꓳ ꓟꓶˍ꓿ ꓯ ꓣꓳ ꓥ ꓟꓲ ꓖꓪ ꓟꓽ ꓛꓲ ꓕꓯ ꓡꓰ ꓫꓵꓻ ꓪ꓿ ꓠꓲ ꓐꓳ ꓪꓽ ꓛꓲ ꓗꓪ ꓫꓵꓻ ꓪ꓿ ꓮ ꓕꓯ ꓮ ꓡꓲ ꓟꓶ ꓗꓸ ꓠꓯꓸ ꓮ ꓡꓲ ꓟꓶ ꓟꓽ ꓙꓳˍ ꓕꓽ ꓟꓳ-ꓫꓲ ꓥ ꓟꓲ ꓪꓽ ꓛꓲ ꓗꓪ ꓓꓯ ꓙꓰ ꓢꓲ ꓬꓲ ꓕꓲ ꓟ ꓔꓱꓼ ꓖꓪ ꓫꓵꓻ ꓢꓲ ꓠꓲ ꓬꓲ ꓫꓵꓻ ꓟꓳ ꓔꓯ ꓠꓬ ꓪꓴ-ꓢ ꓡꓰ ꓫ ꓩꓴ ꓗꓷ ꓐꓯˍ ꓥ꓿ ꓟꓳ-ꓫꓲ ꓡꓰ ꓓꓵꓽ ꓬꓰ ꓟꓽ ꓪ ꓓꓵꓽ ꓬꓰ꓿ ꓕꓲ ꓟ ꓔꓯ ꓣꓳ ꓓꓵꓽ ꓙ ꓠꓬꓲ ꓕꓯ ꓪꓴꓸ ꓠꓬꓲ ꓕꓲ ꓒꓵꓽ ꓟ ꓗꓪ ꓚꓳ ꓠꓲ 20 ꓘꓳꓼ ꓗꓪ ꓚꓳ ꓠꓲ ꓙꓳ ꓑꓳꓸ ꓟ ꓓꓰ ꓟꓽ ꓱꓽ ꓠꓱ ꓢꓴ ꓕꓲ ꓜꓴ ꓟ ꓘꓷ-ꓠ ꓟꓵꓽ ꓗꓪ ꓓꓵꓽ ꓬꓰ ꓠꓹ ꓟ ꓐꓱ ꓪꓴ-ꓢ ꓡꓰ ꓟꓵꓽ ꓘꓶꓽ ꓗꓪ ꓧꓳꓽ ꓛꓲ ꓕꓯ ꓙꓵꓻ ꓠꓲꓹ ꓟꓽ ꓙꓳ꓿ ꓟꓽ ꓙꓳ ꓕꓯ ꓠꓽ ꓠꓲ ꓪꓴ-ꓢ ꓠꓲ ꓖꓳ ꓡꓯꓼ ꓔꓲ ꓠꓴ ꓪꓽ ꓙꓵꓻ ꓠꓲꓹ ꓟꓽ ꓙꓳ ꓠꓬ ꓟꓽ ꓠꓵ ꓥꓳ ꓐꓯ ꓠꓽ ꓠꓲ ꓠꓴ ꓪꓽ ꓔꓯ ꓠꓬ ꓖꓶ ꓠꓬ ꓖꓶ ꓥꓳ ꓗꓷ ꓠꓴ ꓪꓽ ꓕꓲ ꓑ ꓗꓪ ꓟꓽ ꓪ꓿ ꓠꓴ ꓪꓽ ꓤ ꓠꓱ 20 ꓘꓳꓼ ꓗꓪ ꓚꓳ ꓖꓽ ꓑꓳꓸ ꓟ ꓠꓽ ꓠꓲ ꓞꓳ ꓟꓳꓽ ꓞꓳ ꓔꓲ ꓢꓪꓸ ꓪꓴ ꓫꓵꓽ ꓦꓲ ꓧꓪ ꓓꓻ ꓢꓴ ꓔꓯ ꓢꓪꓸ ꓪꓴ ꓫꓵꓽ ꓟꓯꓼ ꓖꓶ ꓟꓯꓼ ꓬꓰ ꓓꓻ ꓟ ꓔꓯ ꓢꓪꓸ ꓪꓴ ꓫꓵꓽ꓿ ꓕꓱ ꓟ ꓗꓪ ꓚꓳ ꓙꓳ ꓑꓳꓸ ꓕꓲ ꓜꓴ ꓟ ꓔꓯ ꓠꓽ ꓠꓲ ꓥ ꓠꓲ ꓮꓽ ꓙꓵ ꓧꓳꓽ ꓛꓲ ꓝꓲ ꓓꓴ ꓥ꓿ ꓕꓱ ꓗꓪ ꓚꓳ ꓖꓽ ꓑꓳꓸ ꓬꓲ ꓞꓲꓼ ꓪꓴꓽ ꓢꓴ ꓕꓲ ꓜꓴ ꓟ ꓔꓯ ꓕꓲ ꓣꓳ ꓡꓰ ꓓꓵꓽ ꓬꓰ ꓟ ꓟꓽ ꓓ꓾ ꓠꓬꓲ ꓣꓳ ꓓꓵꓽ ꓬꓰ ꓝꓲ ꓓꓴ ꓥ꓿ ꓙꓵꓻ ꓠꓲꓹ ꓙꓳ ꓢꓴ ꓐ ꓡ ꓥ ꓐꓯ ꓢꓴ ꓟ ꓘꓹ-ꓡꓱ-ꓐ ꓐꓰ ꓬꓳ-ꓫꓴ ꓕꓲ ꓠꓬꓲ ꓣꓳ ꓟ ꓔꓯ ꓓꓵꓽ ꓬꓰ ꓝꓲ ꓓꓴ ꓥ꓿ ꓮ ꓕꓯ ꓟꓳ-ꓫꓲ ꓟꓲ ꓠ ꓠꓬꓲ ꓗꓷ ꓠꓲ ꓪꓴ-ꓢ ꓥ ꓡꓰ ꓖꓶ ꓥ ꓖꓶ ꓕꓲ ꓠꓬꓲ ꓔꓲ ꓪꓴꓽ ꓧꓶ ꓗꓷ ꓡꓯ ꓕꓲ ꓜꓴ ꓟ ꓑꓶꓸ ꓓꓴ ꓟꓳ-ꓫꓲ ꓠꓴ ꓔꓯ ꓖꓶ ꓓꓵꓽ ꓬꓰ ꓝꓲ ꓪ ꓟꓽ ꓓ꓿ ꓯ ꓣꓳ ꓖꓶ ꓓꓵꓽ ꓬꓰ ꓪ ꓟꓽ ꓓ꓿ ꓯ ꓣꓳ ꓠꓬ ꓑ ꓫꓬꓼ ꓐꓴ ꓮ ꓗꓸ ꓙꓲ ꓣꓳ ꓟ ꓗꓪ ꓫꓵꓻ ꓮꓸ ꓠꓬꓲ ꓫꓬꓹ ꓓꓴ ꓟ ꓯ ꓣꓳ ꓠꓲ ꓫꓬꓹ ꓥ ꓐꓯ ꓥ ꓕꓲ ꓔꓱꓹ ꓚꓵˍ ꓟ ꓗꓪ ꓦꓰꓼ ꓠ ꓔ ꓕꓲ ꓑ ꓗꓪ ꓟ ꓟꓽ ꓦꓰꓼ꓿ ꓖꓳ ꓡꓱ ꓟꓲ ꓪꓴ-ꓢ ꓠꓬ ꓔꓯ ꓟꓽ ꓡꓳ ꓗꓷ ꓙꓱꓽ ꓠꓬ ꓜꓱꓽˍ ꓥ꓿ ꓖꓳ ꓡꓱ ꓟꓲ ꓘꓷ-ꓠ ꓟꓵꓽ ꓗꓪ ꓠꓬ ꓟꓽ ꓓꓵꓽ ꓬꓰ ꓝꓲ ꓐꓯ ꓫꓵ꓿ ꓟꓸ ꓟꓲ ꓓꓽ ꓟ ꓟꓸ ꓢꓴ ꓥ ꓟꓲ ꓪꓴ-ꓢ ꓚꓱ ꓗꓪ ꓫꓱꓽ ꓥꓳ ꓡꓰ ꓕꓯ ꓖꓪ ꓪꓴ-ꓢ ꓡꓰ ꓮꓽ ꓘꓶꓸ ꓧꓹ ꓟ ꓗꓪ ꓧꓳꓽ ꓛꓲ ꓬꓰ ꓠ ꓔ ꓟ ꓗꓪ ꓬꓲ ꓑ ꓫꓬꓼ ꓐꓴ ꓔꓯ ꓟꓽ ꓥ ꓥ ꓧꓳꓽ ꓥꓳ ꓐꓯ ꓠꓽ ꓠꓲ ꓪꓴ-ꓢ ꓠꓲꓹ ꓡꓶꓽ ꓗꓪ ꓐꓰ ꓪꓴ-ꓢ ꓐꓯ ꓘꓶꓽ ꓗꓪ ꓙꓳˍ ꓟ ꓔꓯ ꓛꓳ ꓢꓲ ꓟꓽ ꓧꓳꓽ ꓥꓳ ꓐꓯ ꓠꓽ ꓠꓲ ꓐꓲ ꓜꓲꓼˍ ꓟ ꓶꓼ ꓤ ꓫꓱꓹ ꓤ ꓟꓶ ꓟꓽ ꓓ ꓐꓯˍ ꓟ ꓕꓱ ꓡꓱ ꓡꓳꓸ ꓓꓳ ꓡ꓿ ꓦ ꓣꓳ ꓜꓶꓻ ꓗꓪ ꓥ ꓟꓲ ꓫꓵꓻ ꓝꓲꓸ ꓟꓽ ꓛꓵ ꓕꓯ ꓫꓵꓻ ꓢꓴ ꓮꓽ ꓘꓶꓸ ꓙꓵꓹ ꓫꓵꓽ ꓖꓳ ꓡꓱ ꓟꓲ ꓮ ꓡꓲ ꓗꓷ ꓬꓲ ꓥ ꓫꓵꓻ ꓝꓲꓸ ꓟꓽ ꓛꓵ ꓖꓶ ꓫꓵꓻ ꓪ꓿ ꓣꓳ ꓢꓷꓸ ꓖꓴ ꓟꓽ ꓓ ꓪꓴ-ꓢ ꓡꓰ ꓥꓳ꓾ ꓪꓴ-ꓢ ꓡꓯꓼ ꓒꓯꓹ ꓥꓳ ꓕꓱ ꓟ ꓙꓵꓽ ꓠꓬ꓿ ꓖꓳ ꓡꓱ ꓟꓲ ꓣꓳ ꓐꓱ ꓧꓪꓸ ꓛꓲ ꓓꓴ ꓠꓬ ꓕꓱ ꓡꓱ ꓥꓳ꓿ ꓟꓳ-ꓫꓲ ꓥ ꓟꓲ ꓗꓸ ꓠꓯ ꓪꓴ-ꓢ ꓔꓯ ꓓꓰꓽ ꓪꓴ-ꓢ ꓳ꓾ ꓮ ꓐꓶ ꓥ ꓔꓯ ꓡꓰ ꓟꓽ ꓓꓵꓽ ꓬꓲ ꓝꓲ ꓐꓯ ꓔꓯ꓾ ꓠꓴ ꓔꓯ ꓖꓶ ꓟꓽ ꓓꓵꓽ ꓬꓲ ꓝꓲ꓿ ꓪꓴꓸ ꓡꓰ ꓖꓶ ꓠꓴ ꓕꓲ ꓙꓱꓼ ꓠꓬꓲ ꓟꓳꓻ ꓝꓲ ꓠꓬꓲ ꓪꓽ ꓙꓱ ꓓꓰ ꓢꓲ ꓠꓲ ꓠꓴ ꓮꓽ ꓙꓵ ꓔꓯ ꓟꓳꓻ ꓝꓲ ꓠꓲ ꓕꓱ ꓟꓳꓻ ꓠꓽ ꓟꓳꓻ ꓝꓲ ꓐꓯ ꓓꓵꓽ ꓠꓽ ꓟꓽ ꓓꓵꓽ ꓬꓲ ꓝꓲ꓿ ꓮꓸ ꓫꓵ ꓑꓶꓸ ꓓꓴ ꓥ ꓟꓳ-ꓫꓲ ꓝꓴꓲ ꓫꓵꓽ ꓥ꓾ ꓮꓸ ꓫꓵ ꓝꓴꓲ ꓟ ꓐꓯ ꓘꓶ ꓟꓳ-ꓫꓲ ꓝꓴꓲ ꓟ ꓫꓵꓽ ꓥ꓿ ꓓꓵꓽ ꓬꓲ ꓟꓽ ꓓ ꓗꓪ ꓛꓲ ꓢꓯꓸ ꓟꓬ ꓟꓽ ꓟꓶ ꓐꓱ ꓫꓵꓽ ꓟꓽ ꓥ꓿ ꓡꓯ ꓟꓲ ꓠꓯ ꓕꓲ ꓒꓳꓹ ꓗꓪ ꓬꓲ ꓟꓽ ꓠꓺ ꓪꓳ ꓫꓵꓽ ꓜꓱꓽ ꓟꓽ ꓪ ꓪꓳ ꓫꓵꓽ ꓪꓴ-ꓢ ꓠꓲ ꓢꓷꓸ ꓡꓰ ꓓꓴ ꓬꓲ ꓠꓹ ꓟ ꓐꓱ ꓶ ꓔꓯ ꓟꓸ ꓔ ꓟ ꓖꓶ ꓕꓯ ꓡꓰ ꓙꓳˍ ꓟ ꓔꓯ ꓪꓴ-ꓢ ꓔꓯ ꓙꓳ ꓒꓵꓽ ꓗꓴꓸ ꓠꓹ ꓟ ꓐꓱ ꓶ꓿ ꓪꓴ-ꓢ ꓖꓶ ꓡꓳ ꓛꓳ ꓖꓶ ꓕꓯ ꓡꓰ ꓥꓳ ꓟꓽ ꓛꓳ ꓖꓶ ꓕꓯ ꓡꓰ ꓥꓳ ꓐꓯ ꓠꓲ ꓙꓽ ꓟꓶ ꓢꓴ ꓖꓶ ꓙꓳ ꓫꓵꓽ ꓥ ꓐꓯ꓿ ꓪꓴꓸ ꓡꓰ ꓙꓽ ꓟꓶ ꓔ ꓠꓽ ꓠꓲ ꓞꓳ ꓤ ꓠꓬ ꓪꓴ-ꓢ ꓔꓯ ꓙꓳ ꓒꓵꓽ ꓗꓴꓸ ꓟ ꓟꓽ ꓙꓳ ꓡ꓿ ꓮ ꓡꓲ ꓖꓶ ꓬꓲ ꓓꓻ ꓐꓴ ꓡꓯ ꓐꓯ ꓠꓲ ꓟꓽ ꓥ꓿ ꓠꓴ ꓬꓰ ꓐꓯ ꓠꓬ ꓠꓴ ꓔꓯ ꓓꓻ ꓥꓳ꓿ ꓬꓲ ꓠꓹ ꓟ ꓙꓵꓽ ꓪ ꓠꓬ ꓠꓴ ꓔꓯ ꓙꓳ ꓥꓳ꓿ ꓪꓴ-ꓢ ꓠꓯꓹ ꓡꓶ ꓟꓽ ꓥ ꓥ ꓬꓲ ꓠꓹ ꓟ꓿ ꓳ ꓡꓯ ꓐꓰ ꓝꓴꓲ ꓬꓰ ꓗꓷ ꓟ ꓖꓳ ꓟ ꓚꓱꓹ ꓗꓪ ꓫꓱꓽ ꓕꓯ ꓝꓴꓲ ꓪꓽ ꓒꓵꓽ ꓠꓬ ꓔꓲ ꓠꓬ ꓟꓯꓻ ꓠ ꓔ ꓧꓪꓽ ꓗꓴ ꓓꓴ ꓕꓲ ꓒꓳꓹ ꓗꓪ ꓓ-ꓪꓵ ꓔꓯ ꓪꓴ-ꓢ ꓖꓽ ꓖꓶ ꓐꓰ ꓫꓵꓻ ꓐ ꓑꓶꓸ ꓓꓴ ꓠꓲ ꓳ ꓡꓱ ꓖꓶ ꓬꓲ ꓔꓯ ꓮꓸ ꓫꓵ ꓝꓴꓲ ꓕꓲ ꓟ ꓖꓶ ꓠꓴ ꓕꓲ ꓦꓲ ꓗꓪ ꓐꓰ ꓮ ꓕꓽ ꓪꓴꓸ ꓒꓲ ꓠꓬ ꓟꓽ ꓧꓹ ꓗꓷ ꓐꓯ ꓫꓵ ꓕꓱ ꓬꓲ ꓢꓶꓽ ꓓꓱꓼ ꓓꓳ ꓡ ꓟ ꓠꓴ ꓟꓯꓻ ꓠ ꓔ ꓝꓴꓲ ꓪꓽ ꓒꓵꓽ ꓠꓬ ꓥꓪ ꓠꓴ ꓔꓯ ꓟꓽ ꓖꓴ꓿ ꓳ ꓡꓱ ꓖꓶ ꓝꓴꓲ ꓬꓲ ꓢꓶꓽ ꓓꓱꓼ ꓓꓳ ꓡ ꓟ ꓠꓬ ꓠꓴ ꓠꓲ ꓬꓲ ꓔ ꓟ ꓑꓶꓸ ꓓꓴ ꓢꓴ ꓦꓲ ꓢꓲ ꓒꓽ ꓔꓯ ꓠꓴ ꓮꓽ ꓔꓳ ꓔꓳ ꓕꓱ ꓡꓰ ꓗꓸ ꓢꓰꓼ ꓗꓷ ꓝꓲ ꓬꓲ ꓤ ꓟꓶ ꓟ ꓔꓯ ꓠꓴ ꓣꓳ ꓤ ꓟ ꓑꓶꓸ ꓓꓴ ꓠꓴ ꓕꓲ ꓦꓲ ꓗꓪ ꓖꓶ ꓕꓱ ꓡꓱ ꓓꓳ ꓡ ꓥ꓿ ꓐꓯ ꓕꓯ ꓗꓸ ꓠꓯ ꓓ-ꓪꓵ ꓕꓲ ꓞꓲ ꓗꓪ ꓡꓰ ꓒꓬꓱꓼ ꓡ ꓓꓴ ꓟ ꓣꓳ ꓥꓪ ꓥꓳ꓿ ꓪꓴ-ꓢ ꓡꓰ ꓬꓲ ꓡꓲꓽ ꓔꓶ ꓔ ꓟ ꓪꓴꓸ ꓡꓰ ꓗꓹ ꓕꓯ ꓟꓳ-ꓫꓲ ꓔꓯ ꓟꓽ ꓓꓵꓽ ꓬꓲ ꓝꓲ ꓓꓴ ꓟ ꓫꓵꓽ ꓝꓴꓲ ꓥ꓿ ꓬꓲ ꓢꓶꓽ ꓓꓱꓼ ꓓꓳ ꓡ ꓟ ꓬꓲ ꓜꓶꓻ ꓗꓪ ꓒꓬꓱꓼ ꓡ ꓟꓽ ꓓ ꓓꓴ ꓟ ꓠꓽ ꓠꓲ ꓮꓸ ꓙꓬ ꓟꓽ ꓙꓳˍ ꓕꓽ ꓪꓴ-ꓢ ꓠꓲ ꓬꓲ ꓪꓴꓸ ꓕꓲ ꓧꓪꓹ ꓠꓽ ꓠꓲ ꓮꓸ ꓛꓲ ꓑꓸ ꓟ ꓕꓯ ꓡꓰ ꓐꓯˍ ꓠꓬꓲꓽ ꓕꓶꓻ ꓓꓶꓽ ꓐꓯ ꓕꓲ ꓕꓶꓻ ꓥ ꓟꓲ ꓢꓲ ꓓꓶꓽ ꓗꓷ ꓕꓽ ꓠꓽ ꓠꓲ ꓮꓸ ꓙꓬ ꓐ ꓕꓲ ꓕꓳꓼ ꓥ ꓟ ꓑꓳ ꓡ ꓢꓲ ꓮꓸ ꓙꓬ ꓬꓲ ꓢꓯꓸ ꓓꓳ ꓡ ꓪ꓿ ꓢꓯꓼ ꓟꓬ ꓬꓰ ꓙꓬ ꓓꓳ ꓡ ꓟ ꓠꓬ ꓬꓰ-ꓢꓴ ꓔꓯ ꓓꓶꓽ ꓗꓷ ꓠꓬ ꓮꓸ ꓛꓲ ꓑꓸ ꓠꓬ ꓢꓲ ꓒꓽ ꓬꓰ-ꓢꓴ ꓔꓯ ꓔꓯ ꓐꓯˍ꓿ ꓮꓸ ꓛꓲ ꓑꓸ ꓔꓯ ꓓꓶꓽ ꓗꓷ ꓠꓬ ꓬꓰ-ꓢꓴ ꓔꓯ ꓓꓶꓽ ꓗꓷ ꓠꓬ ꓬꓲꓻ ꓙꓬ ꓬꓲꓻ ꓢꓯꓸ ꓓꓳ ꓡ ꓟ ꓔꓯ ꓐꓬꓱꓽ ꓙꓳ ꓫꓵꓽ꓿ ꓕꓲ ꓧꓪꓹ ꓠꓬ ꓓꓶꓽ ꓠ ꓔ꓾ ꓬꓰ-ꓢꓴ ꓫꓵꓻ ꓠ ꓔ꓿ ꓫꓵꓻˍ ꓟ ꓗꓪ ꓐꓰ ꓢꓯꓼ ꓟꓬ ꓬꓲꓻ ꓙꓬ ꓣꓳ ꓐꓱ ꓟꓲ ꓠꓯ ꓡ ꓞꓳ ꓐꓱ ꓬꓲ ꓫꓵꓽ ꓗꓪ ꓐꓰ ꓞꓲꓽ ꓒꓴ ꓡꓰˍ ꓟ ꓚꓬꓴ ꓟꓶˍ ꓟ ꓙꓳˍ ꓥ꓿ ꓗꓸ ꓠꓯ ꓕꓲ ꓧꓪꓹ ꓙꓬ ꓢꓲ ꓡ ꓕꓯ ꓪꓴ-ꓢ ꓠꓲ ꓟꓳ-ꓫꓲ ꓔꓯ ꓐꓯˍ꓾ ꓟꓳ-ꓫꓲꓳ꓾ ꓮꓸ ꓛꓲ ꓑꓸ ꓟ ꓔꓯ ꓠꓴ ꓫꓸ ꓪ ꓕꓱ꓾ ꓮꓸ ꓛꓲ ꓑꓳ ꓬꓲꓻ ꓙꓬ ꓗꓪ ꓠꓴ ꓗꓪ ꓐꓰ ꓬꓲꓻ ꓙꓬ ꓓꓳ ꓡꓯ꓿ ꓮ ꓡꓲ ꓐꓯ ꓢꓲ ꓫꓸ ꓕꓱ ꓐꓯ ꓖꓶˍ ꓐꓷ꓿ ꓟꓳ-ꓫꓲ ꓠꓽ ꓠꓲ ꓜꓲꓽ ꓟꓽ ꓘꓵ ꓢꓲ ꓠꓲ ꓢꓲ ꓗꓸ ꓓ ꓟ ꓬꓲ ꓙꓽ ꓥꓳ ꓟ ꓔꓯ ꓢꓲ ꓠꓲ ꓗꓪ ꓕꓲ ꓜꓲꓽ ꓟ ꓠꓽ ꓠꓬ ꓕꓲ ꓒꓳꓹ ꓔꓳ ꓫꓵꓽ ꓐꓯ ꓢꓲ ꓠꓲ ꓠꓴ ꓪꓽ ꓕꓲ ꓜꓲꓽ ꓟ ꓕꓯ ꓠꓬ ꓐꓯ ꓩꓴ ꓓꓴ ꓟ ꓥꓪ ꓡꓰ ꓠꓴ ꓪꓽ ꓔꓯ ꓮꓸ ꓙꓬ ꓖꓶ ꓓꓳ ꓠ ꓗꓹ ꓡ ꓐꓯ ꓢꓲ ꓠꓲ ꓠꓬꓲ ꓕꓳ ꓓꓶ ꓶ ꓐꓷ ꓕꓲ ꓠꓬꓲ ꓫꓵꓽ ꓛ ꓡꓰ ꓪ꓿ ꓬꓲ ꓪꓴꓸ ꓕꓲ ꓟ ꓟ ꓠꓽ ꓠꓲ ꓮꓸ ꓙꓬ ꓟ ꓡꓰ ꓟ ꓠꓲ ꓖꓶ ꓓꓳ꓿ ꓥꓪ ꓡꓰ ꓠꓴ ꓪꓽ ꓔꓯ ꓬꓲꓻ ꓙꓬ ꓖꓶ ꓓꓳ ꓠꓯꓹ ꓡ꓿ ꓟꓳ-ꓫꓲ ꓠꓴ ꓕꓲ ꓘꓶꓸ ꓓꓽ ꓮ ꓠ ꓠꓴ ꓖꓶ ꓐꓽ ꓡ ꓐꓷ ꓟꓳ ꓐꓯ ꓠꓲ ꓪꓴ-ꓢ ꓖꓶ ꓠꓲ ꓬꓲ ꓔꓯ ꓐꓯ ꓓꓳ ꓙꓳ ꓫꓵꓽ꓿ ꓠꓴ ꓬꓲ ꓐꓽ ꓡ ꓫꓵꓽ ꓟꓽ ꓥ ꓡꓯ꓿ ꓮꓸ ꓫꓵ ꓑꓶꓸ ꓓꓴ ꓠꓴ ꓕꓱ ꓡꓱ ꓬꓰˍ ꓥ꓿ ꓠꓴ ꓠꓬ ꓥꓪ ꓟꓲ ꓓꓳꓽ ꓥꓪ ꓥ ꓐꓯ ꓓꓴ ꓟ ꓪꓴ-ꓢ ꓟꓲ ꓓꓳꓽ ꓥꓪ ꓔꓯꓹ ꓬꓲ ꓟ ꓑꓶꓸ ꓓꓴ ꓠꓲ ꓕꓲ ꓠꓬꓲ ꓟ ꓠꓽ ꓠꓲ ꓪꓴ-ꓢ ꓐꓯ ꓘꓶ ꓔꓯ ꓟꓽ ꓠ ꓡꓳ꓿ ꓠꓬꓲ ꓕꓳ ꓓꓶꓽ ꓘꓶ ꓠꓴ ꓔꓯ ꓓꓶꓽ ꓟꓽ ꓐꓯ ꓦ ꓡꓰ꓿ ꓬꓰ-ꓢꓴ ꓔꓯ ꓠꓬꓲꓽ ꓧꓪꓹ ꓫꓵꓻ ꓝꓲ ꓠꓹ ꓟ ꓬꓲ ꓑꓶꓸ ꓟꓽ ꓙꓳˍ꓿ ꓠꓬꓲꓽ ꓧꓪꓹ ꓓꓶꓽ ꓟꓽ ꓙ ꓟꓴˍ꓿ ꓕꓲ ꓧꓪꓹ ꓓꓶꓽ ꓗꓷ ꓕꓯ ꓧꓪꓸ ꓡꓰ ꓥ꓿ ꓔꓯ ꓐꓬꓱꓽ ꓪꓴ-ꓢ ꓠꓬ ꓔꓯ ꓐꓬꓱꓽ ꓕꓱ ꓟ ꓔꓯ ꓮꓽ ꓘꓶꓸ ꓣꓳ ꓚꓰꓼ ꓟ ꓑꓶꓸ ꓓꓴ ꓠꓲ ꓔꓯ ꓐꓬꓱꓽ ꓔꓯ ꓔꓲꓸ ꓐꓶꓽ ꓩꓴ ꓢꓴ ꓕꓱ ꓟ ꓔꓯ ꓠꓽ ꓠꓲ ꓪꓴ-ꓢ ꓠꓲ ꓥ ꓟꓲ ꓟꓸ ꓙꓽ ꓥ꓿ ꓐꓯ ꓠꓴ ꓕꓱ ꓡꓱ ꓡꓳꓸ ꓓꓳ ꓡ꓿ ꓢꓯꓼ ꓟꓬ ꓒꓲꓼ ꓬꓰ꓾ ꓢꓯꓼ ꓟꓬ ꓒꓲꓼ ꓣꓳ ꓫꓵꓽ ꓔꓯ ꓥꓪ ꓠꓬ ꓟꓽ ꓙꓲ꓿ ꓙꓳˍ ꓥꓳ꓿ ꓟꓽ ꓠ ꓡꓳꓸ ꓟ ꓥ ꓟꓲ ꓟꓳ-ꓫꓲ ꓥ ꓟꓲ ꓪꓴ-ꓢ ꓔꓯ ꓒꓳꓹ ꓔꓳˍ ꓟ ꓟꓽ ꓥ꓿ ꓜꓲꓽ ꓟꓽ ꓘꓴ ꓢꓲ ꓠꓲ ꓕꓲ ꓑꓹ ꓤ ꓙ ꓖꓴ ꓫꓱꓽ ꓞꓳ ꓬꓲ ꓟ ꓗꓪ ꓦꓯꓸ ꓑꓸ ꓠꓽ ꓠꓲ ꓪꓴ-ꓢ ꓐꓯ ꓗꓸ ꓠꓲ ꓖꓶ ꓬꓰꓳ꓿ ꓪꓴ-ꓢ ꓬꓲ ꓔꓯ ꓖꓽ ꓖꓶꓳ꓿ ꓖꓳ ꓡꓱ ꓥ ꓟꓲ ꓪꓴ-ꓢ ꓟꓲ ꓓꓳꓽ ꓦꓴ ꓢꓴ ꓔꓯ ꓐꓬꓱꓽ ꓖꓳ ꓘꓶꓸ ꓪꓴꓽ ꓫꓵꓽ ꓔꓯ ꓐꓬꓱꓽ ꓟ ꓗꓪ ꓬꓲ ꓛ ꓡꓰ ꓓꓴ ꓟ ꓠꓽ ꓠꓲ ꓪꓴ-ꓢ ꓠꓲ ꓥ ꓟꓲ ꓠꓴ ꓑꓶꓸ ꓓꓴ ꓡ ꓠꓹ ꓟ ꓜꓶꓻ ꓥ ꓕ ꓑꓳꓸ ꓗꓪ ꓠꓬ ꓢꓴ ꓠ ꓠꓹ ꓞꓳ ꓬꓲ ꓓꓴ ꓚ ꓟꓲꓽ ꓕꓱ ꓟ ꓐꓳ ꓐꓳˍ ꓟ ꓗꓪ ꓣꓱꓽ ꓡ ꓕꓯ ꓓꓵꓽ ꓙ ꓪꓴꓽ ꓧꓶ ꓓꓴ ꓮꓽ ꓟꓯꓹ ꓠꓴ ꓠꓲ ꓬꓲ ꓓꓳ ꓡ ꓪ꓿ ꓳ ꓡꓱ ꓠꓲ ꓥ ꓠꓲꓹ ꓡꓶꓽ ꓟꓽ ꓛꓳ ꓥ ꓟꓲ ꓓꓳꓽ ꓦꓴ ꓢꓴ ꓔꓯ ꓠꓽ ꓥ ꓖꓶ ꓟꓽ ꓠꓲꓹ ꓒꓴˍ꓿ ꓮ ꓡꓲ ꓥ ꓟꓲ ꓕꓱ ꓟ ꓠꓽ ꓝꓴꓲ ꓠꓴ ꓐꓱ ꓶ ꓗꓷ ꓡꓰ ꓥꓳ꓿ ꓬꓲ ꓢꓶꓽ ꓠꓴ ꓜꓽ ꓪ ꓥꓳ꓿ ꓘꓶꓸ ꓠꓽ ꓟꓵ ꓠꓴ ꓔꓯ ꓟꓽ ꓓꓵꓽ ꓬꓲ ꓞꓲ꓿ ꓘꓶꓸ ꓠꓽ ꓟꓵꓽ ꓗꓪ ꓓꓵꓽ ꓬꓰ ꓟ ꓠꓬ ꓢꓯꓼ ꓟꓬ ꓝꓸ ꓟꓶ ꓟ ꓔꓯ ꓟꓽ ꓐꓯˍ꓿ ꓪꓴ-ꓢ ꓟꓵꓽ ꓗꓪ ꓓꓵꓽ ꓬꓰ ꓟ ꓠꓬ ꓘꓶꓸ ꓠꓽ ꓟꓵꓽ ꓗꓪ ꓓꓵꓽ ꓬꓰ ꓟ ꓔꓯ ꓟꓸ ꓟꓲ ꓚ ꓢꓴ ꓠꓬ ꓚ ꓐꓷˍ ꓠꓬ ꓕꓱ ꓟ ꓔꓲ ꓠꓬ ꓧꓶꓸ ꓬꓰ ꓥ ꓥ ꓐꓯ꓿ ꓮꓸ ꓫꓵ ꓑꓶꓸ ꓓꓴ ꓘꓶꓸ ꓠꓽ ꓟꓵꓽ ꓗꓪ ꓓꓵꓽ ꓬꓰ ꓟ ꓟꓴꓽ ꓗꓪ ꓗꓪ ꓓꓵꓽ ꓬꓰ ꓟ ꓔꓯ ꓔꓯ ꓥ ꓟꓯꓸ ꓠꓽ ꓠꓲ ꓘꓶꓸ ꓠꓽ ꓟꓵꓽ ꓗꓪ ꓝꓴꓲ ꓙꓳ ꓢꓴ ꓒ ꓐꓲ ꓠꓲꓽ ꓔꓯ ꓪꓴꓸ ꓓꓵ ꓕꓲ ꓢꓴ ꓒ ꓐꓲ ꓙꓳˍ ꓥ꓿ ꓳ ꓐꓯ ꓪꓴ-ꓢ ꓟꓵꓽ ꓗꓪ ꓖꓶ ꓠꓲꓽ ꓔꓲ ꓢꓴ ꓙꓳˍ ꓬꓳ ꓡꓰ ꓐꓯ꓿ ꓔꓯ ꓟꓽ ꓠꓸ ꓐꓯꓳ ꓫꓵꓽ꓾ ꓔꓯ ꓟꓽ ꓠꓸꓳ ꓫꓵꓽ ꓔꓯ ꓐꓬꓱꓽ ꓔꓯ ꓪꓴ-ꓢ ꓠꓲ ꓟꓽ ꓔꓯ꓿ ꓳ ꓐꓯ ꓘꓶꓸ ꓠꓽ ꓟꓵꓽ ꓗꓪ ꓠꓬ ꓮꓸ ꓫꓵ ꓥ꓿ ꓐꓲ ꓜꓲꓼ ꓡꓰˍ ꓟ ꓟꓲꓽ ꓐꓬꓱꓼ ꓘꓶꓽ ꓬꓰ ꓠꓹ ꓟ ꓦꓬꓼ ꓠꓬꓲ ꓛꓲ ꓡꓳ ꓫꓵꓽ꓿ ꓕꓲ ꓟꓲ ꓠꓯ ꓡꓱꓸꓼ ꓐꓱ ꓙꓲ ꓖꓴ ꓙꓳˍ ꓟ ꓟꓲ꓾ ꓶꓼ ꓓꓳ ꓫꓱꓹ ꓓꓳ ꓚˍ ꓟ ꓟꓲ꓾ ꓘꓴ ꓜꓲ ꓞꓳ ꓗꓳ ꓡꓳ ꓗꓪ ꓥ ꓟꓲ꓾ ꓠꓴ ꓠꓯꓸꓼ ꓗꓪ ꓥꓪ ꓠꓯꓸꓼ ꓗꓪ ꓥ ꓟꓲ꓾ ꓢꓯꓼ ꓟꓬ ꓝꓸ ꓟꓶˍ ꓟ꓾ ꓗꓴ ꓓꓵꓽ ꓔꓲꓹ ꓟꓶˍ ꓟ꓾ ꓣꓱꓽ ꓔꓯ ꓙꓽ ꓖꓶˍ ꓟ ꓬꓲ ꓙꓵꓻ꓾ ꓟꓲꓽ ꓒ ꓐꓲ ꓬꓰ ꓠꓹ ꓟ ꓬꓲ ꓙꓵꓻ꓿ ꓘꓶꓸ ꓠꓽ ꓟꓵꓽ ꓗꓪ ꓓꓵꓽ ꓬꓰˍ ꓟ ꓠꓬ ꓟꓵꓽ ꓔꓯ ꓦꓴ ꓪˍ ꓟ ꓐꓰ ꓙꓵꓽ ꓪ ꓙꓵꓽ ꓪˍ ꓟ ꓪꓴ-ꓢ ꓟꓲꓽ ꓒ ꓐꓲ ꓬꓲ ꓪ ꓠꓹ ꓟ ꓐꓱ ꓖꓳ ꓟ ꓔꓯ ꓔꓯꓸ ꓟ ꓔꓯ ꓫꓱꓸ ꓫꓵ ꓥ꓿ ꓪꓴꓸ ꓡꓰ ꓠꓲ ꓣꓳ ꓕꓱ ꓟ ꓔꓯ ꓔꓱꓹ ꓠꓬꓲ ꓕꓯ ꓠꓬ ꓟꓳ-ꓫꓲ ꓐꓰ ꓯ-ꓣꓷ ꓐꓰ ꓬꓳ-ꓫꓴ ꓐꓰ ꓘꓹ-ꓡꓱ-ꓐ ꓗꓳ ꓡꓳ ꓗꓪ ꓥ ꓟꓲ ꓪꓴ-ꓢ ꓠꓲ ꓕꓱ ꓡꓱ ꓐꓱ ꓓꓳ ꓡ꓿ ꓟꓳ-ꓫꓲ ꓐꓰ ꓯ-ꓣꓷ ꓔꓯ ꓠꓽ ꓠꓲ ꓮꓽ ꓔꓲꓸ ꓤ ꓣꓴ ꓞꓰꓻ ꓗꓷ꓿ ꓘꓹ-ꓡꓱ-ꓐ ꓐꓰ ꓬꓳ-ꓫꓴ ꓔꓯ ꓠꓽ ꓠꓲ ꓮꓽ ꓔꓲꓸ ꓤ ꓗꓸ ꓠꓯꓸ ꓢꓲ ꓟ ꓜꓶꓻ ꓐꓱ ꓶ ꓛꓵꓽ ꓔꓴ ꓗꓷ꓿ ꓘꓹ-ꓡꓱ-ꓐ ꓔꓯ ꓕꓲ ꓠꓬ ꓪꓴ-ꓢ ꓜꓱꓽˍ ꓟ ꓠꓬ ꓪꓴꓸ ꓠꓬꓲ ꓟꓽ ꓙꓳˍ꓿ ꓖꓳ ꓡꓱ ꓟꓲ ꓙꓵꓻ ꓠꓲꓹ ꓙꓳ ꓒ ꓥ ꓟ ꓑꓶꓸ ꓓꓴ ꓬꓲ ꓔꓯ ꓥ ꓟꓲ ꓘꓶꓸ ꓠꓽ ꓟꓵꓽ ꓗꓪ ꓠꓬ ꓓꓵꓽ ꓙꓰ ꓝꓲˍ ꓟ ꓣꓳ ꓗꓸ ꓠꓯꓸ ꓚꓬ ꓪ ꓥ꓿ ꓖꓳ ꓡꓱ ꓠꓬꓲ ꓣꓳ ꓕꓱ ꓟ ꓑ ꓫꓬꓼ ꓣꓱ ꓕꓳ 14 ꓕꓱ 30 ꓝꓲꓸ ꓐꓰ 38 ꓝꓲꓸ ꓗꓪ꓾ 38 ꓝꓲꓸ ꓟ ꓪꓵ ꓗꓷ ꓪꓯꓼ ꓟꓽ ꓪꓯꓹ ꓢꓲ ꓟꓳ꓿ 38 ꓝꓲꓸ ꓗꓪ ꓕꓱ ꓡꓱ ꓐꓯ꓾ ꓖꓳ ꓡꓱ ꓠꓬꓲ 12 ꓣꓳ ꓗꓪ ꓬꓳ-ꓫꓴ ꓐꓰ ꓘꓹ-ꓡꓱ-ꓐ ꓡꓰ ꓜꓰꓻ ꓡꓰꓳ ꓐꓯ꓿ 12 ꓣꓳ ꓗꓪ ꓟ ꓘꓶꓸ ꓠꓽ ꓟꓵꓽ ꓗꓪ ꓓꓵꓽ ꓢꓴ ꓟ ꓠꓽ ꓠꓲ ꓪꓴꓸ ꓠꓬꓲ ꓣꓳ ꓟ ꓡꓰ ꓜꓰꓻ ꓬꓳ꓿ ꓕꓲ ꓘꓶꓽ ꓐꓯ ꓢꓲ ꓠꓲ ꓪꓴꓸ ꓕꓲ ꓝꓲꓸ ꓟ ꓒ ꓡꓳꓹ ꓪꓰ ꓢ 37 ꓝꓲꓸ ꓗꓪ ꓥ꓾ 36 ꓝꓲꓸ ꓗꓪ ꓚꓳ ꓣꓴ ꓠꓬꓲ ꓬꓲ ꓟꓸ ꓟꓲ ꓟ ꓐꓲ ꓜꓲꓼ ꓠꓹ ꓟ ꓟꓳ-ꓫꓲ ꓡꓰ ꓘꓶꓸ ꓠꓽ ꓟꓵꓽ ꓔꓯ ꓕ ꓠꓬꓲ ꓬꓰ ꓝꓲ ꓢꓴ ꓐꓴ ꓬꓲꓼ ꓡ ꓠꓬ ꓑ ꓫꓬꓼ ꓐꓴ ꓔꓯ ꓟꓽ ꓔꓱꓹ ꓟ ꓓꓳꓽ ꓐꓯ ꓖꓶˍ ꓟ ꓐꓯ ꓟꓸ ꓖꓶˍ ꓟ ꓗꓪ ꓐꓰ ꓬꓰ-ꓧꓳ-ꓧꓪ ꓔꓯ ꓱꓽ ꓠꓱ ꓝꓲˍ ꓠꓬꓲ ꓠꓯ ꓕ ꓠꓬꓲ ꓢꓴ ꓠꓲ ꓐꓯ ꓖꓶ ꓡ ꓟ ꓓꓳꓽ ꓑꓶꓸ ꓓꓴ ꓑ ꓫꓬꓼ ꓐꓴ ꓱꓽ ꓠꓱ ꓔꓴ ꓡꓳ ꓫꓵ꓿ ꓕꓲ ꓞꓲ ꓣꓳ ꓟ ꓑꓶꓸ ꓓꓴ ꓥꓪ ꓑ ꓫꓬꓼ ꓠꓬ ꓠꓲꓹ ꓟ ꓙꓬ ꓬꓲ ꓥ꓿ ꓟꓸ ꓙꓬ ꓬꓲ ꓢꓴ ꓟ ꓠꓬ ꓠꓴ ꓜꓳ ꓥꓳ꓿ ꓟꓸ ꓒꓬꓽ ꓢꓴ ꓠꓬ ꓠꓴ ꓞꓲ ꓣꓳ ꓥꓳ꓿ ꓮ ꓡꓲ ꓬꓰ ꓪꓴ-ꓢ ꓬꓲ ꓪꓽ ꓔꓯ ꓠꓴ ꓪꓽ ꓠꓬ ꓖꓳ ꓡꓱ ꓱꓽ ꓠꓱ ꓝꓲˍ ꓠꓬꓲ ꓬꓰ-ꓧꓳ-ꓧꓪ ꓡꓰ ꓠꓻ ꓓꓵꓽ ꓗꓪ ꓐꓰ ꓬꓲ ꓪꓽ ꓔꓯ ꓫꓵꓻ ꓖꓴ ꓡꓰ ꓝꓲ ꓢꓲ ꓞꓲ ꓣꓳ ꓟ ꓔꓯ ꓫꓵꓻ ꓝꓲꓳ꓿ ꓖꓳ 12 ꓣꓳ ꓟ ꓗꓪ ꓐꓰ ꓬꓳ-ꓫꓴˍ ꓐꓰ ꓘꓹ-ꓡꓱ-ꓐ ꓡꓰ ꓜꓰꓻ ꓡꓰꓳ꓿ ꓠꓴ ꓪꓽ ꓓꓵꓽ ꓙ ꓠꓬ ꓖꓳ ꓞꓲ ꓣꓳ ꓟ ꓡꓰ ꓬꓲ ꓛꓲ ꓫꓬꓼ ꓟꓽ ꓡꓰ ꓬꓰˍ ꓟ ꓪꓴ-ꓢ ꓑ ꓫꓬꓼ ꓐꓴ ꓔꓯ ꓧꓶꓸ ꓙꓰˍ ꓟ ꓚꓴ ꓗꓪ ꓧꓳꓽ ꓢꓴ ꓔꓯ ꓪꓴ-ꓢ ꓟꓽ ꓟꓸ ꓡ ꓕꓽ ꓛꓲ ꓫꓬꓼ꓿ ꓠꓬꓲꓸ ꓠꓬꓲ ꓟ ꓦꓬꓼ ꓠꓬꓲ ꓕꓱ ꓕꓲ ꓘꓶꓽ ꓟ ꓗꓪ ꓐꓰ ꓕꓲ ꓘꓶꓽ ꓐꓯ ꓢꓲ ꓠꓽ ꓠꓲ ꓥ꓿ ꓕꓱ ꓕꓲ ꓙꓵꓹ ꓐꓱ ꓟ ꓪꓴ-ꓢ ꓤ ꓠꓱ ꓐꓴ ꓠꓬꓲꓸ ꓟꓲ ꓟ ꓘꓴ ꓜꓲ ꓞꓳ ꓠꓬ ꓬꓰ-ꓢꓴ ꓙꓲ-ꓢꓴ ꓬꓲ ꓟꓯꓸ ꓡꓯꓸ ꓟ ꓥ꓿ ꓟꓯꓸ ꓡꓯꓸ ꓟ ꓕꓱ ꓟ ꓔꓯ ꓧꓳꓽ ꓠꓹ ꓟ ꓠꓬ ꓘꓴ ꓜꓲ ꓞꓳ ꓕꓱ ꓟ ꓔꓯ ꓧꓳꓽ ꓠꓹ ꓟ ꓠꓬ ꓟꓸ ꓒ ꓟꓲꓽ ꓙ ꓟꓲꓽ ꓡꓳꓸ ꓢꓴ ꓶꓼ ꓓꓳ ꓫꓱꓹ ꓓꓳ ꓟꓸ ꓟꓲ ꓟꓸ ꓢꓴ ꓝꓲ ꓓꓴ ꓐꓴˍ ꓐꓰ ꓟꓷꓽ ꓠꓷꓹ ꓝꓸ ꓒ꓾ ꓟꓷꓽ ꓠꓷꓹ ꓝꓸ ꓒ ꓐꓯˍ ꓟ ꓣꓳ ꓠꓬ ꓮ ꓟꓶ ꓟ ꓦꓬꓼ ꓠꓬꓲ ꓗꓪ ꓠꓬ ꓟꓸ ꓒ ꓟꓲ ꓖꓳ ꓗꓪ ꓕꓱ ꓞꓹ ꓥꓳ꓿ ꓬꓲ-ꓩꓴ-ꓢꓳ ꓕꓳ 4 ꓕꓱ 11 ꓝꓲꓸ ꓗꓪ ꓐꓯ ꓠꓬ ꓘꓴ ꓜꓲ ꓞꓳ ꓔꓯ ꓥꓪꓽ ꓫꓵꓽ ꓖꓶ ꓔ ꓝꓲ ꓓꓴ ꓐꓰ ꓟꓷꓽ ꓠꓷꓹ ꓝꓸ ꓒ ꓶꓼ ꓓꓳ ꓫꓱꓹ ꓓꓳ ꓟꓲꓽ ꓬꓰ ꓢꓴ ꓮ ꓕꓯ ꓖꓶ ꓫꓵꓽ ꓮ ꓫꓵꓽ ꓥ ꓧꓳꓽ ꓢꓴ ꓟꓳ ꓢꓴ ꓟꓸ ꓢꓴ ꓥꓪꓽ ꓔꓱꓹ ꓕꓱ ꓡꓰ ꓖꓶ ꓦ ꓥ ꓐꓯ ꓕꓯ ꓮ ꓡꓲ ꓥ ꓟꓲ ꓧꓳꓽ ꓢꓴ ꓟꓳ ꓢꓴ ꓕꓲ ꓣꓳ ꓟ ꓠꓬ ꓘꓴ ꓜꓲ ꓞꓳ ꓔꓯ ꓧꓳꓽ ꓠꓹ ꓟ ꓗꓪ ꓧꓳꓽ ꓪꓴꓸ ꓟꓴ ꓟ ꓠꓬ ꓮ ꓟꓶ ꓟ ꓦꓬꓼ ꓠꓬꓲ ꓗꓪ ꓠꓬ ꓮꓽ ꓟꓬꓹ ꓫꓵꓽ ꓬꓰ ꓞꓳ ꓠꓽ ꓟꓽ ꓞꓳ ꓡꓰ ꓥ ꓟꓲ ꓢꓲꓽ ꓫꓬ ꓕꓳ ꓗꓪ ꓕꓲ ꓘꓱꓻ ꓬꓰ ꓟ ꓠꓽ ꓠꓲ ꓢ ꓡ ꓙꓵꓽ ꓢꓴ ꓙꓳ꓾ ꓳ ꓖꓶ ꓕꓼ ꓙꓳ ꓥ꓾ ꓕꓳ ꓐꓳ ꓢꓴ ꓙꓳ꓾ ꓟꓲꓽ ꓢꓲ ꓙꓳ꓾ ꓙꓬ ꓡꓯ ꓙꓳ꓾ ꓟꓴꓽ ꓖꓪ ꓧꓳꓽ ꓒ ꓥ ꓙꓳ꓾ ꓪꓽ ꓧꓳꓽ ꓘꓴ ꓒ ꓥ ꓙꓳ꓿ ꓮ ꓡꓲ ꓗꓪ ꓙꓳ ꓢꓲꓽ ꓫꓬ ꓕꓳ ꓗꓪ ꓕꓲ ꓠꓬꓲ ꓕꓲ ꓜꓴ ꓟ ꓧꓳꓽ ꓢꓴ ꓐꓴ ꓗꓳ ꓡꓳ ꓗꓪ ꓪꓽ ꓡꓯꓽ ꓘꓳ ꓢꓲ ꓬꓰ ꓠꓬ ꓕꓲ ꓘꓶꓸ ꓛ ꓡꓰ ꓓꓴ ꓠꓬ ꓟꓽ ꓙꓳ ꓓꓴ ꓥꓳ꓿ ꓖꓳ ꓡꓱ ꓥ ꓟꓲ ꓤ ꓟꓳ ꓠꓯꓹ ꓟ ꓠꓬ ꓥꓪ ꓠꓬ ꓳ ꓖꓶ ꓕꓼ ꓥ ꓐꓯ ꓕꓯ ꓥꓪ ꓙꓵꓽ ꓪ ꓙꓳˍ ꓟꓯ ꓙꓵꓽ ꓪ ꓦꓴ ꓣꓴ ꓢꓴ ꓠꓬ ꓟꓳ-ꓫꓲ ꓠꓬ ꓪꓴ-ꓢ ꓙꓵꓽ ꓪ ꓥꓪ ꓠꓬ ꓠꓴ ꓪꓽ ꓔꓯ ꓜ ꓖꓶ ꓜ ꓚꓳˍ ꓮꓸ ꓙꓬ ꓖꓶ ꓓꓳ ꓚꓳˍ ꓐꓯ ꓓꓴ ꓟ ꓐꓯ ꓚꓰꓼ ꓐꓷˍ ꓠꓬ ꓳ ꓟ ꓐꓰ ꓕꓲ ꓡꓰ ꓠꓬꓲꓸ ꓟꓲ ꓟ ꓦꓬꓼ ꓠꓬꓲ ꓘꓴ ꓜꓲ ꓞꓳ ꓗꓪ ꓙꓵꓽ ꓪ ꓦꓴ ꓣꓴ ꓢꓴ ꓠꓬ ꓕꓽ ꓬꓰ ꓥ꓿ ꓧꓳꓽ ꓢꓴ ꓮ ꓡꓲ ꓕꓲ ꓣꓳ ꓥ ꓟꓲ ꓪꓴ-ꓢ ꓚꓳ ꓑꓸ ꓥ꓿ ꓪꓴ-ꓢ ꓮ ꓣꓳ ꓔꓯ ꓬꓲ ꓜ ꓖꓶ ꓜꓽ ꓢꓴ ꓥ꓿ ꓒꓲ-ꓕꓱ ꓟꓽ ꓓ ꓟꓶ ꓘꓯ-ꓕꓳ-ꓡꓲ ꓗꓳ ꓡꓳ ꓗꓪ ꓟꓸ ꓑ ꓓꓽ ꓟ ꓐꓯ ꓓꓴ ꓟ ꓠꓽ ꓢꓲ ꓒꓽ ꓬꓰ-ꓢꓴ ꓔꓯ ꓡꓰ ꓐꓯˍ꓾ ꓥꓪ ꓮ ꓣꓳ ꓔꓯ ꓬꓲ ꓜ ꓖꓶ ꓜꓽ ꓐꓯˍ꓾ ꓥꓪ ꓮ ꓣꓳ ꓔꓯ ꓙꓵꓽ ꓟꓽ ꓐꓯˍ꓿ 1 ꓒꓲ-ꓕꓱ ꯊꓳ 5 ꓕꓱ ꓗꓪ ꓒꓲ-ꓕꓱ ꓠꓬ ꓡꓰ ꓐꓯˍ꓾ ꓠꓴ ꓪꓽ ꓠꓬ ꓪꓴ-ꓢ ꓮ ꓣꓳ ꓐꓴ ꓔꓯ ꓧꓳꓽ ꓙ ꓕꓯ ꓮ ꓣꓳ ꓡꓳꓸ ꓢꓴ ꓤ ꓤ ꓥꓳ꓿ ꓮ ꓣꓳ ꓡꓳꓸ ꓒ ꓓꓽ ꓟ ꓟ ꓛꓲ ꓡ ꓕꓯ ꓬꓰ-ꓢꓴ ꓛꓲ ꓡ ꓕꓯ ꓠꓴ ꓪꓽ ꓫꓸ ꓔꓳ ꓓꓴ ꓟꓽ ꓙꓳ ꓠꓹ ꓟ ꓘꓴ ꓓꓴ ꓞꓳ ꓐꓴ ꓗꓳ ꓡꓳ ꓗꓪ ꓙꓵꓽ ꓒꓬꓱꓽ ꓕꓽ ꓟꓳꓸ ꓖꓶ ꓐꓯ ꓙꓵꓽ ꓪ ꓕꓽ ꓜꓱꓽ ꓐꓯˍ꓿ ꓪꓴ-ꓢ ꓐꓯ ꓘꓶ ꓙꓵꓽ ꓪ ꓡꓰ ꓜꓱꓽ꓿ ꓠꓴ ꓢꓲ ꓠꓴ ꓓꓻ ꓪ ꓡꓰ ꓕꓱ ꓟ ꓕꓽ ꓬꓰ ꓐꓯˍ ꓥ ꓕꓯ꓿ ꓡꓰ ꓕꓱ ꓟ ꓔꓯ ꓓꓵꓽ ꓙ ꓠꓬꓲ ꓕꓯ ꓠꓬꓲꓸ ꓠꓬꓲ ꓟ ꓦꓬꓼ ꓠꓬꓲ ꓗꓪ ꓣꓳꓽ ꓘꓶꓸ ꓧꓪꓸ ꓛꓲ ꓓꓴ ꓙꓳˍ ꓟ ꓠꓬ ꓪꓴ-ꓢ ꓘꓴ ꓓꓴ ꓞꓳ ꓕꓱ ꓟ ꓠꓬ ꓬꓰ-ꓢꓴ ꓙꓲ-ꓢꓴ ꓬꓲ ꓟꓯꓸ ꓡꓯꓸ ꓟ꓾ ꓬꓲ ꓟꓯꓸ ꓡꓯꓸ ꓟ ꓠꓬ ꓠꓴ ꓶꓻ ꓡꓯꓼ ꓒꓳꓹ ꓤ ꓓꓴ ꓟꓽ ꓥ ꓐꓯꓳ ꓫꓵ꓿ ꓥꓪ ꓘꓴ ꓜꓲ ꓞꓳ ꓕꓱ ꓡꓰ꓾ ꓥꓪ ꓘꓴ ꓜꓲ ꓞꓳ ꓗꓪ ꓚꓳ ꓥꓪ ꓒꓴ ꓕꓲ ꓠꓬꓲ ꓖꓳ ꓟꓶ ꓥ꓾ ꓥꓪ ꓘꓴ ꓜꓲ ꓞꓳ ꓕꓯ ꓕꓱ ꓡꓰ ꓖꓳ ꓡꓰ ꓟꓸ ꓢꓲ ꓒꓴ ꓕꓲ ꓠꓬꓲ ꓒꓯꓹ ꓔꓲ ꓟꓲ ꓡ ꓠꓬ ꓥꓪ ꓠꓬ ꓞꓳ ꓐꓳ ꓒꓬꓱꓼ ꓡ ꓥ꓿ ꓒꓴ ꓫꓵ ꓔꓯ ꓠꓲ ꓦꓯꓸ ꓟ ꓠꓬ ꓘꓴ ꓜꓲ ꓞꓳ ꓪꓴ-ꓢ ꓬꓲ ꓤ ꓠꓱ ꓬꓲ ꓟꓯꓸ ꓡꓯꓸ ꓟ ꓗꓪ ꓚꓳ ꓒꓴ ꓘꓳꓹ ꓤ ꓪꓴ ꓫꓵ꓾ ꓗꓱꓸ ꓤ ꓪꓴ ꓫꓵ꓾ ꓗꓷ ꓡꓰ ꓠꓸ ꓥ ꓐꓯ ꓫꓵ꓿ ꓔꓲ ꓚꓱꓹ ꓙꓳ꓾ ꓜꓱꓽ ꓚꓱꓹ ꓙꓳ꓾ ꓞꓲ ꓐꓱ ꓔꓲ ꓚꓱꓹ ꓙꓳ꓿ ꓖꓳ ꓟ ꓔꓯ ꓥꓪ ꓟꓽ ꓐꓯ ꓔꓬ꓿ ꓡꓰ ꓟꓲ ꓟꓶ ꓧꓪ ꓒꓴ ꓟꓵꓽ ꓗꓪ ꓮ ꓠꓹ ꓠꓴ ꓪꓽ ꓠꓹ ꓪꓴ-ꓢ ꓔꓯ ꓒꓴ ꓕꓲ ꓠꓬꓲ ꓔꓲ ꓡ ꓠꓬ ꓪꓴ-ꓢ ꓠꓬ ꓠꓴ ꓔꓯ ꓶꓼ ꓤ ꓫꓱꓹ ꓤ ꓕꓲ ꓠꓬꓲ ꓔ ꓖꓶ ꓡ ꓥ꓿ ꓳ ꓡꓱ ꓖꓶ ꓠꓴ ꓪꓽ ꓔꓯ ꓔ ꓡ ꓠꓹ ꓟ ꓐꓱ ꓥꓪ ꓔꓯ ꓧꓶꓸ ꓕꓯ ꓕꓲ ꓦꓬꓼ ꓓꓳ ꓡ ꓖꓶ ꓩꓴ ꓡꓯ ꓐꓱ ꓫꓵ ꓕꓯ ꓥꓪ ꓧꓶꓸ ꓕꓯ ꓪ ꓜꓽ ꓞꓲ ꓐꓱ ꓫꓵ꓿ ꓗꓷ ꓠꓯ ꓪꓴ-ꓢ ꓠꓲ ꓖꓶ ꓡ ꓠꓯ ꓠꓴ ꓪꓽ ꓔꓯ ꓐꓯ ꓗꓶꓸ ꓠꓬꓲ ꓪꓴ ꓫꓵ꓿ ꓖꓶ ꓖꓶ ꓠꓯ ꓪꓴ-ꓢ ꓠꓲ ꓪꓴꓸ ꓡꓰ ꓖꓶ ꓡꓰ ꓪꓴ-ꓢ ꓔꓱꓹ ꓟ ꓐꓯ ꓘꓶ ꓔꓯ ꓙꓳ ꓢꓲ ꓬꓲ ꓪ ꓜꓽ ꓠꓹ ꓟ ꓐꓱ ꓗꓱꓸ ꓤ ꓪꓴ ꓫꓵ ꓕꓲ ꓩꓴ ꓙꓳ꓿ ꓙꓵꓽ ꓪ ꓜꓱꓽ ꓟ ꓕꓱ ꓟ ꓔꓯ ꓐꓱ ꓫꓵ꓿ ꓪꓴ-ꓢ ꓙꓵꓽ ꓪ ꓜꓱꓽ ꓧꓶꓸ ꓬꓰ ꓟ ꓔꓯ ꓐꓱ ꓫꓵ꓿ ꓟꓳ-ꓫꓲ ꓕꓲ ꓞꓲꓼ ꓜꓱꓽ ꓙ ꓓꓴ ꓟ ꓪꓽ ꓒꓵꓽ ꓮꓸ ꓫꓵ ꓪ ꓬꓰ꓿ ꓦꓬꓼ ꓠꓬꓲ ꓢꓶꓽ ꓪ ꓬꓰ ꓪ꓾ ꓙꓱ ꓦꓬꓼ ꓠꓬꓲ ꓟ ꓪꓴꓻ ꓪ ꓬꓰ ꓪ꓾ ꓟꓴ ꓓꓳ ꓠꓬꓲ ꓗꓸ ꓪ ꓬꓰ ꓪ꓾ ꓣꓳ ꓠꓽ ꓣꓳ ꓦꓬꓼ ꓠꓬꓲ ꓗꓪ ꓠꓽ ꓪꓴꓸ ꓫꓵ ꓡꓰ ꓜꓱꓽ ꓪ ꓢꓲꓽ ꓥ꓿ ꓪꓴꓸ ꓡꓰ ꓟꓲ ꓪꓴꓸ ꓫꓵ ꓔꓯ ꓓꓵꓽ ꓙꓽ ꓢꓲ ꓠꓲ ꓮ ꓣꓳ ꓜꓳꓽ ꓔꓯ ꓡꓳꓸ ꓟ ꓕꓽ ꓬꓰ ꓐꓯ ꓓꓴ ꓟ ꓠꓽ ꓠꓲ ꓣꓳ ꓘꓶꓸ ꓤ ꓟꓳ ꓠꓽ ꓔ꓿ ꓝꓮꓲ ꓕꓲ ꓟ ꓟ ꓠꓽ ꓠꓲ ꓕꓲ ꓟꓵꓽ ꓕꓲ ꓟꓵꓽ ꓗꓪ ꓠꓽ ꓠꓲ ꓟꓸ ꓒ ꓟ ꓔꓯ ꓠꓱꓸ ꓐꓯꓼ ꓢꓴ ꓠꓲ ꓟꓽ ꓔꓱꓹ ꓟ ꓟꓸ ꓟꓲ ꓟꓸ ꓢꓴ ꓠꓲ ꓗꓶꓸ ꓟꓶ ꓡꓰ ꓐꓯ ꓠꓽ ꓠꓲ ꓟꓸ ꓒ ꓟ ꓔꓯ ꓗꓶꓸ ꓟꓶ ꓕꓯ ꓟꓸ ꓒ ꓗꓷ ꓠꓯꓸ ꓖꓼ ꓬꓲ ꓢꓴ ꓘꓶꓸ ꓙꓳ꓿ ꓟꓸ ꓒ ꓢꓲ ꓤ ꓗꓷ ꓡꓰ ꓐꓷ꓾ ꓙꓲ-ꓢꓴ ꓢꓲ ꓤ ꓟꓽ ꓗꓷ ꓡꓰ꓿ ꓠꓬꓲꓸ ꓠꓬꓲ ꓣꓳ ꓡꓰ ꓚꓲ ꓛꓬ ꓔꓯ ꓠ ꓠꓬꓲ ꓓꓴ ꓙꓳˍ ꓟ ꓠꓬ ꓥꓪ ꓠꓬ ꓙꓲ-ꓢꓴ ꓔꓯ ꓛꓳ ꓢꓴ ꓙꓲ-ꓢꓴ ꓢꓲ ꓤ ꓥ ꓪꓯ꓿ ꓥꓪ ꓠꓬ ꓥꓪ ꓠꓴꓽ ꓗꓳ ꓡꓳ ꓗꓪ ꓮ ꓕꓯ ꓟꓸ ꓒ ꓟꓸ ꓓꓰꓽ ꓟꓸ ꓗꓴˍ ꓟ ꓐꓯ ꓕꓯ ꓟꓸ ꓒ ꓟ ꓠꓲ ꓮ ꓥ ꓠꓽ ꓠꓲ ꓪꓴꓸ ꓫꓵꓽ ꓘꓴ ꓜꓲ ꓞꓳ ꓗꓪ ꓓꓵꓽ ꓬꓰˍ ꓥꓳ ꓐꓯ ꓕꓯ ꓠꓴ ꓖꓼ ꓬꓰˍ ꓐꓯ꓿ ꓪꓴꓸ ꓫꓵꓽ ꓘꓴ ꓜꓲ ꓞꓳ ꓔꓯ ꓖꓼ ꓓꓴ ꓟ ꓮ ꓟꓶ ꓠꓴ ꓛꓳ ꓠꓬꓹ ꓓꓴ ꓟ ꓓꓯꓽ ꓢꓲ ꓙꓵꓻ ꓫꓵꓽ ꓮ ꓠꓬꓲ ꓚ ꓙꓳˍ꓿ ꓬꓲ ꓚ ꓫꓵꓽ ꓙꓳˍ꓿ ꓣꓳ ꓕꓱ ꓡꓱ ꓠ ꓠꓬꓲ ꓡꓯꓽ ꓘꓳ ꓓꓴ ꓙꓳˍ꓿ ꓪꓴꓸ ꓡꓰ ꓠꓬꓲ ꓟꓳ-ꓫꓲ ꓬꓳ-ꓫꓴ ꓕꓱ ꓡꓱ ꓫꓵꓽ ꓗꓪ ꓐꓰ ꓣꓳ ꓕꓱ ꓡꓱ ꓢꓳ ꓟꓶ ꓓꓴ ꓮꓽ ꓟꓬꓹ ꓙꓳˍ ꓥ ꓐꓯˍ ꓟ ꓕꓱ ꓟ ꓔꓯ ꓓꓵꓽ ꓙꓽ ꓢꓲ ꓠꓲ ꓕꓱ ꓕꓲ ꓕꓳ ꓟ ꓕꓱ ꓗꓪ ꓠꓽ ꓢꓲ ꓡꓯ ꓥ꓿ ꓮꓽ ꓙꓵ ꓢꓴ ꓔꓯ ꓘꓶꓻ ꓫꓸ ꓟꓳˍ꓿